ꓢꓲꓽ ꓫꓬ ꓟ ꓦ ꓔꓯ ꓛꓬꓻ ꓡꓰ ꓟ ꓟꓽ ꓖꓶ ꓖꓶ ꓕꓱ ꓡꓱ ꓐꓯˍ ꓟ ꓥ꓿ ꓮꓸ ꓫꓵ ꓑꓶꓸ ꓓꓴ ꓕꓱ ꓡꓱ ꓐꓯˍ ꓐꓯ ꓕꓯ ꓢꓲꓽ ꓫꓬ ꓟ ꓦ ꓔꓯ ꓟꓽ ꓒꓵꓽ ꓟꓽ ꓘꓶꓽ ꓫꓸ ꓕꓱˍ ꓟ ꓕꓱ ꓟ ꓠꓬ ꓕꓲ ꓠꓬ ꓪꓴ-ꓢ ꓪꓽ ꓠꓬꓲˍ ꓟ ꓔꓯ ꓟꓽ ꓘꓳ ꓣꓴˍ ꓟ ꓡꓰ ꓐꓰ ꓗꓹ ꓫꓵꓽ ꓥ ꓥ꓿ ꓒ-ꓡꓲ-ꓢꓷ ꓐꓴ ꓠꓬ ꓬꓰ-ꓢꓴ ꓠꓲꓽ ꓖꓼˍ ꓟ ꓠꓬ ꓢꓲꓽ ꓫꓬ ꓟ ꓦ ꓪꓽ ꓠꓬꓲˍ ꓟ ꓪꓴ-ꓢ ꓪꓽ ꓠꓬꓲˍ ꓟ ꓗꓪ ꓐꓰ ꓖꓼˍ ꓡꓳ ꓐꓯˍ ꓟ ꓠꓬ ꓢꓷꓸ ꓔ ꓫꓵꓽ ꓢꓷꓸ ꓔ ꓥ ꓟꓲ ꓬꓲ ꓪꓽ ꓟꓽ ꓘꓳ ꓣꓴ ꓟꓽ ꓣꓷꓠꓸ꓿ ꓬꓰ-ꓢꓴ ꓠꓯꓸꓼ ꓗꓪ ꓔꓬ ꓟ ꓦ ꓠꓬ ꓪꓴ-ꓢ ꓗꓪ ꓐꓰ ꓡꓻˍ ꓟ ꓦ ꓟꓽ ꓥ꓿ ꓕꓱ ꓬꓲ ꓪꓽ ꓠꓬ ꓕꓱ ꓡꓱ ꓐꓯ ꓠꓲꓽ ꓫꓵꓸ ꓫꓵꓽ꓿ ꓢꓲ-ꓕꓲ-ꓩ ꓔꓯ ꓡꓳ ꓓꓰ ꓡꓰ ꓡꓳ ꓢꓰꓼˍ ꓕꓯ ꓖꓳ ꓕꓲ ꓜꓴꓻ ꓥ ꓟꓲ ꓢꓲꓽ ꓫꓬ ꓟ ꓔꓯ ꓔꓳꓹ ꓢꓴ ꓥ ꓕꓱ ꓡꓱ ꓐꓯ ꓔ ꓥ ꓥ꓿ ꓪꓴꓸ ꓡꓰ ꓕꓱ ꓗꓪ ꓮꓸ ꓫꓵ ꓑꓶꓸ ꓓꓴ ꓟꓽ ꓫꓬ ꓟ ꓥꓳꓽ ꓫꓸ ꓕꓱˍ ꓕꓱ ꓡꓱ ꓐꓯˍ ꓐꓯ ꓕꓯ ꓐꓲ-ꓜꓲ-ꓐꓷ ꓐꓯˍ ꓟ ꓕꓱ ꓕꓲ ꓘꓶꓽ ꓗꓪ ꓚꓬꓴˍ ꓡꓰ ꓖꓶ ꓬꓲ ꓟꓸ ꓟꓲ ꓓꓳ ꓡ ꓥ ꓥ꓿ ꓣꓳ ꓥꓳꓽ ꓗꓪ ꓐꓲ-ꓜꓲ-ꓐꓷ ꓕꓱ ꓡꓱ ꓐꓯ ꓔ ꓥ꓿ ꓚꓰ ꓥꓳꓽ ꓗꓪ ꓠꓬ ꓐꓯ-ꓜꓲ-ꓐꓴ ꓕꓱ ꓡꓱ ꓐꓯ ꓔ ꓥ꓿ ꓮ ꓕꓯ ꓐꓯ-ꓜꓲ-ꓐꓴ ꓐꓯˍ ꓟ ꓬꓲ ꓟꓸ ꓟꓲ ꓡꓶꓸ ꓓꓳ ꓡ ꓕꓯ ꓠꓬ ꓘꓰꓽ ꓒꓵꓹ ꓢꓲꓽ ꓒ ꓕꓱ ꓡꓱ ꓐꓯˍ ꓠꓬ ꓥ꓿ ꓘꓰꓽ ꓒꓵꓹ ꓢꓲꓽ ꓒ ꓥ ꓠꓬ ꓬꓲꓻ ꓑꓱꓸ ꓢꓲꓽ ꓒ ꓕꓱ ꓡꓱ ꓐꓯˍ ꓫꓵꓽ꓿ ꓬꓲꓻ ꓑꓱꓸ ꓠꓬ ꓢꓲꓽ ꓫꓬ ꓟ ꓗꓪ ꓔꓬ ꓟꓽ ꓔꓬ꓾ ꓟꓽ ꓔꓬ꓿ ꓬꓲ ꓛꓵꓽ ꓗꓪ ꓙꓳˍ ꓠꓬ ꓖꓪ ꓔꓬ ꓥꓳ꓾ ꓟꓽ ꓫꓬ ꓟ ꓡꓰ ꓗꓪ ꓙꓳˍ ꓠꓬ ꓖꓪ ꓡꓻ ꓥꓳ꓿ ꓪꓴꓸ ꓠꓬ ꓢꓲꓽ ꓫꓬ ꓟ ꓦ ꓔꓯ ꓠꓬ ꓟꓽ ꓫꓬ ꓟ ꓦ ꓕꓱ ꓡꓱ ꓐꓯˍ ꓟ ꓡꓰ ꓐꓰ ꓗꓹ ꓫꓵꓽ ꓥ꓿ ꓮ ꓕꓯ ꓬꓰ-ꓢꓴ ꓪꓽ ꓠꓬꓲˍ ꓟ ꓟꓲꓽ ꓬꓰˍ ꓟ ꓠꓬ ꓫꓬꓻ ꓟ ꓦ ꓗꓪ ꓙꓳ ꓬꓰ ꓔꓬ ꓟꓲ ꓟꓽ ꓫꓬꓻ ꓟ ꓦ꓾ ꓪꓴ-ꓢ ꓔꓯ ꓖꓶ ꓠꓹ ꓟ ꓟꓲ ꓓꓳꓽ ꓖꓶ ꓠ ꓗꓹ ꓟ ꓠꓬ ꓠꓲꓽ ꓢꓲꓽ ꓒ ꓔꓯ ꓟꓲ ꓓꓳꓽ ꓖꓶˍ ꓫꓵꓽ꓾ ꓟꓽ ꓫꓬꓻ ꓟ ꓢꓲꓽ ꓒ ꓔꓯ ꓟꓲ ꓓꓳꓽ ꓖꓶˍ ꓫꓵꓽ꓿ ꓕꓱ ꓟ ꓑꓶꓸ ꓓꓴ ꓕꓱ ꓕꓲ ꓜꓶˍ ꓟꓲ ꓟꓽ ꓖꓽ ꓖꓶ꓾ ꓡ ꓠꓹ ꓟ ꓜꓶˍ ꓟꓲ ꓟꓽ ꓖꓽ ꓖꓶ ꓐꓯˍ ꓟ ꓕꓱ ꓟ ꓑꓶꓸ ꓓꓴ ꓥ ꓥ꓿ ꓖꓳ ꓡꓱ ꓠꓬꓲ ꓣꓳ ꓪꓴ-ꓢ ꓦ ꓡꓱ ꓢꓴ ꓐꓴ꓾ ꓪꓴ-ꓢ ꓤ ꓠꓱ ꓐꓴ ꓣꓳ ꓪꓴ-ꓢ ꓟꓲꓽ ꓬꓰˍ ꓟ ꓠꓬ ꓪꓴ-ꓢ ꓦ ꓬꓲ ꓪꓽ ꓠꓬꓲˍ ꓟ ꓗꓪ ꓐꓰ ꓟꓲꓽ ꓬꓰ ꓔꓬ ꓫꓵꓽ ꓥ ꓥ꓿ ꓣꓳ ꓠꓯꓸꓼ ꓗꓪ ꓔꓬ ꓟ ꓠꓬ ꓪꓴ-ꓢ ꓬꓲ ꓦ꓿ ꓖꓳ ꓡꓱ ꓠꓬ ꓪꓴ-ꓢ ꓦ ꓗꓪ ꓐꓰ ꓟꓲꓽ ꓬꓰˍ ꓟ ꓔꓯ ꓣꓳ ꓠꓬ ꓪꓴ-ꓢ ꓦ ꓗꓪ ꓐꓰ ꓟꓲꓽ ꓬꓰˍ ꓟ ꓡꓰ ꓐꓰ ꓟꓽ ꓢꓪꓽ ꓔ ꓐꓷˍ ꓠꓬ ꓪꓴ-ꓢ ꓔꓯ ꓔꓳꓹ ꓬꓯꓼ ꓡꓰˍ ꓥ ꓥ꓿ ꓪꓴ-ꓢ ꓔꓯ ꓔꓳꓹ ꓬꓯꓼ ꓡꓰ ꓕꓯ ꓪꓴ-ꓢ ꓦ ꓔꓯ ꓟꓽ ꓒꓵꓽ ꓟꓽ ꓟꓲꓽ ꓬꓰˍ ꓟ ꓡꓰ ꓐꓰ ꓗꓹ ꓥ꓿ ꓖꓳ ꓡꓱ ꓠꓬꓲ ꓟꓽ ꓫꓬ ꓥꓳꓽ ꓫꓸ ꓕꓱˍ ꓟ ꓛꓬꓻ ꓡꓰˍ ꓟ ꓥꓳꓽ ꓟꓽ ꓚꓰꓼ ꓟ ꓥꓳꓽ ꓪꓴ-ꓢ ꓦ ꓔꓯ ꓔꓱꓹ ꓡꓰ ꓕꓱˍ ꓟ ꓠꓬ ꓙꓱꓽˍ ꓟ ꓡꓰ ꓐꓰ ꓔꓽ ꓪ ꓫꓵꓽ ꓥ ꓥ꓿ ꓪꓴ-ꓢ ꓔꓯ ꓙꓱꓽˍ ꓟ ꓡꓰ ꓐꓰ ꓗꓹ ꓟ ꓑꓶꓸ ꓓꓴ ꓟ ꓖ ꓖꓶ ꓕꓱ ꓡꓱ ꓐꓯ ꓫꓵꓽ ꓥ ꓥ꓿ ꓖꓳ ꓡꓱ ꓠꓬ ꓝꓮꓲ ꓕꓲ ꓫꓵꓽ ꓢꓲꓽ ꓫꓬ ꓟ ꓦ ꓔꓯ ꓗꓽ ꓔ ꓐ ꓡ ꓟ ꓕꓱ ꓡꓱ ꓐꓯ ꓫꓵꓽ ꓥ꓿ ꓢꓲꓽ ꓫꓬ ꓟ ꓦ ꓔꓯ ꓗꓽ ꓔ ꓥ ꓠꓬ ꓔꓳꓹ ꓕꓱ ꓡꓱ ꓬꓰˍ ꓟ ꓖꓶ ꓢꓲꓽ ꓫꓬ ꓟ ꓦ ꓔꓯ ꓔꓳꓹ ꓐ ꓡ ꓐꓯ ꓛꓳ ꓥ꓿ ꓢꓲꓽ ꓫꓬ ꓟ ꓦ ꓔꓯ ꓗꓽ ꓔ ꓟ ꓥ ꓠꓬ ꓢꓲꓽ ꓫꓬ ꓟ ꓦ ꓔꓯ ꓔꓳꓹˍ ꓟ ꓣꓳ ꓕꓱ ꓡꓱ ꓔꓳꓹ ꓐ ꓡ ꓟ ꓑꓶꓸ ꓓꓴ ꓢꓲꓽ ꓫꓬ ꓟ ꓦ ꓠꓬ ꓬꓲ ꓣꓳ ꓙꓳˍ ꓥ ꓕꓱ ꓐꓯ ꓫꓵꓽ ꓥ꓿ ꓡ ꓞꓳ ꓕꓲ ꓣꓳ ꓡ ꓕꓯꓽ ꓢꓲ ꓣꓳ ꓡ ꓞꓳ ꓕꓱ ꓟ ꓔꓯ ꓗꓽ ꓔ ꓠ ꓥ ꓥ꓿ ꓬꓲ ꓑꓲꓹ ꓟꓽ ꓙꓳˍ ꓟ ꓔꓯ ꓣꓳ ꓗꓽ ꓔ ꓟꓽ ꓠ꓾ ꓬꓲ ꓣꓳ ꓟꓽ ꓙꓳˍ ꓟ ꓔꓯ ꓗꓽ ꓟꓽ ꓠ꓿ ꓖꓳ ꓟ ꓡꓰ ꓐꓰ ꓪꓴ-ꓢ ꓦ ꓡꓰ ꓟꓲꓽ ꓬꓰˍ ꓟ ꓔꓯ ꓗꓽ ꓔ ꓟ ꓙꓳˍ ꓥ ꓣꓳ꓿ ꓮ ꓡꓲ ꓐꓯ ꓠꓬ ꓔꓴ ꓗꓪ ꓢꓲ-ꓔꓲ-ꓩ ꓡꓰ ꓟꓸ ꓟꓲ ꓟꓸ ꓔ ꓟ ꓔꓯ ꓠꓬ ꓒ-ꓡꓲ-ꓢꓷ ꓢ-ꓓꓴ-ꓗꓷ ꓐꓴ ꓠꓬ ꓔꓳꓹ ꓔ ꓥ ꓥ꓿ ꓖꓳ ꓡꓯ ꓢꓲ-ꓔꓲ-ꓩ ꓡꓰ ꓐꓯˍ ꓟ ꓠꓬ ꓪꓴ-ꓢ ꓦ ꓔꓯ ꓔꓳꓹ ꓢꓴ ꓕꓱ ꓡꓱ ꓐꓯˍ ꓫꓵ꓿ ꓮꓸ ꓫꓵ ꓑꓶꓸ ꓓꓴ ꓪꓴ-ꓢ ꓦ ꓔꓯ ꓔꓳꓹ ꓢꓴ ꓐꓯˍ꓾ ꓪꓴ-ꓢ ꓐꓯ ꓘꓶ ꓢꓲ-ꓔꓲ-ꓩ ꓡꓰ ꓟꓸ ꓖꓶˍ ꓟ ꓐꓯ ꓘꓶ ꓕꓱ ꓟ ꓔꓯ ꓟꓽ ꓘꓳ ꓣꓴˍ ꓫꓵ꓿ ꓪꓴ-ꓢ ꓐꓯ ꓘꓶ ꓥ ꓟ ꓠꓬ ꓢꓷꓸ ꓔ ꓫꓵ꓿ ꓢꓷꓸ ꓔ ꓟꓲ ꓟꓽ ꓘꓳ ꓣꓴ꓿ ꓟꓽ ꓘꓳ ꓣꓴ ꓢꓲ ꓢꓲ-ꓔꓲ-ꓩ ꓔꓯ ꓢꓰꓼ ꓚꓱꓹ ꓧꓪ ꓫꓵ꓿ ꓕꓱ ꓟ ꓑꓶꓸ ꓓꓴ ꓢꓲ-ꓔꓲ-ꓩ ꓡꓰ ꓐꓯˍ ꓟ ꓠꓬ ꓠꓴ ꓪꓽ ꓠꓬ ꓗꓶꓸ ꓝꓲꓸ ꓗꓳꓹ ꓢꓴ꓾ ꓪꓴ-ꓢ ꓦ ꓔꓯ ꓔꓳꓹ ꓢꓴ ꓕꓱ ꓡꓱ ꓐꓯˍ ꓫꓵ꓿ ꓠꓬꓲꓸ ꓠꓬꓲ ꓣꓳ ꓐꓴ ꓥ ꓟꓲ ꓪꓴ-ꓢ ꓟꓬꓱꓽ ꓬꓰˍ ꓟ ꓗꓪ ꓪꓴ-ꓢ ꓐꓯ ꓘꓶ ꓟꓸ ꓖꓶˍ ꓟ ꓗꓪ ꓪꓴ-ꓢ ꓦ ꓔꓯ ꓣꓱꓽ ꓬꓰˍ꓿ ꓪꓴ-ꓢ ꓦ ꓡꓰ ꓣꓳ ꓠꓯꓸꓼ ꓗꓪ ꓔꓬ ꓢꓲ ꓟꓬꓱꓽ ꓬꓰˍ ꓕꓯ ꓢꓲˍ ꓡꓰ ꓪꓴ-ꓢ ꓪꓽ ꓠꓬꓲˍ ꓟ ꓟꓬꓱꓽ ꓬꓰ ꓓꓳ ꓡ꓿ ꓖꓳ ꓡꓱ ꓟꓲ ꓣꓳ ꓪꓴ-ꓢ ꓪꓽ ꓠꓬꓲˍ ꓟ ꓟꓬꓱꓽ ꓔꓯ ꓔꓳꓹ ꓢꓴ ꓦ ꓕꓲ ꓟ ꓙꓳˍ ꓥ꓿ ꓥꓪ ꓠꓬ ꓟꓽ ꓔꓱꓹˍ ꓟ ꓦ ꓥ ꓫꓵ꓿ ꓟꓽ ꓔꓱꓹ ꓟ ꓦ ꓕꓱ ꓟ ꓠꓬ ꓔꓱꓹˍ ꓟ ꓦ ꓔꓯ ꓔꓳꓹ ꓢꓴ꓿ ꓖꓳ ꓡꓱ ꓠꓬ ꓢꓲ-ꓔꓲ-ꓩ ꓠꓯꓸꓼ ꓗꓪ ꓠꓬ ꓪꓴ-ꓢ ꓦ ꓙꓳˍ꓿ ꓖꓳ ꓡꓱ ꓠꓬ ꓒ-ꓡꓲ-ꓢꓷ ꓢ-ꓓꓴ-ꓗꓷ ꓐꓴ ꓠꓯꓸꓼ ꓗꓪ ꓠꓬ ꓮꓸ ꓫꓵ ꓦ ꓙꓳˍ ꓥ꓿ ꓐꓲ ꓜꓲ ꓐꓶ ꓦ ꓕꓲ ꓪꓽ ꓥ ꓔꓳꓹ ꓢꓴ ꓦ ꓬꓲ ꓪꓽ ꓠꓯꓸꓼ ꓗꓪ ꓙꓳˍ ꓫꓵ꓿ ꓖꓳ ꓡꓱ ꓠꓬꓲ ꓪꓴ-ꓢ ꓐꓯ ꓘꓶ ꓔꓯ ꓔꓳꓹˍ ꓫꓵ꓿ ꓬꓲ ꓟꓶꓽ ꓗꓪ ꓠꓬ ꓢꓲ-ꓔꓲ-ꓩ ꓔꓯ ꓡꓳ ꓓꓰ ꓗꓪ ꓚꓳ ꓡꓳ ꓢꓰꓼˍ ꓥ ꓥ꓿ ꓕꓱ ꓟ ꓑꓶꓸ ꓓꓴ ꓪꓴ-ꓢ ꓦ ꓔꓯ ꓔꓳꓹ ꓐ ꓡ ꓥ ꓐꓯ ꓫꓵ ꓥ꓿ ꓪꓴꓸ ꓡꓯꓸ ꓟꓲ ꓔꓳꓹˍ ꓟ ꓕꓱ ꓟ ꓠꓬ ꓪꓴ-ꓢ ꓔꓯ ꓛꓬꓻ ꓡꓯꓽ ꓥ ꓥ꓿ ꓣꓳ ꓪꓴ-ꓢ ꓦ ꓔꓯ ꓔꓳꓹˍ ꓕꓯ ꓠꓬ ꓪꓴ-ꓢ ꓔꓯ ꓛꓬꓻ ꓡꓯꓽ ꓥ꓿ ꓖꓳ ꓡꓱ ꓪꓴ-ꓢ ꓦ ꓔꓯ ꓣꓳ ꓔꓳꓹ ꓐ ꓡ ꓐꓷˍ ꓠꓬ ꓪꓴ-ꓢ ꓦ ꓕꓱ ꓟ ꓟꓲ ꓬꓲ ꓣꓳ ꓥ ꓕꓱ ꓡꓱ ꓐꓯ ꓫꓵ ꓥꓳ ꓥ꓿ ꓮ ꓟꓶ ꓦ-ꓟ-ꓢꓲ ꓐꓯˍ ꓟ ꓠꓴ ꓪꓽ ꓢꓲ꓾ ꓦ-ꓟ-ꓢꓲ ꓐꓯˍ ꓟ ꓠꓬ ꓩꓲ-ꓡꓲ-ꓫꓲ ꓡ ꓞꓳ꓾ ꓩꓲ-ꓡꓲ-ꓫꓲ ꓡ ꓞꓳ ꓥ ꓢꓲ ꓬꓲ-ꓢꓷ-ꓡꓰ ꓡ ꓞꓳ ꓔꓯ ꓟꓲ ꓠꓯ ꓕꓱ ꓟ ꓪ ꓐꓰ ꓬꓲ ꓛꓴ ꓞꓰꓹ ꓝꓲ ꓠ ꓗꓹ ꓥ ꓐꓱ ꓫꓵ꓿ ꓬꓲ-ꓢꓷ-ꓡꓰ ꓮꓽ ꓙꓵ ꓔꓯ ꓢꓰꓼ ꓠ ꓗꓹ ꓥ ꓕꓱ ꓡꓱ ꓐꓯˍ ꓟ ꓡ ꓞꓳ ꓠꓬ ꓦ-ꓟ-ꓢꓲ꓿ ꓦ-ꓟ-ꓢꓲ ꓐꓯˍ ꓟ ꓠꓬ ꓥꓶˍ ꓟ ꓕꓱ ꓡꓱ ꓐꓯˍ ꓫꓵ꓿ ꓮ ꓕꓯ ꓥꓶˍ ꓟ ꓟꓯꓼ ꓕꓲ ꓩꓴ ꓓꓳ ꓔꓬ ꓥ ꓥ꓿ ꓥꓶˍ ꓟ ꓟꓯꓼ ꓬꓲ ꓧꓪꓸ ꓒ ꓕꓲ ꓣꓳ ꓬꓲ ꓢꓲ ꓟ ꓟ ꓠꓬ ꓬꓰ-ꓢꓴ ꓔꓯ ꓦ ꓡꓱ ꓢꓴ꓾ ꓬꓲ ꓠꓬ ꓟꓴ-ꓢꓲ-ꓡꓲ ꓦ ꓡꓱ ꓢꓴ꓾ ꓬꓲ ꓬꓰˍ ꓟ ꓟꓬꓱꓽ ꓠꓬ ꓬꓲ-ꓢꓷ-ꓡꓰ ꓔꓯ ꓟꓶꓽ ꓬꓲ ꓝꓲ ꓠꓹ ꓟ ꓟꓬꓱꓽ ꓬꓰ ꓢꓴ ꓕꓲ ꓫꓵꓽ ꓕꓲ ꓣꓳ ꓥ ꓥ꓿ ꓖꓳ ꓕꓯ ꓬꓲ ꓠꓬ ꓬꓲ ꓢꓲ ꓟ ꓔꓯ ꓟꓴ-ꓢꓲ-ꓡꓲ ꓦ ꓡꓱ ꓡ ꓠꓹ ꓟ ꓘꓶꓸ ꓠꓲꓹ ꓫꓵˍ ꓣꓳ꓿ ꓘꓶꓸ ꓠꓲꓹ ꓫꓵˍ ꓟ ꓑꓶꓸ ꓓꓴ ꓢꓲꓽ ꓫꓬ ꓕꓳ ꓶ ꓕꓱ ꓟ ꓬꓲ ꓚꓰ ꓪꓴꓸ ꓕꓳ ꓶ ꓗꓪ ꓚꓬꓴ ꓠꓬꓲ ꓟꓴ ꓖꓶ ꓓꓴ ꓕꓳ ꓶ ꓗꓪ ꓛꓲ ꓕꓱ ꓡꓱ ꓵ ꓗꓷ ꓙꓳ꓿ ꓕꓱ ꓡꓱ ꓵ ꓗꓷ ꓕꓯ ꓬꓲ ꓠꓬ ꓢꓲꓽ ꓫꓬ ꓕꓳ ꓶ ꓙꓳ ꓟ ꓢꓲ ꓪꓴ-ꓢ ꓥ ꓕꓱ ꓡꓱ ꓐꓯ ꓫꓵ ꓥ꓿ ꓮ ꓡ ꓮ ꓟꓶ ꓬꓲ ꓪꓽ ꓣꓳ ꓥꓪ ꓐꓯ ꓠꓬ ꓮ ꓡ ꓐꓯ ꓠ ꓔ ꓥ ꓥ꓿ ꓮ ꓡ ꓕꓱ ꓐꓯ ꓟ ꓬꓲ ꓪꓽ ꓪꓴ-ꓢ ꓟꓴ-ꓢꓲ-ꓡꓲ ꓪꓴ-ꓢ ꓠꓬ ꓮ ꓡ ꓣꓳ ꓥ ꓮ ꓡ ꓐꓯˍ ꓟ ꓥ꓿ ꓕꓱ ꓟ ꓔꓯ ꓪꓴꓸ ꓓꓵ ꓕꓱꓼ ꓢꓴ ꓥ ꓫꓵ꓿ ꓮ ꓡ ꓔꓯ ꓪꓴꓸ ꓓꓵ ꓕꓱꓼ ꓢꓴ꓿ ꓮ ꓕꓯ ꓬꓲ ꓐꓯ ꓠꓬ ꓮ ꓡ ꓕꓱ ꓟ ꓠꓬ ꓪꓴ-ꓢ ꓟꓽ ꓥ ꓐꓷ꓾ ꓟꓴ-ꓢꓲ-ꓡꓲ ꓪꓴ-ꓢ ꓟ ꓠꓬ ꓪꓴ-ꓢ ꓟꓽ ꓥ ꓐꓷ꓾ ꓢꓲꓽ ꓫꓬ ꓕꓳ ꓶ ꓟ ꓢꓲ ꓪꓴ-ꓢ ꓥ ꓐꓯ ꓢꓲ ꓠꓬꓲ ꓪꓴ-ꓢ ꓦ ꓡꓱ ꓡ ꓫꓵ꓿ ꓮ ꓕꓯ ꓪꓴ-ꓢ ꓦ ꓡꓱ ꓡ ꓢꓲ ꓕꓲ ꓕꓲ ꓣꓳ ꓠꓯ ꓮ ꓡꓲ ꓐꓯˍ ꓐꓯ ꓕꓯ ꓢꓲꓽ ꓫꓬ ꓟ ꓦ ꓔꓯ ꓔꓳꓹ ꓪꓴ-ꓢ ꓔꓯ ꓔꓳꓹ ꓟ ꓦ ꓕꓱ ꓟ ꓔꓯ ꓬꓲ ꓪꓴꓸ ꓕꓯ ꓠꓬ ꓡꓴ-ꓢꓲ-ꓩ ꓐꓯˍ ꓟ ꓥ꓿ ꓬꓲ ꓠꓬ ꓟꓴꓽ ꓗꓪ ꓝꓲ ꓓꓴ ꓥ ꓢꓲ ꓠꓬꓲ ꓪꓴ-ꓢ ꓔꓯ ꓔꓳꓹ ꓟ ꓑꓶꓸ ꓓꓴ ꓡꓴ-ꓢꓲ-ꓩꓴ꓿ ꓡꓴ-ꓢꓲ-ꓩꓴ ꓕꓱ ꓟ ꓟꓲ ꓠꓯ ꓞꓰꓻ ꓡ ꓕꓯ ꓮ ꓡꓲ ꓟꓲ ꓔ ꓢ-ꓓꓯ꓾ ꓢ-ꓓꓯ ꓕꓱ ꓟ ꓔꓯ ꓘꓶꓽ ꓫꓵꓽ ꓡꓱ ꓗꓪ ꓮ ꓡꓲ ꓟꓬ ꓑꓸ ꓡꓲꓽ ꓕꓱ ꓡꓱ ꓟꓲ ꓔ ꓥ ꓥ꓿ ꓑꓸ ꓡꓲꓽ ꓟꓲ ꓔ ꓫꓵ꓿ ꓬꓲ ꓟꓲ ꓟ ꓕꓱ ꓡꓱ ꓑ ꓗꓷ ꓙꓳ ꓖꓳ ꓕꓲ ꓣꓳ ꓟ ꓡꓱ ꓐꓯ ꓫꓵ ꓥ꓿ ꓦ-ꓟ-ꓢꓲ ꓧꓪꓸ ꓒ ꓖꓳ ꓟ ꓬꓰ-ꓢꓴ ꓦꓬꓼ ꓠꓬꓲ ꓛꓲ ꓡ ꓕꓯ ꓬꓲ ꓟꓲ ꓟ ꓡꓰ ꓑ ꓩ ꓐꓯ ꓕꓯ ꓐꓲ-ꓜꓲ-ꓐꓶ ꓑ ꓩ ꓙꓳ꓿ ꓬꓰ-ꓢꓴ ꓟꓴꓽ ꓗꓪ ꓓꓯ ꓙꓰ ꓕꓯ ꓬꓲ ꓟꓲ ꓟ ꓡꓰ ꓑ ꓗꓷ ꓐꓯ ꓕꓯ ꓮ ꓡ ꓑ ꓩ ꓙꓳ꓿ ꓮ ꓡ꓾ ꓮ ꓡ ꓕꓱ ꓟ ꓝꓮꓲ ꓠꓬ ꓟꓴ-ꓢꓲ-ꓡꓲ ꓟꓲ-ꓢ-ꓬ ꓥ꓿ ꓟꓲ-ꓢ-ꓬ ꓕꓱ ꓟ ꓟꓴ-ꓢꓲ-ꓡꓲ ꓟꓲ-ꓢ-ꓬ ꓐꓯ ꓫꓵ ꓣꓳ ꓟꓲ-ꓢ-ꓬ ꓔꓯ ꓟ ꓐꓯ ꓥ꓿ ꓟꓴ-ꓢꓲ-ꓡꓲ ꓟ ꓮ ꓟꓶ ꓡꓳ ꓬꓰ ꓟ ꓦꓬꓼ ꓠꓬꓲ ꓗꓪ ꓠꓬ ꓟꓲ-ꓢ-ꓬ ꓕꓱ ꓟ ꓡ ꓠ ꓔ ꓙꓳ꓿ ꓬꓲ ꓪꓽ ꓥꓳ ꓡꓳꓸ ꓔꓬ ꓟ ꓮ ꓕꓯ ꓬꓲ ꓪꓽ ꓟꓲ-ꓢ-ꓬ ꓕꓱ ꓟ ꓔꓯ ꓣꓳ ꓢꓲꓽ ꓫꓬ ꓕꓳ ꓶ ꓗꓪ ꓐꓯ ꓕꓯ ꓠꓬ ꓮ ꓡꓲ ꓐꓯ ꓔ꓾ ꓙꓲ-ꓢꓴ ꓔꓯ ꓡꓰ ꓢꓴ ꓥ ꓐꓯ ꓔꓳꓹ ꓒ꓿ ꓙꓲ-ꓢꓴ ꓔꓯ ꓔꓳꓹ ꓒ ꓥ ꓠꓬ ꓟꓽ ꓔꓱꓹ ꓟ ꓙꓲ-ꓢꓴ ꓕꓱ ꓡꓱ ꓐꓯˍ ꓟ ꓠꓽ ꓥ꓿ ꓪꓴꓸ ꓡꓰ ꓐꓯ ꓕꓯ ꓠꓬ ꓮꓽ ꓢꓳ ꓒ ꓦ-ꓟ-ꓢꓲ ꓧꓪꓸ ꓒ ꓐꓯˍ ꓟ ꓠꓬ ꓬꓲ ꓠꓱ ꓕꓯ ꓠꓬꓲ ꓔꓯ ꓡꓴ-ꓢꓲ-ꓩꓴ ꓐꓯ ꓖꓶ ꓗꓸ ꓠꓯꓹ ꓔꓯ ꓘꓶꓽ ꓫꓵꓽ ꓡꓵ ꓗꓪ ꓠꓬ ꓑꓸ ꓡꓰ ꓕꓱ ꓡꓱ ꓟꓲ ꓔ ꓥ꓿ ꓘꓶꓽ ꓫꓵꓽ ꓫꓬꓹ ꓛꓲ ꓡ ꓠꓬꓲ ꓐꓲ-ꓜꓲ-ꓐꓷ ꓟꓲ ꓔ ꓥ꓿ ꓬꓰ-ꓢꓴ ꓟꓴꓽ ꓗꓪ ꓓꓯ ꓙꓰ ꓗꓸ ꓠꓯꓸ ꓠꓬꓲ ꓮ ꓡ ꓟꓲ ꓔ ꓥ꓿ ꓕꓯ ꓟ ꓠꓬ ꓟꓴ-ꓢꓲ-ꓡꓲ ꓪꓴ-ꓢ ꓟ꓾ ꓟꓴ-ꓢꓲ-ꓡꓲ ꓪꓴ-ꓢ ꓟ ꓝꓮꓲ ꓕꓲ ꓧꓪꓸ ꓡ ꓠꓴ꓾ ꓝꓮꓲ ꓕꓲ ꓧꓪꓸ ꓡ ꓠꓬ ꓟꓲ-ꓢ-ꓬ ꓟꓬ ꓣꓳ꓿ ꓮ ꓗꓷ ꓣꓳ ꓟꓲ-ꓢ-ꓬ ꓟꓽ ꓥ ꓐꓯ ꓫꓵꓽ ꓥ꓿ ꓟꓽ ꓔꓱꓹ ꓟ ꓟꓲ-ꓢ-ꓬ꓾ ꓙꓲ-ꓢꓴ ꓬꓲ ꓚꓬꓼ ꓥ꓿ ꓙꓲ-ꓢꓴ ꓬꓲ ꓚꓬꓼ ꓖꓳ ꓕꓲ ꓣꓳ꓿ ꓮ ꓕꓯ ꓣꓳ ꓠꓽ ꓠꓲ ꓢꓲ ꓒꓽ ꓬꓰ-ꓢꓴ ꓡ ꓟ ꓔꓯ ꓥꓳ ꓡꓳꓸ ꓔꓬ ꓡ ꓥ꓿ ꓢꓲ ꓒꓽ ꓠꓬꓲꓽ ꓧꓪꓸ ꓕꓲ ꓧꓪꓸ ꓡ ꓟ ꓬꓲ-ꓢꓷ-ꓡꓰ ꓡ ꓞꓳ ꓐꓯ ꓠꓬ ꓟꓲ-ꓢ-ꓬ ꓡ ꓟ꓿ ꓬꓲ ꓪꓽ ꓠꓬ ꓧꓶꓸ ꓕꓯ ꓟꓲ-ꓢ-ꓬ ꓔꓯ ꓠꓬ ꓟꓲ-ꓢ-ꓬ ꓟꓽ ꓥ ꓐꓯ ꓫꓵꓽ꓿ ꓬꓰ-ꓢꓴ ꓠꓬ ꓟꓲ-ꓢ-ꓬ ꓟꓽ ꓥ ꓐꓯ ꓫꓵꓽ꓿ ꓡꓯ ꓟꓲ-ꓢ-ꓬ ꓟꓽ ꓡ ꓢꓰꓽ ꓮ ꓟꓶ ꓡ ꓠ ꓗꓹ ꓥ꓿ ꓕꓱ ꓐꓯ ꓕꓯ ꓬꓲ-ꓢꓷ-ꓡꓰ ꓐꓴ ꓠꓬ ꓟꓲ-ꓢ-ꓬ ꓥꓳ ꓡꓳꓸ ꓠꓬꓹ ꓫꓵꓽ꓿ ꓮ ꓟꓶ ꓟꓴ-ꓢꓲ-ꓡꓲ ꓐꓴ ꓟꓲ ꓟꓲ-ꓢ-ꓬ ꓥꓳ ꓡꓳꓸ ꓠꓬꓹ ꓫꓵꓽ꓿ ꓬꓲ ꓪꓽ ꓥꓳ ꓡꓳꓸ ꓔꓬ ꓟ ꓟꓲ-ꓢ-ꓬ ꓟ ꓠꓬ ꓣꓳ ꓥꓳ ꓡꓳꓸ ꓔꓬ ꓕꓲ ꓟ ꓟ ꓟꓽ ꓥ꓿ ꓣꓳ ꓥꓳ ꓡꓳꓸ ꓔꓬ ꓕꓲ ꓟ ꓟ ꓠꓬ ꓪ ꓔꓲ ꓣꓱꓽ ꓠꓹ ꓟ ꓡ ꓙꓳ ꓥ꓿ ꓮ ꓕꓯ ꓟꓴ-ꓢꓲ-ꓡꓲ ꓐꓴ ꓟꓲ-ꓢ-ꓬ ꓡ ꓟ ꓠꓬ ꓬꓲ ꓪꓽ ꓪ ꓔꓲ ꓣꓱꓽ ꓠꓹ ꓟ ꓡ ꓙꓳ꓿ ꓮ ꓕꓯ ꓬꓲ ꓪꓽ ꓪ ꓔꓲ ꓕꓲ ꓟ ꓔꓯ ꓠꓬ ꓢꓲꓽ ꓫꓬ ꓕꓳ ꓶ ꓗꓪ ꓠꓬ ꓟꓽ ꓔꓱꓹ ꓟ ꓙꓲ-ꓢꓴ ꓕꓱ ꓡꓱ ꓐꓯ ꓔ ꓫꓵꓽ꓿ ꓮ ꓕꓯ ꓟꓴ-ꓢꓲ-ꓡꓲ ꓐꓴ ꓐꓱ ꓶ ꓐꓯ ꓠꓬ ꓟꓲ-ꓢ-ꓬ꓾ ꓣꓳ ꓦ ꓬꓰ-ꓢꓴ ꓔꓯ ꓦ ꓡꓱ ꓢꓴ ꓐꓯ ꓠꓬ ꓬꓰ-ꓢꓴ ꓔꓯ ꓔꓳꓹ ꓢꓴ ꓖꓳ ꓟ ꓟꓲ ꓔ ꓫꓵꓽ꓿ ꓮ ꓕꓯ ꓮ ꓟꓶ ꓕꓲ ꓣꓳ ꓙꓳˍ ꓥ꓿ ꓮ ꓟꓶ ꓔꓲ ꓪꓽ ꓮ ꓡ꓾ ꓮ ꓡ ꓕꓳ ꓶ ꓔꓯ ꓟ ꓔꓯ ꓠꓬ ꓮ ꓡ ꓢꓲꓽ ꓫꓬ ꓕꓳ ꓶ ꓔꓯ ꓠꓬ ꓘꓳ-ꓣ ꓕꓱ ꓡꓱ ꓐꓯ ꓫꓵꓽ ꓥ꓿ ꓘꓳ-ꓣ ꓐꓯ ꓟ ꓕꓳ ꓶ ꓕꓱ ꓟ ꓔꓯ ꓠꓬ ꓮꓲ-ꓢꓲ ꓐꓯ ꓟ ꓢꓷꓸˍ ꓟ ꓥ꓾ ꓠꓴ ꓪꓽ ꓑ ꓙꓽ ꓝꓳˍ ꓟ ꓥ꓿ ꓦ ꓡꓱ ꓢꓴ ꓔꓯ ꓗꓶꓸ ꓝꓲꓸ ꓓꓶ ꓢꓴ ꓠꓲꓹ ꓟ ꓞꓳ ꓫꓵꓽ ꓔꓯ ꓢꓰꓼ ꓢꓴ ꓖꓳ ꓕꓲ ꓧꓳꓽ ꓟ꓾ ꓖꓳ ꓕꓲ ꓧꓳꓽ ꓟ ꓬꓲ ꓧꓪꓸ ꓒ ꓕꓲ ꓣꓳ ꓟ ꓢꓰꓼ ꓡꓯꓽ ꓘꓳ ꓖꓳ ꓪꓯꓸ ꓔꓯ ꓐꓶ ꓠ ꓡꓰ ꓕꓯ ꓬꓲ ꓟꓯꓼ ꓡꓰ ꓔꓯ ꓡꓳ ꓖꓶ ꓔꓲ ꓣꓳ꓿ ꓮ ꓕꓯ ꓦ ꓡꓱ ꓢꓴ ꓟꓳꓻ ꓡꓰ ꓕꓯ ꓦ ꓡꓱ ꓢꓴ ꓡꓰ ꓬꓲ ꓔꓯ ꓚꓬꓴ ꓗꓷ ꓔ ꓫꓵꓽ꓾ ꓬꓲꓻ ꓙ ꓔ ꓫꓵꓽ꓿ ꓦ ꓡꓱ ꓢꓴ ꓔꓯ ꓬꓲꓻ ꓙ ꓗꓷ ꓕꓯ ꓠꓬ ꓮꓲ-ꓢꓲ ꓟꓯꓼ ꓬꓲ ꓢꓲꓽ ꓒ ꓖꓳ ꓟ ꓠꓬ ꓓꓵꓽ ꓙ ꓟꓶ ꓡꓰ ꓟꓽ ꓓ ꓗꓷ ꓡꓰ ꓣꓳ꓿ ꓮ ꓡꓲ ꓐꓯ ꓠꓬ ꓬꓲ ꓠꓬ ꓘꓳ-ꓣ ꓕꓱ ꓟ ꓠꓬ ꓵ ꓔꓬ ꓫꓵꓽ꓿ ꓘꓳ-ꓣ ꓕꓳ ꓶ ꓪ ꓠꓬ ꓮ ꓡꓲ ꓐꓯ ꓐꓯ ꓔꓯ ꓢꓰꓼ ꓐꓯ ꓙꓳ꓿ ꓛꓴꓽ ꓙꓳ ꓢꓴ ꓔꓯ ꓢꓰꓼ ꓐꓯ ꓫꓵꓽ꓿ ꓮ ꓕꓯ ꓮꓲ-ꓢꓲ ꓧꓪ ꓒ ꓐꓯ ꓠꓬ ꓥꓪ ꓠꓬ ꓠꓴ ꓪꓽ ꓔꓯ ꓛꓴꓽ ꓙꓳ ꓢꓴ꓿ ꓦ ꓡꓱ ꓢꓴ ꓠꓬ ꓥꓪ ꓔꓯ ꓛꓴꓽ ꓙꓳ ꓢꓴ꓾ ꓥꓪ ꓠꓬ ꓠꓴ ꓪꓽ ꓔꓯ ꓛꓴꓽ ꓙꓳ ꓢꓴ꓾ ꓥꓪ ꓠꓬ ꓠꓴ ꓪꓽ ꓔꓯ ꓢꓰꓼ ꓢꓴ꓾ ꓠꓴ ꓪꓽ ꓠꓬ ꓥꓪ ꓔꓯ ꓟꓽ ꓢꓰꓼ ꓟꓽ ꓫꓵ ꓑꓶꓸ ꓓꓴ ꓥ ꓕꓱ ꓡꓱ ꓐꓯ ꓙꓳ꓿ ꓮ ꓕꓯ ꓥꓪ ꓠꓴꓽ ꓢꓲꓽ ꓫꓬ ꓕꓳ ꓶ ꓗꓪ ꓠꓬ ꓠꓲꓹ ꓠꓵ ꓐꓯ ꓙꓳ꓿ ꓠꓲꓹ ꓠꓵ ꓛꓴꓽ ꓙꓳ ꓢꓴ ꓔꓯ ꓠꓲꓹ ꓠꓵ꓾ ꓥꓪ ꓠꓴꓽ ꓕꓳ ꓶ ꓗꓪ ꓠꓬ ꓠꓲꓹ ꓠꓵ ꓕꓱ ꓡꓱ ꓐꓯ ꓔ ꓥ꓿ ꓕꓱ ꓡꓱ ꓐꓯ ꓶ ꓕꓯ ꓥꓪ ꓠꓴꓽ ꓕꓳ ꓶ ꓗꓪ ꓠꓬ ꓕꓲ ꓘꓶꓽ ꓟꓲ ꓟꓽ ꓙꓳ ꓐꓯ ꓓꓴ꓿ ꓠꓲꓹ ꓠꓵ ꓐꓯ ꓟ ꓕꓲ ꓘꓶꓽ ꓟꓲ ꓟꓽ ꓙꓳ ꓙꓳ ꓘꓳ ꓣ ꓕꓳ ꓶ ꓕꓲ ꓑꓶꓸ ꓡꓱ ꓗꓪ ꓢꓰꓼ ꓐꓯ ꓠꓴ ꓢꓲ ꓙꓳ ꓠꓬ ꓛꓴꓽ ꓙꓳ ꓢꓴ ꓔꓯ ꓢꓰꓼ ꓕꓱ ꓡꓱ ꓐꓯ ꓫꓵ꓿ ꓖꓳ ꓡꓱ ꓠꓬ ꓖꓳ ꓕꓲ ꓣꓳ ꓟ ꓬꓲ ꓠꓻ ꓓꓻ ꓡꓰ ꓕꓯ ꓢꓰꓼ ꓟ ꓠꓽ ꓗꓷ ꓢꓲ ꓠꓬꓲ ꓠꓵ ꓠꓲꓹ ꓢꓲ ꓒꓽ ꓔꓯ ꓦ ꓡꓱ ꓡꓳ ꓠꓬꓲ ꓠꓬꓲ ꓠꓬ ꓬꓰ-ꓢꓴ ꓶꓼ ꓓꓳ ꓫꓱꓹ ꓓꓳ ꓚ ꓑꓶ ꓢꓴ ꓬꓰ ꓠꓬꓹ ꓡꓳ꓿ ꓮ ꓕꓯ ꓢꓳ ꓕꓽ ꓕꓱ ꓗꓪ ꓦ-ꓟ-ꓢꓲ ꓬꓲ ꓢꓲ ꓒꓽ ꓖꓳ ꓟ ꓶ ꓡꓰ ꓐꓯ ꓐꓯ ꓕꓯ ꓟꓴ-ꓢꓲ-ꓡꓲ ꓟꓯꓼ ꓖꓳ ꓟ ꓥ ꓕꓱ ꓗꓪ ꓬꓲ ꓡꓯꓼ ꓒꓶ ꓗꓪ ꓕꓳ ꓶ ꓐꓳ ꓔ ꓟ ꓕꓲ ꓐꓱ ꓠꓬ ꓕꓱ ꓗꓪ ꓠꓷꓼ ꓗꓷ ꓔ ꓥ꓿ ꓫꓵꓻ ꓫꓵꓻ ꓬꓯꓼ ꓒꓬꓹ ꓔꓴ ꓗꓪ ꓠꓷꓼ ꓔ꓿ ꓕꓲ ꓐꓱ ꓗꓪ ꓡꓯꓼ ꓒꓶ ꓠꓷꓼ ꓔ ꓫꓵꓽ꓿ ꓮꓸ ꓫꓵ ꓐꓳ ꓔ ꓐꓯ ꓕꓯ ꓐꓲ ꓜꓲ ꓐꓯ ꓡ ꓕꓱ ꓡꓱ ꓐꓳ ꓦ ꓣꓳ꓿ ꓮ ꓕꓯ ꓐꓲ ꓜꓲ ꓐꓯ ꓡ ꓐꓯ ꓟ ꓮꓸ ꓫꓵ ꓥ ꓕꓱ ꓡꓱ ꓐꓯ ꓕꓯ ꓠꓬ ꓐꓲ ꓜꓲ ꓐꓯ ꓡ ꓐꓯ ꓟ ꓠꓬ ꓮ ꓡ ꓟꓬꓱꓺ ꓗꓪ ꓐꓰ ꓕꓱ ꓡꓱ ꓐꓯ ꓫꓵꓽ ꓥ ꓣꓳ꓿ ꓮ ꓡ ꓠꓬ ꓮ ꓟ ꓔꓯ ꓐꓯ ꓔꓬ ꓕꓱ ꓟ ꓔꓯ ꓐꓯ ꓫꓵꓽ꓿ ꓮ ꓡ ꓟꓬꓱꓺ ꓗꓪ ꓐꓰ ꓐꓯ ꓦ ꓫꓵꓽ ꓣꓳ꓿ ꓮ ꓕꓯ ꓮ ꓡ ꓟꓬꓱꓺ ꓗꓪ ꓐꓰ ꓐꓯ ꓟ ꓕꓲ ꓚꓳꓹ ꓕꓲ ꓚꓳꓹ ꓬꓲ ꓟꓸ ꓟꓲ ꓒꓶꓻ ꓕꓽ ꓠꓲ ꓮꓸ ꓫꓵ ꓓꓳ ꓡ ꓐꓯ ꓕꓯ 666 ꓕꓱ ꓡꓱ ꓓꓳ ꓡ ꓣꓳ꓿ ꓪꓴꓸ ꓪꓽ ꓡꓯꓼ ꓒꓯꓹ ꓠꓷꓼ ꓔ ꓟ ꓠꓬ 666 ꓠꓷꓼ ꓦ ꓫꓵꓽ꓿ ꓪꓴꓸ ꓓꓵ ꓠꓷꓼ ꓔ ꓟ 666 ꓠꓷꓼ ꓦ ꓫꓵꓽ꓿ ꓮꓽ ꓟ ꓟꓯꓼ ꓥ ꓐꓯ ꓕꓯ ꓮ ꓡ ꓟꓯꓼ ꓥ ꓫꓵꓽ꓿ ꓮ ꓕꓯ ꓮ ꓡ ꓕꓱ ꓟ ꓪꓴ-ꓢ ꓥ ꓟꓽ ꓥ꓾ ꓟꓽ ꓥ꓾ ꓢ-ꓓꓯ ꓥ ꓐꓱ ꓫꓵꓽ ꓥ꓿ ꓕꓱ ꓟ ꓡꓳ-ꓢꓲ-ꓩꓴ ꓕꓱ ꓟ ꓖꓶ ꓢ-ꓓꓯ ꓥ ꓫꓵꓽ꓿ ꓑꓸ-ꓡꓲ ꓖꓶ ꓢ-ꓓꓯ ꓥ ꓫꓵꓽ꓿ ꓐꓲ-ꓜꓲ-ꓐꓶ ꓖꓶ ꓢ-ꓓꓯ ꓥ ꓫꓵꓽ꓿ ꓮ ꓡ ꓖꓶ ꓢ-ꓓꓯ ꓥ ꓫꓵꓽ꓿ ꓮ ꓟꓶ ꓙꓲ-ꓢꓴ ꓔꓯ ꓔꓳꓹ ꓒ ꓖꓳ ꓟ ꓖꓶ ꓢ-ꓓꓯ ꓥ ꓫꓵꓽ꓿ ꓖꓳ ꓕꓲ ꓣꓳ ꓡꓰ ꓕꓱ ꓡꓱ ꓐꓯ ꓔꓬ ꓥ ꓥ꓿ ꓖꓳ ꓡꓱ ꓠꓬ ꓪꓴ-ꓢ ꓦ ꓔꓯ ꓔꓳꓹˍ ꓟ ꓠꓬ ꓮꓽ ꓟ ꓔꓯ ꓔ ꓙ ꓔꓬ ꓫꓵꓽ ꓥ꓿ ꓢ-ꓓꓯ ꓟꓯꓼ ꓬꓰ ꓔꓬ ꓫꓵꓽ ꓥ ꓥ꓿ ꓟꓽ ꓔꓱꓹˍ ꓟ ꓙꓲ-ꓢꓴ ꓬꓲ ꓟꓯꓼ ꓬꓰ ꓔꓬ ꓫꓵꓽ꓿ ꓖꓳ ꓡꓱ ꓠꓬꓲ ꓪꓴ-ꓢ ꓦ ꓔꓯ ꓔꓳꓹ ꓢꓲ ꓠꓬꓲ ꓟꓽ ꓚꓰꓼ ꓟ ꓘꓶꓽ ꓫꓸ ꓕꓱ ꓠꓬꓲ ꓟꓽ ꓖ ꓖꓶ ꓙꓳ꓿ ꓮꓽ ꓟ ꓟꓯꓼ ꓬꓰ ꓔꓬ ꓠꓬꓲ ꓟꓽ ꓖ ꓖꓶ ꓥ꓿ ꓢ-ꓓꓯ ꓟꓯꓼ ꓬꓰ ꓔꓬ ꓡꓯ ꓥ꓿ ꓢ-ꓓꓯ ꓟꓯꓼ ꓬꓰ ꓔꓬ ꓕꓯ ꓖ ꓖꓶ ꓟ ꓟꓶ ꓐꓯ ꓫꓵꓽ ꓥꓳ꓿ ꓮ ꓟꓶ ꓝꓮꓲ ꓕꓲ ꓘꓶꓽ ꓠꓬ ꓗꓶꓸ ꓐ ꓡ ꓙꓳ ꓥ꓿ ꓢꓲꓽ ꓫꓬ ꓟ ꓦ ꓔꓯ ꓗꓶꓸ ꓐ ꓡ꓿ ꓡ ꓞꓳ ꓟꓽ ꓥ ꓪ ꓫꓵꓽ ꓬꓲ ꓣꓳ ꓟꓽ ꓙꓳ ꓫꓵꓽ ꓔꓯ ꓗꓶꓸ ꓠꓯꓸ ꓟꓽ ꓠꓯꓸ꓿ ꓗꓶꓸ ꓟꓽ ꓠ ꓥ꓿ ꓬꓲ ꓣꓳ ꓟꓽ ꓥ ꓫꓵꓽ ꓔꓯ ꓗꓶꓸ ꓟꓽ ꓠ꓾ ꓬꓲ ꓖꓴꓽ ꓗꓪ ꓗꓶꓸ ꓟꓽ ꓠ ꓥ꓿ ꓪꓴꓸ ꓡꓰ ꓠꓬ ꓪꓴ-ꓢ ꓦ ꓔꓯ ꓗꓶꓸ ꓠꓸ ꓥ ꓐꓯ ꓕꓯ ꓪꓴ-ꓢ ꓦ ꓠꓬ ꓬꓲ ꓗꓴ ꓓꓵꓽ ꓙꓳˍ ꓥ꓾ ꓬꓲ ꓑꓰꓹ ꓙꓳˍ ꓥ꓾ ꓬꓲ ꓣꓳ ꓥ ꓐꓯˍ ꓟ ꓢꓷꓸ ꓡ ꓥꓳ ꓥ꓿ ꓝꓲ ꓓꓴ ꓕꓳ ꓥꓪꓽ ꓕꓱ ꓢ ꓝꓲꓸ ꓗꓪ ꓮ-ꓠ-ꓠꓲ-ꓬ ꓐꓰ ꓢ-ꓒꓲ-ꓡ ꓮꓽ ꓟ ꓔꓯ ꓗꓶꓸ ꓗꓷ ꓐꓯˍ꓾ ꓪꓴ-ꓢ ꓦ ꓔꓯ ꓢꓲꓽ ꓫꓬ ꓟ ꓦ ꓔꓯ ꓗꓶꓸ ꓗꓷ ꓪꓴꓸ ꓙꓳ꓿ ꓬꓲ ꓠꓬ ꓒꓲ-ꓕꓱ ꓔꓯ ꓗꓶꓸ ꓔꓬ ꓟ ꓠꓽ ꓥ꓿ ꓥꓪ ꓠꓴꓽ ꓦ ꓟꓲ ꓪꓴꓽ ꓗꓷ ꓟ ꓠꓬ ꓕꓱ ꓟ ꓮꓽ ꓙꓵ ꓥꓳ ꓕꓱ ꓡꓱ ꓐꓯ ꓕꓯ ꓒꓲ-ꓕꓱ ꓔꓯ ꓐꓯ ꓗꓶꓸ ꓔꓬ ꓓꓴꓽ ꓙꓽ ꓪ ꓠꓽ ꓥ꓿ ꓖꓳ ꓡꓱ ꓟꓲ ꓪꓴ-ꓢ ꓦ ꓔꓯ ꓗꓶꓸ ꓬꓯꓼ ꓡꓰ ꓪ ꓡꓳ꓿ ꓮ ꓡꓲ ꓐꓯ ꓠꓬ ꓪꓴ-ꓢ ꓦ ꓕꓱ ꓟ ꓠꓬ ꓮ-ꓠ-ꓠꓲ-ꓬ ꓠꓯꓸꓼ ꓗꓪ ꓟꓲ ꓔꓬ ꓫꓵꓽ꓾ ꓒꓲ-ꓕꓱ ꓠꓯꓸꓼ ꓗꓪ ꓟꓲ ꓔꓬ ꓫꓵꓽ꓿ ꓮ ꓕꓯ ꓒꓲ-ꓕꓱ ꓔꓯ ꓗꓶꓸ ꓟ ꓠꓬ ꓪꓴ-ꓢ ꓦ ꓔꓯ ꓗꓶꓸ ꓗꓷ꓾ ꓪꓴ-ꓢ ꓦ ꓔꓯ ꓗꓶꓸ ꓗꓷ ꓠꓬ ꓪꓴ-ꓢ ꓔꓯ ꓗꓶꓸ ꓫꓵꓽ꓿ ꓪꓴ-ꓢ ꓔꓯ ꓗꓶꓸ ꓟ ꓠꓬ ꓢꓲꓽ ꓫꓬ ꓟ ꓦ ꓔꓯ ꓗꓶꓸ ꓟ ꓥꓳ꓿ ꓕꓱ ꓟ ꓑꓶꓸ ꓗꓶꓸ ꓗꓶꓸ ꓟ ꓛꓬ ꓒꓵꓽ ꓠꓬ ꓫꓵꓻ ꓠ ꓗꓹ ꓥ ꓕꓱ ꓡꓱ ꓐꓯ ꓫꓵꓽ ꓥ꓿ ꓪꓴꓸ ꓠꓬꓲ ꓠꓬꓲ ꓣꓳ ꓡꓱꓸꓼ ꓲ ꓢꓲ ꓟ ꓟꓲ ꓫꓵ꓾ ꓲ ꓢꓲ ꓒꓽ ꓟꓲ ꓫꓵꓻ ꓟ ꓕꓱ ꓟ ꓠꓬ ꓪꓴ-ꓢ ꓔꓯ ꓗꓶꓸ ꓟ ꓑꓶꓸ ꓓꓴ ꓥ꓿ ꓪꓴꓸ ꓡꓰ ꓠꓬꓲ ꓪꓴ-ꓢ ꓔꓯ ꓗꓶꓸ꓾ ꓪꓴ-ꓢ ꓦ ꓔꓯ ꓗꓶꓸ ꓟ ꓕꓱ ꓟ ꓠꓬ ꓝꓴꓲ ꓥ꓿ ꓪꓴ-ꓢ ꓟꓽ ꓠꓲꓹ ꓒꓴ ꓕꓱ ꓐꓯ ꓫꓵꓽ ꓥ꓿ ꓮ ꓕꓯ ꓢꓳ ꓥꓪ ꓐꓯ ꓗꓷ ꓟ ꓥ꓾ ꓦꓲ-ꓡꓲ ꓥꓳꓽ ꓗꓪ ꓣꓳ-ꓦ ꓧꓶꓽ ꓐꓯ ꓐꓯ ꓟ ꓥ꓿ ꓣꓳ-ꓦ꓾ ꓦꓲ-ꓐꓬꓱ ꓥꓳꓽ ꓗꓪ ꓣꓳ-ꓦ ꓧꓶꓽ ꓐꓯ ꓟ ꓦꓲ-ꓡꓲ ꓥꓳꓽ ꓗꓪ ꓠꓬ ꓠꓴ ꓟꓽ ꓕꓱ ꓡꓱ ꓐꓯ ꓥ꓿ ꓠꓴ ꓟꓽ ꓕꓱ ꓡꓱ ꓐꓯ ꓕꓯ ꓠꓬ ꓦ ꓕꓱ ꓡꓱ ꓐꓯ ꓫꓵꓽ꓿ ꓦ ꓐꓯ ꓕꓯ ꓕꓱ ꓕꓲ ꓘꓶꓽ ꓟ ꓟꓲꓽ ꓦꓲ ꓟꓲ ꓐꓯ ꓬꓰ ꓫꓵꓽ꓿ ꓟꓲꓽ ꓦꓲ ꓔꓯ ꓖꓶ ꓠꓴ ꓟꓽ꓾ ꓟꓲꓽ ꓦꓲ ꓙꓱꓼ ꓔꓬ ꓟ ꓣꓳ ꓦ ꓔꓬ ꓟ ꓖꓶ ꓠꓴ ꓟꓽ꓾ ꓣꓳ ꓠꓯꓸꓼ ꓗꓪ ꓙꓳ ꓟ ꓦ ꓖꓶ ꓠꓴ ꓟꓽ꓾ ꓪꓴ-ꓢ ꓦ ꓖꓶ ꓠꓴ ꓟꓽ꓿ ꓮ ꓡꓲ ꓟꓲ ꓦ ꓐꓯ ꓕꓲ ꓘꓶꓽ ꓕꓲ ꓐꓯ ꓕꓯ ꓠꓴ ꓟꓽ ꓐꓯ ꓕꓯ ꓦ ꓐꓯ ꓕꓲ ꓘꓶꓽ ꓟ ꓠꓯꓼ ꓥ ꓫꓵꓽ꓿ ꓕꓱ ꓟ ꓠꓬ ꓦ ꓐꓯ ꓕꓲ ꓘꓶꓽ ꓟ ꓠꓯꓼ ꓥ ꓫꓵꓽ꓿ ꓮ ꓕꓯ ꓦ ꓕꓱ ꓟ ꓟꓴꓽ ꓗꓪ ꓝꓲ ꓓꓴ ꓖꓶ ꓦ꓾ ꓠꓲꓽ ꓖꓶ ꓦ꓾ ꓣꓳ ꓠꓯꓸꓼ ꓗꓪ ꓔꓬ ꓟ ꓖꓶ ꓦ꓾ ꓪꓴ-ꓢ ꓖꓶ ꓦ ꓕꓱ ꓡꓱ ꓥ ꓫꓵꓽ꓿ ꓮ ꓕꓯ ꓪꓴ-ꓢ ꓦ꓾ ꓡꓽ ꓞꓳ ꓦ꓾ ꓠꓲꓽ ꓦ ꓕꓱ ꓡꓱ ꓐꓯˍ ꓟ ꓠꓬ ꓠꓲꓽ ꓦ ꓔꓯ ꓠꓬ ꓮꓸ ꓫꓵ ꓦ ꓐꓯˍ꓾ ꓟꓽ ꓫꓬ ꓟ ꓦ ꓕꓱ ꓡꓱ ꓐꓯˍ ꓫꓵꓽ꓿ ꓮ ꓠꓬ ꓪꓴ-ꓢ ꓗꓪ ꓚꓳ ꓡ ꓟ ꓦ ꓔꓯ ꓠꓬ ꓮꓸ ꓫꓵ ꓦ ꓐꓯˍ꓾ ꓢꓲꓽ ꓫꓬ ꓟ ꓦ꓿ ꓪꓴꓸ ꓠꓬ ꓕꓱ ꓟ ꓢꓲꓽ ꓫꓬ ꓔ ꓗꓷ ꓕꓯ ꓠꓬ ꓢꓲꓽ ꓫꓬ ꓟ ꓦ ꓒꓬꓱꓼ ꓡ ꓫꓵꓽ꓿ ꓪꓴ-ꓢ ꓦ ꓠꓬ ꓢꓲꓽ ꓫꓬ ꓥ ꓐꓯˍ ꓫꓵꓽ꓿ ꓮ ꓕꓯ ꓪꓴ-ꓢ ꓦ ꓔꓯ ꓖꓪ ꓟ ꓥ ꓔ ꓑꓳꓸ ꓗꓪ ꓥ ꓦ ꓕꓱ ꓟ ꓦ ꓐꓯˍ ꓟ ꓕꓱ ꓟ ꓪꓴ-ꓢ ꓦ꓾ ꓢꓲꓽ ꓫꓬ ꓟ ꓦ꓾ ꓟꓴꓽ ꓗꓪ ꓝꓲ ꓓꓴ꓾ ꓕꓱ ꓟꓬ ꓟ ꓠꓬ ꓢꓲꓽ ꓫꓬ ꓟ ꓦ ꓥ꓾ ꓢꓲꓽ ꓫꓬ ꓟ ꓕꓲ ꓒꓳꓹ ꓗꓪ ꓔꓬ ꓟ ꓦ꓿ ꓦ ꓕꓱ ꓟꓬ ꓟ ꓔꓯ ꓘꓴꓻ ꓔꓯ ꓮ ꓟ ꓣꓳ ꓡꓲ ꓢꓴ ꓗꓪ ꓠꓬ ꓬꓲ ꓕꓲ ꓘꓶꓽ ꓐꓯ ꓠꓹ ꓟ ꓥ꓿ ꓤ ꓟꓶ ꓤ ꓔꓯ ꓬꓲ ꓐꓯ ꓟꓽ ꓐꓯ꓾ ꓬꓲ ꓐꓯ ꓟ ꓡꓯ ꓥ꓿ ꓬꓲ ꓞꓳ ꓑ ꓤ ꓔꓯ ꓡꓰ ꓬꓲ꓾ ꓤ ꓟꓶ ꓤ ꓔꓯ ꓡꓰ ꓬꓲ꓾ ꓣꓳ ꓥꓳ ꓟ ꓕꓱ ꓡꓯ ꓐꓯ ꓠꓹ ꓥ꓿ ꓧꓪꓽ ꓒꓴ ꓥꓳꓽ ꓗꓪ ꓐꓯ ꓕꓯ ꓠꓬ ꓦꓲ꓾ ꓦꓲ ꓐꓯ ꓕꓯ ꓠꓬ ꓞꓳ ꓑ ꓤ ꓔꓯ ꓬꓲ ꓐꓯ ꓫꓵ꓿ ꓞꓳ ꓑ ꓤ ꓥ ꓟ ꓢꓷꓸ ꓡꓰ ꓦꓲ ꓐꓯ ꓕꓯ ꓠꓬ꓾ ꓤ ꓟꓶ ꓤ ꓥꓳ ꓐꓯ ꓠꓬ ꓫꓵꓽ ꓕꓱ ꓡꓱ ꓐꓯ ꓫꓵ꓿ ꓫꓵꓽ ꓐꓯ ꓗꓷ ꓠꓬ ꓕꓱ ꓟ ꓠꓬ ꓤ ꓟꓶ ꓤ ꓥ ꓐꓯ ꓓꓴ ꓟ ꓢꓷꓸ ꓔꓳ ꓫꓵ꓿ ꓖꓳ ꓟ ꓐꓰ ꓕꓲ ꓡꓰ ꓦꓲ ꓡꓰ ꓥꓳꓽ ꓗꓪ ꓥ ꓟꓲ ꓲ-ꓘꓬꓲ-ꓠꓳ ꓐꓯ ꓟ ꓕꓲ ꓟ ꓙꓳˍ ꓥ꓿ ꓦꓲ ꓡꓰ ꓥꓳꓽ ꓗꓪ ꓲ-ꓘꓬꓲ-ꓠꓳ ꓕꓱ ꓡꓱ ꓐꓯ ꓕꓯ ꓠꓬ ꓬꓲ ꓑꓸ ꓥ ꓟ ꓢꓷꓸ ꓔꓳ ꓫꓵ꓿ ꓬꓲ ꓑꓸ ꓘꓶꓽ ꓥ ꓫꓵ꓿ ꓮꓸ ꓫꓵ ꓔꓯ ꓜꓱꓽ ꓔ ꓐꓯ ꓕꓯ ꓪꓴ-ꓢ ꓔꓯ ꓶꓻ ꓲ-ꓘꓬꓲ-ꓠꓳ ꓬꓲ ꓐꓯ ꓕꓯ ꓥ꓾ ꓪꓴ-ꓢ ꓔꓯ ꓬꓲ ꓐꓯ ꓕꓯ ꓲ-ꓘꓬꓲ-ꓠꓳ ꓜꓱꓽ ꓔ ꓫꓵ꓿ ꓢꓲꓽ ꓫꓬ ꓟ ꓦ ꓔꓯ ꓬꓲ ꓐꓯ ꓖꓶ ꓲ-ꓘꓬꓲ-ꓠꓳ ꓜꓱꓽ ꓔ ꓫꓵ꓿ ꓟꓴꓽ ꓗꓪ ꓝꓲ ꓓꓴ ꓔꓯ ꓬꓲ ꓐꓯ ꓖꓶ ꓲ-ꓘꓬꓲ-ꓠꓳ ꓣꓱꓽ ꓔ ꓫꓵ꓿ ꓖꓳ ꓡꓱ ꓠꓬ ꓪꓴ-ꓢ ꓢꓲꓽ ꓫꓬ ꓟ ꓦ ꓟꓴꓽ ꓗꓪ ꓝꓲ ꓓꓴ ꓠꓬ ꓬꓲ ꓑꓸ ꓥ ꓐꓯ ꓟ ꓬꓲ ꓗꓸ ꓚꓵ ꓙꓳˍ ꓫꓵ꓿ ꓬꓲ ꓟ ꓟꓽ ꓥ ꓐꓯ ꓫꓵ ꓥ꓿ ꓮ ꓕꓯ ꓟ ꓑꓶꓸ ꓓꓴ ꓠꓴ ꓕꓯ ꓟ ꓬꓲ ꓟꓲ ꓕꓳ ꓶ ꓗꓪ ꓠꓬ ꓪꓴ-ꓢ ꓒꓽ ꓪꓴ-ꓢ ꓟ ꓐꓯ ꓟꓽ ꓓ ꓙꓳ꓿ ꓕꓯ ꓟ ꓑꓶꓸ ꓓꓴ ꓐꓯ ꓔ ꓫꓵ꓿ ꓪꓴ-ꓢ ꓠꓬ ꓬꓲ ꓟ ꓟꓽ ꓙꓳ ꓕꓱ ꓡꓱ ꓐꓯ ꓫꓵ ꓥ꓿ ꓮꓸ ꓫꓵ ꓑꓶꓸ ꓓꓴ ꓐꓯ ꓐꓯ ꓕꓯ ꓪꓴ-ꓢ ꓔꓯ ꓣꓱꓽ ꓖꓶ ꓬꓲ ꓐꓯ ꓕꓲ ꓘꓶꓽ ꓟ ꓬꓲ ꓑꓸ ꓘꓶꓽ ꓣꓱꓽ ꓔ꓿ ꓢꓲꓽ ꓫꓬ ꓟ ꓦ ꓔꓯ ꓣꓱꓽ ꓖꓶ ꓬꓲ ꓑꓸ ꓘꓶꓽ ꓣꓱꓽ ꓔ꓿ ꓟꓴꓽ ꓗꓪ ꓝꓲ ꓓꓴ ꓔꓯ ꓣꓱꓽ ꓖꓶ ꓬꓲ ꓑꓸ ꓘꓶꓽ ꓣꓱꓽ ꓔ꓿ ꓬꓰ-ꓢꓴ ꓡꓰ ꓐꓯ ꓠꓬ ꓟꓲ ꓠꓯ ꓕꓱ ꓕꓲ ꓡꓶꓸ ꓖꓴ ꓡꓰ ꓕꓯ ꓣꓳ ꓬꓲ ꓔꓯ ꓦ ꓡꓱ ꓢꓴ ꓐꓴ ꓦ ꓗꓪ ꓫꓬꓹ ꓦꓵ ꓔ ꓢꓴ ꓐꓴˍ ꓟꓲ ꓮꓸ ꓫꓵ ꓡꓰ ꓐꓰ ꓗꓷ ꓡꓰˍ ꓐꓯˍ꓿ ꓟꓴꓽ ꓗꓪ ꓝꓲ ꓓꓴˍ ꓡꓰ ꓐꓰ ꓗꓷ ꓡꓰˍ ꓣꓳ꓿ ꓮꓽ ꓙꓵ ꓢꓴ ꓟꓴꓽ ꓗꓪ ꓝꓲ ꓓꓴˍ ꓡꓰ ꓐꓰ ꓗꓷ ꓡꓰˍ ꓥꓳ꓿ ꓡꓯꓼ ꓒꓯꓹ ꓟꓽ ꓝꓸ ꓙꓽ ꓠꓱ ꓟꓽ ꓦꓵ ꓕꓱ ꓡꓱ ꓐꓯˍ ꓫꓵ꓿ ꓖꓳ ꓡꓱ ꓠꓬ ꓟꓴꓽ ꓗꓪ ꓕꓯꓽ ꓢ ꓠꓬ ꓬꓲ ꓑꓸ ꓬꓲ ꓟ ꓟꓽ ꓐꓱ ꓐꓯˍ ꓟ ꓡꓰ ꓐꓰ ꓗꓹ ꓫꓵ꓿ ꓤ ꓟꓶ ꓤ ꓡꓰ ꓞꓳ ꓑꓸ ꓤ ꓡꓰ ꓐꓰ ꓞꓳ ꓑꓸ ꓤ ꓡꓰ ꓞꓳ ꓑꓸ ꓤ ꓡꓰ ꓐꓰ ꓟꓽ ꓦꓵ ꓟ ꓟꓽ ꓟꓬꓽ ꓟꓽ ꓐꓶꓹ ꓡ ꓟ ꓡ ꓞꓳ ꓒꓬꓱꓼ ꓡ꓿ ꓕꓱ ꓡꓱ ꓐꓯ ꓔ ꓫꓵ ꓖꓳ ꓡꓱ ꓪꓴ-ꓢ ꓦ ꓟꓲ ꓬꓲ ꓑꓸ ꓦ꓾ ꓢꓲꓽ ꓫꓬ ꓟ ꓦ ꓟꓲ ꓬꓲ ꓑꓸ ꓦ꓾ ꓟꓴꓽ ꓗꓪ ꓝꓲ ꓓꓴˍ ꓟꓲ ꓬꓲ ꓑꓸ ꓦ ꓥ꓿ ꓠꓬꓲꓸ ꓠꓬꓲ ꓟ ꓦꓬꓼ ꓠꓬꓲ ꓗꓪ ꓪꓴ-ꓢ ꓠꓬ ꓬꓲ ꓟ ꓥ ꓕꓱ ꓡꓱ ꓐꓯ ꓢꓴ ꓙꓳˍ ꓥ ꓥ꓿ ꓧꓶꓽ ꓟꓵꓽ ꓗꓪ ꓠꓬ ꓟꓲꓽ-ꓢ-ꓬ ꓕꓲ ꓟ ꓓꓳ ꓡꓳ ꓙꓳ꓿ ꓪꓴꓸ ꓟ ꓬꓲ ꓟ ꓥ ꓙꓳ꓿ ꓕꓱ ꓡꓱ ꓐꓯˍ ꓠꓴ꓿ ꓮꓽ ꓠꓱ ꓕꓯ ꓟ ꓙꓲ-ꓢꓴ ꓠꓬꓲ ꓬꓲ ꓑꓸ꓾ ꓮ ꓟꓶ ꓟ ꓙꓲ-ꓢꓴ ꓠꓬꓲ ꓬꓲ ꓟ ꓕꓱ ꓐꓯˍ ꓠꓴ꓿ ꓮ ꓕꓯ ꓖꓳ ꓟ ꓠꓬ ꓬꓲ ꓜꓴꓻ ꓟ ꓠꓬ ꓐꓶ ꓓꓳ ꓟꓬꓱꓽ ꓐꓬꓱꓼ ꓜꓰꓽ ꓜꓴ ꓕꓱ ꓡꓱ ꓐꓯˍ ꓠꓴ꓿ ꓪꓴꓸ ꓓꓵ ꓣꓱꓽ ꓢꓴ ꓟ ꓠꓬ ꓤ ꓟꓶ ꓤ ꓖꓳ ꓡꓱ ꓫꓵꓽ ꓕꓲ ꓞꓳ ꓧꓳꓽ ꓓꓳ ꓡꓳ ꓕꓱ ꓡꓱ ꓐꓯˍ ꓥ꓿ ꓧꓶꓽ ꓒ ꓢꓲꓽ ꓒ ꓐꓴ ꓮꓽ ꓘꓶꓸ ꓖꓼ ꓣꓳ ꓔꓬ ꓟꓲ ꓣꓳ ꓟꓽ ꓟꓶ꓿ ꓖꓳ ꓟ ꓠꓬ ꓬꓲ ꓟ ꓜꓴ ꓥ꓿ ꓙꓲ-ꓢꓴ ꓠꓬ ꓬꓲ ꓟ ꓥ꓿ ꓚꓬꓴ ꓟꓯꓼ ꓗꓪ ꓲ ꓐꓯ ꓠꓴ ꓟ ꓫꓱ ꓫꓱ ꓠꓴ ꓥ꓿ ꓮ ꓟꓶ ꓗꓪ ꓕꓯ ꓟꓵꓽ ꓗꓪ ꓚꓬꓴ ꓟꓯꓼ ꓗꓪ ꓲ ꓧꓶꓽ ꓒ ꓟꓵꓽ ꓙꓳ ꓡ ꓟ ꓤ ꓟꓶ ꓤ ꓙꓱꓽ ꓑꓵꓹ ꓔ ꓟ ꓬꓲ ꓟ ꓪꓴ-ꓢ ꓟ ꓐꓯ ꓠꓴ ꓥ꓿ ꓪꓴꓸ ꓟ ꓡꓰ ꓐꓰ ꓫꓵꓽ ꓡꓰ ꓐꓯ ꓫꓵꓽ꓿ ꓮ ꓡꓯ ꓟꓲ ꓢꓲꓽ ꓫꓬ ꓕꓳ ꓶ ꓗꓪ ꓪꓴ-ꓢ ꓔꓯ ꓐꓯ ꓔ ꓟ ꓟꓴꓽ ꓗꓪ ꓝꓲ ꓓꓴ ꓔꓯ ꓐꓯ ꓔ ꓟ ꓢꓲꓽ ꓫꓬ ꓟ ꓔꓯ ꓐꓯ ꓔ ꓟ ꓮꓽ ꓚꓵ ꓠꓬ ꓬꓲ ꓑꓸ ꓘꓶꓽ ꓗꓪ ꓐꓯ ꓔ ꓥ ꓕꓱ ꓡꓱ ꓐꓯ ꓫꓵꓽ ꓥ꓿ ꓬꓳ-ꓦ ꓕꓳ ꓶ 15 ꓕꓱ 26 ꓗꓪ ꓠꓴ ꓪꓽ ꓡꓳꓸ ꓠꓬꓲ ꓥ꓿ ꓬꓳ-ꓦ 15 ꓕꓱ 26 ꓕꓱ ꓗꓪ ꓕꓱ ꓡꓱ ꓐꓯˍ ꓥ꓿ ꓖꓳ ꓡꓱ ꓥ ꓟꓲ ꓐꓹ ꓐ ꓗꓪ ꓐꓰ ꓓꓳ ꓡ ꓟ ꓐꓰ ꓬꓲ ꓗꓪ ꓐꓰ ꓥꓪ ꓡꓰ ꓠꓴ ꓪꓽ ꓔꓯ ꓠꓲꓹ ꓪꓽ ꓔꓬ ꓗꓪ ꓝꓲ ꓩꓴ ꓡ ꓟ ꓠꓲꓹ ꓗꓴ ꓖꓶ ꓢꓴ ꓔꓱꓹˍ ꓟ ꓦ ꓛꓲ ꓡ ꓕꓯ ꓬꓲ ꓠꓽ ꓥꓪ ꓐꓱ ꓶ ꓢꓷꓸ ꓙ ꓟꓶ ꓙ ꓥꓳ꓿ ꓮ ꓟꓬ ꓧꓪ ꓐꓯ ꓔ ꓬꓲ ꓟ ꓔꓯ ꓪ ꓠꓬꓲꓽ ꓧꓪ ꓐꓯ ꓔ ꓥ꓿ 26 ꓝꓲ ꓗꓪ ꓬꓳ-ꓦ 15 ꓕꓱ 26 ꓗꓪ ꓬꓲ ꓗꓪ ꓐꓰ ꓐꓯ ꓕꓯ ꓕꓱ ꓟ ꓠꓬ ꓪꓴ-ꓢ ꓗꓪ ꓐꓰ ꓐꓯ ꓫꓵꓽ ꓥ ꓥ꓿ ꓐꓹ ꓐ ꓪꓴ-ꓢ ꓗꓪ ꓐꓰ ꓐꓹ ꓐ ꓪꓴ-ꓢ ꓔꓯ ꓬꓲ ꓐꓯ ꓔ ꓫꓵꓽ꓿ ꓮ ꓕꓱ ꓕꓲ ꓘꓶꓽ ꓟ ꓚꓰ ꓥꓳ ꓪ ꓠꓬ ꓲ-ꓘꓬꓲ-ꓠꓴ ꓕꓱ ꓡꓱ ꓐꓯ ꓔ ꓫꓵꓽ꓿ ꓮ ꓐ ꓙꓳ ꓑꓳ ꓠꓬ ꓠꓲꓹ ꓗꓴ ꓖꓶ ꓢꓴ ꓔꓱꓹˍ ꓟ ꓦ ꓛꓲ ꓡ ꓠꓬ ꓬꓲ ꓠꓽ ꓥꓪ ꓐꓱ ꓶ ꓢꓷꓸ ꓙ ꓟꓶ ꓙ ꓥꓳ꓿ ꓔꓯ ꓗꓪ ꓬꓲ ꓠꓽ ꓐꓯˍ ꓟ ꓮꓽ ꓟ ꓔꓯ ꓐꓯˍ꓾ ꓢꓲꓽ ꓫꓬ ꓟ ꓦ ꓔꓯ ꓐꓯˍ ꓫꓵꓽ꓿ ꓢꓲꓽ ꓫꓬ ꓟ ꓦ ꓠꓬ ꓙꓲ-ꓢꓴ ꓐꓱ ꓶ ꓢꓷꓸ ꓙ ꓟꓶ ꓙ ꓥꓳ꓿ ꓮ ꓕꓯ ꓙꓲ-ꓢꓴ ꓐꓱ ꓶ ꓢꓷꓸ ꓙ ꓟꓶ ꓙ ꓢꓴ ꓠꓬ ꓢꓲꓽ ꓫꓬ ꓟ ꓦ꓾ ꓢꓲꓽ ꓫꓬ ꓟ ꓦ ꓔꓯ ꓠꓬ ꓬꓲ ꓐꓯˍ ꓟ ꓕꓱ ꓕꓲ ꓘꓶꓽ ꓲ-ꓘꓬꓲ-ꓠꓴ ꓬꓲ ꓑꓸ ꓘꓶꓽ ꓣꓱꓽ ꓔ ꓥ ꓥ꓿ ꓖꓳ ꓡꓱ ꓠꓬꓲ ꓦ ꓐꓯ ꓕꓲ ꓖꓼ ꓠꓬ ꓑꓮꓲ ꓟ ꓐꓯˍ ꓟ ꓠꓴ ꓟꓽ ꓢꓷꓸ ꓥ꓾ ꓐꓱ ꓟꓽ ꓐ ꓡ ꓐꓱ ꓫꓵꓽ꓿ ꓖꓳ ꓡꓱ ꓟꓲ ꓢꓲꓽ ꓫꓬ ꓟ ꓦ ꓐꓯ ꓖꓶ ꓕꓽ ꓠꓬ ꓬꓲ ꓑꓸ ꓘꓶꓽ ꓣꓱꓽ ꓔ ꓥ꓿ ꓦ ꓐꓯˍ ꓟ ꓕꓱ ꓕꓲ ꓘꓶꓽ ꓔꓯ ꓕꓱ ꓠꓬꓲ ꓕꓽ ꓠꓬ ꓬꓲ ꓟ ꓡꓰ ꓐꓰ ꓖꓶ ꓗꓹ ꓫꓵꓽ꓿ ꓤ ꓟꓶ ꓤ ꓔꓯ ꓐꓯˍ ꓟ ꓡꓰ ꓐꓰ ꓖꓶ ꓗꓹ ꓫꓵꓽ꓿ ꓕꓱ ꓟ ꓑꓶꓸ ꓓꓴ ꓡ ꓞꓳ ꓕꓲ ꓐꓱ ꓠꓬ ꓪꓴ-ꓢ ꓠꓬ ꓬꓲ ꓟ ꓥ ꓕꓲ ꓐꓯ ꓢꓴ ꓙꓳˍ ꓫꓵꓽ꓿ ꓮ ꓟꓶ ꓪꓴ-ꓢ ꓠꓬ ꓬꓲ ꓟ ꓥ ꓐꓯ ꓢꓲ ꓟꓸ ꓟꓲ ꓒꓶꓻ ꓢꓴ ꓡꓰ ꓙꓳˍ ꓫꓵꓽ꓿ ꓬꓲ ꓟ ꓜꓴ ꓥ꓾ ꓪꓴ-ꓢ ꓟ ꓜꓴ꓿ ꓮ ꓕꓯ ꓟꓸ ꓟꓲ ꓒꓶꓻ ꓚꓱꓹ ꓖꓶ ꓪꓴ-ꓢ ꓙꓲꓽ ꓔꓯ ꓠꓬꓲ ꓬꓲ ꓟ ꓡꓰ ꓐꓰ ꓕꓲ ꓡꓶꓸ ꓗꓷ ꓔ ꓫꓵꓽ꓿ ꓕꓲ ꓫꓵꓽ ꓕꓲ ꓩꓴꓸ ꓙꓳˍ ꓢꓲꓽ ꓥ ꓥ꓿ ꓕꓱ ꓟ ꓠꓬ ꓔꓱꓹˍ ꓟ ꓟꓸ ꓟꓲ ꓟꓽ ꓥ ꓥ꓿ ꓮ ꓡꓲ ꓐꓯ ꓠꓬ ꓢꓲꓽ ꓫꓬ ꓕꓳ ꓶ ꓗꓪ ꓠꓬ ꓪꓴ-ꓢ ꓦ ꓠꓬ ꓬꓲ ꓑꓸ ꓡꓰ ꓐꓰ ꓣꓱꓽ ꓔ ꓥꓳ ꓐꓯ ꓠꓬ ꓬꓲ ꓣꓳ ꓥ ꓐꓯ ꓠꓬ ꓚꓳ ꓑꓸ ꓤ ꓡꓰ ꓐꓰ ꓣꓱꓽ ꓔ ꓠꓬ ꓪꓴ-ꓢ ꓔꓯ ꓟꓲ ꓚꓳ ꓑꓸ ꓤ ꓡꓰ ꓐꓰ ꓣꓱꓽ ꓔ꓾ ꓢꓲꓽ ꓫꓬ ꓟ ꓦ ꓔꓯ ꓟꓲ ꓚꓳ ꓑꓸ ꓤ ꓡꓰ ꓐꓰ ꓣꓱꓽ ꓔ꓾ ꓟꓴꓽ ꓗꓪ ꓝꓲ ꓓꓴ ꓔꓯ ꓟꓲ ꓚꓳ ꓑꓸ ꓤ ꓡꓰ ꓐꓰ ꓣꓱꓽ ꓔ꓾ ꓬꓰ-ꓢꓴ ꓔꓯ ꓟꓲ ꓚꓳ ꓑꓸ ꓤ ꓡꓰ ꓐꓰ ꓣꓱꓽ ꓔ ꓠꓬ ꓮ ꓡꓲ ꓠꓬꓲ ꓟꓴꓽ ꓗꓪ ꓗꓪ ꓛꓲ ꓢ ꓙꓰ ꓠꓬ ꓬꓲ ꓣꓳˍ ꓡꓰ ꓥ꓿ ꓬꓲ ꓑꓸ ꓟꓬꓱꓽ ꓟꓯꓼ ꓔ ꓥ ꓐꓯ ꓫꓵꓽ ꓥ꓿ ꓤ ꓟꓶ ꓤ ꓐꓴˍ ꓟꓲ ꓪꓴ-ꓢ ꓤ ꓠꓱ꓾ ꓚꓳ ꓑꓸ ꓤ ꓐꓴˍ ꓟꓲ ꓪꓴ-ꓢ ꓤ ꓠꓱ ꓕꓱ ꓡꓱ ꓐꓯ ꓫꓵꓽ ꓥ꓿ ꓮ ꓟꓶ ꓠꓬ ꓠ ꓐꓽ ꓓꓰ ꓢꓲꓽ ꓫꓬ ꓟ ꓦ ꓠꓬ ꓪꓴ-ꓢ ꓥ ꓐꓯˍ ꓟ ꓥ꓿ ꓪꓴ-ꓢ ꓥ ꓟ ꓢꓲꓽ ꓫꓬ ꓟ ꓦ ꓠꓬ ꓪꓴ-ꓢ ꓥ ꓕꓱ ꓡꓱ ꓐꓯ ꓫꓵꓽ ꓥ꓿ ꓧꓶꓽ ꓟꓵꓽ ꓗꓪ ꓡꓲ ꓢꓴ ꓟ ꓕꓲ ꓣꓳ ꓟꓳˍ ꓧꓶꓽ ꓟꓸ ꓟꓲ ꓢꓴ ꓦꓲ ꓗꓪ ꓦꓰꓼ ꓘꓳꓼ ꓢꓳ ꓗꓷ ꓙꓳ꓿ ꓮ ꓢꓲ ꓠꓬꓲ ꓢꓲꓽ ꓫꓬ ꓟ ꓦ ꓢꓲ ꓠꓬꓲ ꓟꓴꓽ ꓗꓪ ꓝꓲ ꓓꓴ ꓟ ꓐꓱ ꓟꓽ ꓗꓴꓸ ꓔ ꓙꓳ꓿ ꓮ ꓡꓲ ꓟ ꓢꓲꓽ ꓫꓬ ꓟ ꓦ ꓮ ꓡꓲ ꓟ ꓟꓴꓽ ꓗꓪ ꓝꓲ ꓓꓴ ꓐꓯˍ ꓟ ꓐꓱ ꓟꓽ ꓗꓴꓸ ꓔ ꓕꓲ ꓐꓯ ꓫꓵꓽ꓿ ꓮ ꓕꓽ ꓕꓲ ꓐꓱ ꓠꓽ ꓠꓲ ꓢꓲꓽ ꓫꓬ ꓟ ꓦ ꓠꓬ ꓪꓴ-ꓢ ꓥ ꓐꓯˍ ꓟ ꓟꓽ ꓢꓷꓸ ꓢꓴ ꓟꓯꓸ ꓙꓳ ꓐ ꓣꓳ ꓡꓲ ꓢꓴ ꓦ ꓡꓲ ꓢꓴ ꓢꓲꓽ ꓫꓬ ꓟ ꓦ ꓖꓶ ꓪꓴ-ꓢ ꓥꓳ ꓐꓯˍ ꓟ ꓔꓯ ꓟꓽ ꓢꓷꓸ ꓢꓴ ꓟꓸ ꓟꓲ ꓗꓪ ꓡꓳꓸ ꓠꓬꓲ ꓕꓯ ꓢꓲꓽ ꓫꓬ ꓟ ꓦ ꓠꓬ ꓪꓴ-ꓢ ꓥ ꓕꓱ ꓡꓱ ꓐꓯ ꓔ ꓥ ꓥ꓿ ꓖꓳ ꓡꓱ ꓠꓬ ꓢꓲꓽ ꓫꓬ ꓟ ꓦ ꓠꓬ ꓪꓴ-ꓢ ꓥꓳ ꓐꓯˍ ꓟ ꓢꓷꓸ ꓡꓰ ꓓꓴ ꓬꓲ ꓪꓴꓸ ꓕꓲ ꓘꓶꓽ ꓗꓪ ꓢꓲꓽ ꓫꓬ ꓟ ꓦ ꓔꓯ ꓖꓶ ꓔ ꓟ ꓟꓬꓱ ꓔꓯ ꓡꓳꓸ ꓠꓬꓲ ꓥ꓿ ꓢꓲꓽ ꓫꓬ ꓟ ꓦ ꓔꓯ ꓖꓶ ꓔ ꓟ ꓟꓬꓱ ꓬꓲ ꓪꓴꓸ ꓕꓲ ꓟ ꓠꓬ ꓮ ꓡꓲ ꓐꓯ ꓔ ꓪꓴ-ꓢ ꓦ ꓕꓱ ꓡꓱ ꓐꓯ ꓔ ꓥ꓿ ꓢꓲꓽ ꓫꓬ ꓟ ꓦ ꓔꓯ ꓪꓴ-ꓢ ꓦ ꓕꓱ ꓡꓱ ꓐꓯ ꓫꓵꓽ꓿ ꓖꓳ ꓡꓱ ꓥ ꓠꓬ ꓢꓲꓽ ꓫꓬ ꓟ ꓦ ꓠꓬ ꓪꓴ-ꓢ ꓥ ꓟꓽ ꓥ꓿ ꓪꓴ-ꓢ ꓦ ꓥ ꓠꓬ ꓪꓴ-ꓢ ꓥꓳ꓿ ꓐꓹ ꓐ ꓪꓴ-ꓢ ꓤ ꓔꓲ ꓪꓴ-ꓢ ꓢꓲꓽ ꓫꓬ ꓟ ꓦ ꓪꓴ-ꓢ ꓢ ꓣꓳ ꓕꓲ ꓗꓳꓹ ꓓꓵꓽ ꓗꓪ ꓟ ꓪꓴ-ꓢ꓿ ꓖꓳ ꓡꓱ ꓠꓬ ꓢꓲꓽ ꓫꓬ ꓟ ꓦ ꓐꓰ ꓐꓹ ꓐ ꓐꓰ ꓢꓲ ꓒꓽ ꓬꓰ-ꓢꓴ ꓕꓱ ꓡꓱ ꓜꓲꓼˍ ꓕꓯ ꓢꓲ ꓪꓴ-ꓢ ꓐꓯˍ ꓠꓬꓲ꓿ ꓮ ꓕꓯ ꓟꓽ ꓜꓲꓼ ꓕꓽ ꓠꓬ ꓪꓴ-ꓢ ꓟꓽ ꓐꓲ ꓜꓲꓼ ꓬꓰ ꓫꓵꓽ꓿ ꓢ ꓣꓳ ꓟ ꓢꓲ ꓕꓲ ꓔꓲꓸˍ ꓟ ꓪꓴ-ꓢ ꓕꓱ ꓡꓱ ꓐꓯ ꓔ ꓫꓵꓽ ꓥ꓿ ꓖꓳ ꓡꓱ ꓠꓬ ꓢꓲꓽ ꓫꓬ ꓟ ꓦ ꓔꓯ ꓪꓴ-ꓢ ꓦ ꓕꓱ ꓡꓱ ꓐꓯˍ ꓥ ꓐꓯˍ ꓟ ꓥ꓿ ꓮ ꓕꓯ ꓝꓮꓲ ꓢꓲꓽ ꓫꓬ ꓟ ꓦ ꓔꓯ ꓙꓲ-ꓢꓴ ꓦ ꓐꓯˍ ꓟꓽ ꓐꓯ꓾ ꓙꓲ-ꓢꓴ ꓦ ꓡꓰ ꓐꓯ ꓔ ꓥ ꓥ꓿ ꓙꓲ-ꓢꓴ ꓦ ꓕꓱ ꓡꓱ ꓐꓯ ꓔ ꓟ ꓟꓲ ꓙꓳˍ ꓥ ꓥ꓿ ꓖꓳ ꓡꓱ ꓣꓳ ꓟ ꓔꓳ ꓦꓰꓼ ꓕꓱ ꓗꓳ ꓝꓲꓸ ꓗꓪ ꓐꓰ ꓞꓲ ꓕꓲ ꓝꓲꓸ ꓥ꓿ ꓕꓱ ꓗꓪ ꓡꓳꓸ ꓠꓬꓲ ꓡꓯ ꓥ꓿ ꓕꓱ ꓡꓱ ꓐꓯˍ ꓥ꓿ ꓖꓳ ꓡꓱ ꓖꓳ ꓡꓱ ꓥ ꓟꓲ ꓪꓴ-ꓢ ꓦ ꓠꓴ ꓪꓽ ꓠꓯꓸꓼ ꓗꓪ ꓔꓬ ꓕꓯ ꓠꓽ ꓠꓴ ꓪꓽ ꓠꓬ ꓧꓪꓽ ꓗꓪ ꓟ ꓟꓽ ꓥ꓾ ꓦ ꓗꓪ ꓟ ꓥ ꓡꓳ꓿ ꓮ ꓡꓲꓳ ꓐꓯ ꓠꓬ ꓙꓲ-ꓢꓴ ꓦ ꓟꓽ ꓙꓳ ꓕꓯ ꓠꓽ ꓬꓲ ꓠꓬ ꓙꓲ-ꓢꓴ ꓔꓯꓸ ꓟ ꓟꓽ ꓥ꓿ ꓠꓴ ꓪꓽ ꓠꓯꓸꓼ ꓗꓪ ꓙꓲ-ꓢꓴ ꓔꓬ ꓕꓯ ꓠꓽ ꓠꓴ ꓪꓽ ꓗꓳ ꓓꓱꓽ ꓠꓬ ꓝꓴꓲ ꓗꓪ ꓐꓰ ꓫꓵꓻ ꓞꓹ ꓟꓲ ꓠꓴ ꓪꓽ ꓦ ꓠꓽ ꓙꓲ ꓫꓬꓹ ꓟ ꓗꓪ ꓐꓰ ꓢꓯꓸ ꓞꓹ ꓡꓳ꓿ ꓙꓲ-ꓢꓴ ꓫꓵꓻ ꓗꓪ ꓐꓰ ꓢꓯꓸ ꓬꓲꓼ ꓡ ꓝꓲ ꓢꓴ ꓬꓲ ꓦ ꓠꓴ ꓪꓽ ꓠꓯꓸꓼ ꓗꓪ ꓔꓬ ꓕꓯ ꓠꓽ ꓙꓲ-ꓢꓴ ꓔꓯ ꓢꓯꓸ ꓬꓲꓼ ꓡ ꓝꓲ ꓢꓴ ꓡꓰ ꓠꓴ ꓪꓽ ꓠꓯꓸꓼ ꓗꓪ ꓔꓬ ꓟ ꓦ ꓐꓰ ꓫꓵꓻ ꓗꓴˍ ꓟ ꓠꓴ ꓪꓽ ꓗꓳ ꓓꓱꓽ ꓔꓯ ꓟꓲꓽ ꓢꓯꓸ ꓬꓲꓼ ꓡ ꓝꓲˍ ꓥꓳ꓿ ꓖꓳ ꓡꓱ ꓥ ꓠꓬ ꓪꓴ-ꓢ ꓦ ꓣꓳ ꓠꓯꓸꓼ ꓗꓪ ꓙꓳˍ ꓠꓬ ꓫꓵꓽ ꓦ ꓙꓳˍ ꓥ ꓐꓯˍ꓿ ꓙꓲ-ꓢꓴ ꓦ꓾ ꓪꓴ-ꓢ ꓦ ꓣꓳ ꓠꓯꓸꓼ ꓗꓪ ꓙꓳˍ ꓠꓬ ꓙꓲ-ꓢꓴ ꓦˍ ꓟꓲ ꓙꓳˍ ꓥ ꓙꓳ꓿ ꓖꓳ ꓡꓱ ꓠꓬ ꓢꓲꓽ ꓫꓬ ꓟ ꓦ ꓐꓯ ꓔꓬ ꓫꓵꓽ ꓥ ꓥ꓿ ꓪꓴ-ꓢ ꓦ ꓙꓲ-ꓢꓴ ꓦ ꓐꓯ ꓔꓯ ꓢꓲꓽ ꓫꓬ ꓟ ꓦ ꓔꓯ ꓐꓯ ꓫꓵꓽ ꓥ ꓥ꓿ ꓙꓲ-ꓢꓴ ꓦ ꓖꓶ ꓢꓲꓽ ꓫꓬ ꓟ ꓦ ꓥꓳ꓿ ꓪꓴ-ꓢ ꓦ ꓖꓶ ꓢꓲꓽ ꓫꓬ ꓟ ꓦ ꓥꓳ ꓥ꓿ ꓖꓳ ꓡꓱ ꓪꓴ-ꓢ ꓦ ꓣꓳ ꓠꓯꓸꓼ ꓗꓪ ꓔꓬ꓾ ꓙꓲ-ꓢꓴ ꓦ ꓣꓳ ꓠꓯꓸꓼ ꓗꓪ ꓔꓬ ꓠꓬ ꓣꓳ ꓠꓬ ꓪꓴ-ꓢ ꓔꓯꓹ ꓟ ꓥꓳ꓾ ꓙꓲ-ꓢꓴ ꓔꓯꓹ ꓟ ꓥꓳ ꓕꓱ ꓡꓱ ꓐꓯ ꓫꓵꓽ ꓥ꓿ ꓖꓳ ꓡꓱ ꓠꓬ ꓙꓲ-ꓢꓴ ꓦ ꓣꓳ ꓠꓯꓸꓼ ꓗꓪ ꓔꓬ ꓠꓬ ꓙꓲ-ꓢꓴ ꓦ ꓕꓱ ꓟ ꓗꓪ ꓐꓰ ꓣꓳ ꓔꓯ ꓠꓬ ꓫꓵꓻ ꓗꓪ ꓐꓰ ꓢꓯꓸ ꓡ ꓝꓲˍ ꓠꓬꓲ꓿ ꓮ ꓡꓲ ꓐꓯ ꓠꓬ ꓙꓲ-ꓢꓴ ꓦ ꓠꓬ ꓢꓯꓼ ꓟꓬ ꓦ ꓥ ꓫꓵꓽ꓿ ꓢꓯꓼ ꓟꓬ ꓦ ꓣꓳ ꓠꓯꓸꓼ ꓗꓪ ꓔꓬ ꓕꓯ ꓣꓳ ꓔꓯ ꓢꓯꓼ ꓟꓬ ꓖꓶ ꓡ ꓫꓵꓽ꓿ ꓮꓸ ꓓꓯꓽ ꓐꓰ ꓪꓽ ꓔꓯ ꓔꓱꓹ ꓠꓬꓲ ꓥ ꓪꓴ-ꓢ ꓡꓰ ꓐꓯ ꓕꓯ ꓮꓸ ꓓꓯꓽ ꓐꓰ ꓪꓽ ꓔꓯ ꓕꓽ ꓜꓽ꓾ ꓜꓽ ꓠꓬ ꓠꓴ ꓪꓽ ꓫꓵꓻ ꓥꓳ ꓕꓱ ꓡꓱ ꓐꓯ ꓔ ꓥ꓿ ꓫꓵꓻ ꓟꓽ ꓫꓵ꓿ ꓮꓸ ꓓꓯꓽ ꓢꓷꓸ ꓢꓲꓽ ꓜꓽ ꓗꓷ ꓗꓸ ꓠꓯꓸ ꓢꓯꓸ ꓔꓬ ꓟꓽ ꓢꓯꓸ ꓔꓬ꓿ ꓮ ꓠꓬ ꓘꓳꓼ ꓔꓬ ꓥ꓿ 930 ꓘꓳꓼ ꓔꓬ ꓓꓴ꓿ ꓬꓲ ꓓꓰꓽ ꓐꓬꓱꓼ ꓗꓪ ꓚꓳ ꓖꓼ ꓗꓷ ꓗꓸ ꓠꓯꓸ ꓢꓷꓸ ꓢꓲꓽ ꓜꓽ ꓗꓷ ꓗꓸ ꓠꓯꓸ 930 ꓘꓳꓼ ꓔꓬ ꓓꓴ꓿ ꓫꓵꓻ ꓥ ꓟꓽ ꓫꓵꓻ ꓥ꓿ 930 ꓘꓳꓼ ꓗꓸ ꓠꓯꓸ ꓢꓲ ꓫꓵꓻ ꓥ ꓥ꓿ ꓬꓲ ꓗꓳ ꓓꓱꓽ ꓫꓵꓻ ꓟ ꓔꓯ ꓐꓯ ꓫꓵꓻ ꓥ꓿ ꓖꓳ ꓡꓱ ꓠꓬ ꓪꓴ-ꓢ ꓦ ꓣꓳ ꓠꓯꓸꓼ ꓗꓪ ꓟꓽ ꓔꓬ ꓕꓯ ꓫꓵꓻ ꓥ ꓕꓱ ꓡꓱ ꓐꓯ ꓕꓯ ꓫꓵꓻ ꓟ ꓟꓬ ꓫꓵꓽ ꓙꓳ꓿ ꓚꓵ ꓚꓵ ꓐꓯ ꓕꓯ ꓢ ꓫꓵꓽ ꓙꓳ ꓥ ꓥ꓿ ꓫꓵꓻ ꓟ ꓢ ꓫꓵꓽ꓿ ꓢꓷꓸ ꓢꓲꓽ ꓜꓽ ꓗꓷ ꓕꓯ ꓫꓵꓽ ꓫꓵꓻ ꓥ꓿ ꓦ ꓫꓵꓻ ꓥ꓿ ꓪꓴ-ꓢ ꓦ ꓣꓳ ꓠꓯꓸꓼ ꓗꓪ ꓔꓬ ꓟꓽ ꓠꓳ ꓐꓯ ꓫꓵꓽ ꓥ꓿ ꓝꓴꓲ ꓓꓵꓽ ꓡ ꓕꓯ ꓪꓴ-ꓢ ꓦ ꓓꓳ ꓙꓰ ꓫꓵꓽ꓿ ꓪꓴ-ꓢ ꓦ ꓣꓳ ꓠꓯꓸꓼ ꓗꓪ ꓟꓽ ꓔꓬ ꓕꓯ ꓢꓯꓼ ꓟꓬ ꓦ ꓐꓬ ꓡꓰ ꓗꓷ ꓡꓰ ꓥ꓿ ꓗꓷ ꓶ ꓡꓰꓳ꓿ ꓢꓯꓼ ꓟꓬ ꓦ ꓣꓳ ꓠꓯꓸꓼ ꓗꓪ ꓐꓰ ꓓꓳ ꓙꓳ꓿ ꓢꓯꓼ ꓟꓬ ꓖꓶ ꓢꓴ ꓦ ꓣꓳ ꓠꓯꓸꓼ ꓗꓪ ꓐꓰ ꓓꓳ ꓙꓳ꓿ ꓣꓳ ꓦ ꓠꓬ ꓫꓵꓻ ꓐꓯ ꓫꓵꓽ ꓗꓪ ꓕꓯ ꓠꓬ ꓗꓳ ꓓꓱꓽ ꓠꓬ ꓢꓯꓸ ꓞꓹ ꓫꓵꓽ꓾ ꓦ ꓠꓬ ꓫꓵꓻ ꓞꓹ ꓫꓵꓽ꓿ ꓕꓱ ꓟ ꓑꓶꓸ ꓓꓴ ꓕꓲ-ꓟꓳ-ꓕꓲ-ꓪꓴ ꓕꓳ ꓶ ꓗꓪ ꓐꓯ ꓕꓯ ꓠꓬ ꓟꓶꓽ ꓛꓲ ꓟ ꓔꓯ ꓐꓯ ꓔ ꓥ꓿ ꓟꓶꓽ ꓛꓲ ꓟ ꓡꓯꓸ ꓡꓯꓸ ꓗꓹ ꓫꓵꓽ꓾ ꓟꓶꓽ ꓛꓲ ꓟ ꓡꓯꓸ ꓡꓯꓸ ꓗꓹ ꓢꓲ ꓠꓬꓲ ꓦ ꓡꓱ ꓢꓴ ꓥ ꓢꓲ ꓠꓬꓲ ꓞꓳ ꓙꓳ ꓟꓽ ꓗꓴꓸ ꓕꓱ ꓡꓱ ꓕꓱ ꓡꓱ ꓗꓹ ꓫꓵꓽ ꓔꓯ ꓐꓯˍ ꓥ꓿ ꓟꓶꓽ ꓛꓲ ꓟ ꓡꓯꓸ ꓡꓯꓸ ꓞꓳ ꓡꓯꓸ ꓥ ꓢꓲ ꓠꓬꓲ ꓞꓳ ꓙꓳ ꓟꓽ ꓗꓴꓸ ꓐꓷˍ ꓠꓬ ꓬꓲ ꓗꓳꓸ ꓓꓵꓽ ꓠꓬ ꓢꓯꓸ ꓠꓬꓲˍ ꓟꓲ ꓬꓲ ꓦ ꓠꓬ ꓡꓰ ꓗꓷ ꓡꓰ ꓐꓯˍ ꓫꓵꓻ ꓞꓹ ꓡꓳ꓿ ꓝꓴꓲ ꓬꓰˍ ꓠꓬ ꓦ ꓡꓱ ꓢꓴ ꓬꓰ ꓢꓲ ꓝꓴꓲ ꓬꓰˍ ꓠꓬ ꓫꓵꓻ ꓞꓹ ꓥ ꓐꓯ ꓬꓲ ꓗꓳꓸ ꓓꓵꓽ ꓟ ꓟꓽ ꓫꓵˍ꓿ ꓮꓸ ꓫꓵ ꓫꓵˍ ꓥ꓿ ꓦ ꓕꓱ ꓟ ꓫꓵˍ ꓫꓵ꓿ ꓢꓯꓼ ꓟꓬ ꓢꓲ ꓒꓽ ꓔꓯ ꓝꓸ ꓟꓽ ꓠꓺ ꓫꓵ꓾ ꓕꓲ ꓞꓹ ꓟꓽ ꓠꓺ ꓫꓵ꓿ ꓦ ꓕꓱ ꓟ ꓪꓴ-ꓢ ꓔꓯ ꓐꓰ ꓧꓹ ꓙꓰ ꓕꓯ ꓠꓬ ꓫꓵˍ ꓫꓵ꓿ ꓖꓳ ꓟ ꓑꓶꓸ ꓓꓴ ꓮꓸ ꓓꓯꓹ ꓬꓲ ꓪꓽ ꓫꓵˍ ꓟ ꓠꓬ ꓬꓲ ꓪꓴꓸ ꓠꓬ ꓦ ꓕꓱ ꓟ ꓧꓶꓸ ꓕꓯ ꓫꓵˍ ꓫꓵ꓿ ꓪꓴ-ꓢ ꓔꓯ ꓐꓰ ꓧꓹ ꓙꓰˍ ꓫꓵ꓿ ꓕꓱ ꓟ ꓗꓸ ꓠꓯꓸ 930 ꓘꓳꓼ ꓕꓯ ꓢꓲ ꓡꓰ ꓬꓲ ꓗꓳꓸ ꓓꓵꓽ ꓫꓵˍ ꓫꓵ꓿ ꓬꓲ ꓗꓳꓸ ꓓꓵꓽ ꓫꓵ ꓕꓯ ꓮꓸ ꓫꓵ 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 ꓥ꓿ ꓧꓪꓽ ꓗꓳꓸ ꓓꓵꓽ ꓫꓵ ꓕꓯ ꓠꓬ ꓦ ꓐꓰ ꓗꓳꓸ ꓓꓵꓽ ꓧꓹ ꓡꓰ ꓧꓪ ꓫꓵ꓿ ꓦ ꓐꓰ ꓗꓳꓸ ꓓꓵꓽ ꓕꓲ ꓪꓺꓼ ꓔꓬ ꓠꓬ ꓗꓳꓸ ꓓꓵꓽ ꓢꓯꓸ ꓔꓬ ꓫꓵ꓿ ꓦ ꓕꓱ ꓟ ꓗꓳꓸ ꓓꓵꓽ ꓗꓪ ꓐꓰ ꓧꓹ ꓙꓰ ꓕꓯ ꓗꓳꓸ ꓓꓵꓽ ꓕꓱ ꓟ ꓫꓵꓻ ꓫꓵ꓾ ꓬꓲ ꓛꓲ ꓛꓲ ꓬꓰ ꓫꓵ꓿ ꓔꓱꓸ ꓗꓷ ꓠ ꓗꓹ ꓫꓵ꓿ ꓠꓴ ꓪꓽ ꓟꓳꓻ ꓚꓪ ꓟꓽ ꓟꓳꓻ ꓚꓪ ꓟꓽ ꓢꓷꓸ ꓗꓪ ꓧꓪꓽ ꓒꓴ ꓟꓵꓽ ꓗꓪ ꓚꓬꓴ ꓡꓰ ꓗꓪ ꓜꓲꓽ ꓢꓲ ꓥꓪꓸ ꓧꓪ ꓬꓰ ꓙꓳ ꓡ ꓞꓳ ꓠꓬꓲ ꓪ ꓟꓶ ꓕꓶꓻ ꓖꓶ ꓔꓯꓹ ꓙꓰ꓿ ꓮ ꓕꓯ ꓧꓪꓽ ꓞꓲ ꓖꓶ ꓔꓯꓹ ꓙꓰ ꓙꓳ꓿ ꓪ ꓬꓲꓻ ꓡꓴꓽ ꓐꓱ ꓓꓽ ꓟ ꓗꓪ ꓛꓲ ꓠꓬ ꓟꓶ ꓕꓶꓻ ꓕꓱ ꓟ ꓣꓱꓽ ꓟꓽ ꓠ ꓙꓳ꓿ ꓬꓲ ꓩꓯꓻ ꓩ ꓖꓴ ꓡꓰ ꓙꓳ꓿ ꓬꓲ ꓔꓳꓸ ꓢꓯꓼ ꓛꓬ ꓡꓰ ꓔ ꓟ ꓖꓴ ꓡꓰ ꓠꓬ ꓛꓳꓽ ꓒꓯꓹ ꓔꓯ ꓘꓴ ꓟꓽ ꓠ ꓙꓳ꓿ ꓮ ꓕꓯ ꓟꓶꓽ ꓦꓲ ꓙꓱꓽ ꓡ ꓠꓬ ꓕꓱ ꓟ ꓬꓲꓻ ꓡꓴꓽ ꓐꓱ ꓗꓹ ꓙꓳ ꓝꓳꓸ ꓶꓼ ꓜꓸ ꓶꓼ ꓜꓸ ꓙꓰ ꓶꓼ ꓜꓸ ꓶꓼ ꓜꓸ ꓙꓰ ꓧꓪꓽ ꓞꓲ ꓖꓶ ꓖꓴ ꓡꓰ ꓖꓴ ꓙꓳ꓿ ꓮ ꓕꓯ ꓠꓬ ꓮ ꓡꓲ ꓧꓶ ꓬꓰ ꓟꓽ ꓠ ꓙꓳ꓿ ꓛꓳꓽ ꓒꓯꓹ ꓡꓰ ꓟꓽ ꓔꓬ꓿ ꓬꓲ ꓪꓽ ꓠꓬꓲꓽ ꓪ ꓡꓰ꓾ ꓬꓲ ꓪꓽ ꓠꓬꓲꓽ ꓪ ꓟ ꓜꓽ ꓓꓴ ꓮꓸ ꓫꓵ ꓖ ꓙꓰ ꓡꓳ ꓖꓶ ꓖꓴ꓿ ꓮ ꓕꓯ ꓜꓽ ꓓꓴ ꓧꓶ ꓟꓽ ꓙꓳ ꓓꓴ꓿ ꓦ ꓐ ꓕꓲ ꓟ ꓑꓰ ꓠꓬ ꓛꓳꓽ ꓒꓯꓹ ꓕꓲ ꓪꓽ ꓟ ꓠꓻ ꓢꓲ ꓫꓵꓻ ꓙꓳ꓿ ꓮꓸ ꓫꓵ ꓑꓶꓸ ꓓꓴ ꓐꓯ ꓠꓬ ꓥꓪꓸ ꓜꓲꓽ ꓡꓰ ꓜꓽ ꓔꓬ ꓙꓳ꓿ ꓬꓲ ꓪꓽ ꓠꓬꓲꓽ ꓪ ꓟ ꓥꓪꓸ ꓧꓪ ꓢꓴ ꓠꓬ ꓥꓪꓸ ꓜꓲꓽ ꓔꓲ ꓧꓪ ꓥꓪꓸ ꓔꓲ ꓧꓪ ꓕꓲ ꓜꓽ ꓔꓬ ꓫꓵ꓿ ꓕꓲ ꓪꓽ ꓟ ꓥꓪꓸ ꓜꓲꓽ ꓟꓽ ꓜꓽ ꓐꓯ ꓙꓳ꓿ ꓥꓪꓸ ꓜꓲꓽ ꓜꓽ ꓟꓽ ꓘꓹ ꓪ ꓐꓯ ꓫꓵ ꓥ꓿ ꓠꓻ ꓢꓰꓽ ꓢꓰꓽ ꓑꓯꓹ ꓪ ꓔꓬ ꓢꓴ ꓜꓽ ꓠꓲ ꓥꓳ ꓡ ꓔꓯ ꓬꓲꓼ ꓬꓲ ꓢꓲ ꓖꓶ ꓜꓽ ꓐꓯ ꓝꓮꓲ ꓠꓽ ꓬꓰ ꓐꓯ ꓫꓵ꓿ ꓪ ꓟ ꓫꓱ ꓫꓱ ꓓꓻ ꓙꓳ꓿ ꓮ ꓕꓯ ꓮꓸ ꓛꓳꓽ ꓒꓯꓹ ꓟ ꓫꓵꓻ ꓘꓪ ꓡ ꓫꓵꓻ ꓘꓪ ꓡꓰ ꓣꓳ ꓥꓪ ꓟꓽ ꓜꓽ ꓟ ꓑꓶꓸ ꓓꓴ ꓫꓵꓻ ꓫꓵꓻ ꓗꓷ ꓠꓬ ꓢ ꓠꓬꓲ ꓗꓷ ꓔ ꓠꓹ ꓓꓴ꓿ ꓢ ꓠꓬꓲ ꓗꓷ ꓔ ꓠꓬ ꓗꓷ ꓔ ꓟꓽ ꓠ ꓙꓳ꓿ ꓮꓸ ꓙꓬ ꓡꓳ ꓩꓴ ꓠ ꓗꓷ ꓡꓰ ꓣꓳ꓿ ꓬꓲ ꓛꓲ ꓛꓲ ꓡꓰ ꓫꓵ ꓬꓲ ꓦ ꓟꓽ ꓔꓬ ꓠꓬ ꓬꓲ ꓗꓳ ꓓꓱ ꓕꓲ ꓟ ꓛꓲ ꓡꓰ ꓫꓵ꓿ ꓬꓲ ꓦ ꓓꓳ ꓙꓰ ꓫꓵ꓾ ꓗꓳ ꓓꓱ ꓫꓵ ꓫꓵ꓿ ꓮ ꓖꓶ ꓖꓳ ꓕꓲ ꓪꓽ ꓟ ꓠꓬ ꓥꓪ ꓜꓲꓽ ꓜꓽ ꓢꓯꓸ ꓡꓰ ꓢꓯꓸ ꓔꓬ ꓣꓳ꓿ ꓦ ꓐ 14 ꓟ ꓢꓯꓸ ꓔꓬ ꓣꓳ꓿ ꓦ ꓐ 14 ꓟ ꓥꓪ ꓜꓲꓽ ꓜꓽ ꓔꓬ ꓕꓯ 14 ꓟ ꓕꓲ ꓟ ꓑꓰ ꓓꓳ ꓬꓲ ꓡꓴꓽ ꓐꓱ ꓘꓶꓽ ꓗꓪ ꓑꓰ ꓣꓳ ꓡ ꓞꓳ ꓔꓬ ꓖꓴ ꓗꓪ ꓬꓲ ꓟꓶꓽ ꓝꓲ ꓕꓲ ꓫꓵ ꓬꓲ ꓐꓴ ꓞꓲ ꓡꓰ ꓟꓽ ꓓ ꓖꓴ ꓣꓳ꓿ ꓦ ꓐ 14 ꓟ ꓕꓯ ꓬꓲ ꓐꓴ ꓞꓲ ꓖꓪ ꓔ ꓟ ꓒꓬꓼ ꓧꓽ ꓡꓰ ꓖꓴ ꓣꓳ꓿ ꓮ ꓕꓯ ꓡ ꓞꓳ ꓠꓬꓲ ꓦ ꓟꓽ ꓔꓬ ꓕꓯ ꓛꓲ ꓡꓰ ꓥ ꓥ꓿ ꓮ ꓡꓲ ꓠꓬꓲ ꓗꓳ ꓟ ꓠꓬ ꓗꓳ ꓓꓱ ꓫꓵꓽ ꓫꓵ ꓗꓳ ꓓꓱ ꓐꓰ ꓦ ꓧꓹ ꓙꓳ ꓠꓬꓲ ꓝꓮꓲ ꓕꓲ ꓟ ꓙꓳ ꓫꓵꓽ ꓟ ꓢ ꓟ ꓕꓲ ꓟ ꓮꓸ ꓫꓵ ꓥ꓿ ꓕꓲ ꓞꓲꓼ ꓕꓲ ꓑ ꓫꓵꓽ ꓟ ꓛꓬꓼ ꓟꓵꓽ ꓗꓪ ꓫꓵꓽ ꓟ ꓛꓬꓼ ꓟꓵꓽ ꓗꓪ ꓡꓳ ꓗꓷ ꓠꓬ ꓕꓲ ꓞꓲꓼ ꓕꓲ ꓑ ꓪꓴ-ꓢ ꓔꓯ ꓟꓳꓻ ꓪ ꓟꓽ ꓓ꓿ ꓦ ꓫꓵ ꓐꓽ ꓠꓬ ꓪꓴ-ꓢ ꓔꓯ ꓟꓳꓻ ꓪ ꓓꓻ ꓢꓰꓽ꓿ ꓠꓲꓹ ꓟ ꓡꓶꓸ ꓕꓯ ꓫꓬꓹ ꓦꓵ ꓕꓯ ꓦ ꓕꓲ ꓟ ꓢꓯꓸ ꓬꓲꓼ ꓡ ꓫꓵꓽ꓿ ꓦ ꓕꓲ ꓟ ꓢꓯꓸ ꓡ ꓕꓯ ꓪꓴ-ꓢ ꓔꓯ ꓙꓻ ꓡꓯꓽ ꓘꓳ ꓐ ꓡ ꓫꓵꓽ꓿ ꓣꓳ ꓗꓳ ꓓꓱ ꓫꓵꓻ ꓥ ꓟꓲ ꓦ ꓢꓯꓸ ꓔꓬ ꓐꓷˍ ꓠꓬ ꓦ ꓕꓲ ꓟ ꓬꓲ ꓫꓵꓼ ꓖꓶ ꓡ ꓫꓵꓽ꓿ ꓡꓯꓸ ꓟꓲ ꓣꓳ ꓗꓳ ꓓꓱ ꓕꓲ ꓟ ꓢꓯꓸ ꓔꓬ ꓢꓲ ꓪꓴ-ꓢ ꓔꓯ ꓐꓰ ꓧꓹ ꓙꓰ ꓝꓴꓲ ꓠꓯꓸꓼ ꓗꓪ ꓔꓬ ꓐꓷˍ ꓠꓬ ꓗꓳ ꓓꓱ ꓢꓯꓸ ꓔꓬ ꓟꓲ ꓦ ꓠꓬ ꓫꓵꓻ ꓞꓹ ꓫꓵꓽ꓿ ꓦ ꓫꓵꓻ ꓞꓹ ꓟ ꓑꓶꓸ ꓓꓴ ꓙꓲ-ꓢꓴ ꓦ ꓣꓳ ꓠꓯꓸꓼ ꓗꓪ ꓟꓽ ꓔꓬ ꓠꓬ ꓡꓳꓹ ꓬꓰ ꓕꓯ ꓟꓲ ꓣꓳ ꓔꓯ ꓢꓯꓼ ꓟꓬ ꓬꓲ ꓫꓵꓼ ꓕꓲ ꓟ ꓟꓽ ꓖꓶ ꓪ ꓠꓴ꓿ ꓛꓬꓼ ꓟꓵꓽ ꓗꓪ ꓫꓵꓻ ꓠ ꓗꓷ ꓡꓰ ꓥꓳ ꓕꓱ ꓡꓱ ꓐꓯˍ ꓫꓵꓽ꓿ ꓖꓳ ꓡꓱ ꓕꓲ ꓗꓪ ꓣꓳ ꓔꓯ ꓡꓳꓸ ꓠꓬꓲ ꓕꓯ ꓢꓲꓽ ꓫꓬ ꓟ ꓦ ꓠꓬ ꓪꓴ-ꓢ ꓦ ꓥ꓾ ꓢꓲꓽ ꓫꓬ ꓟ ꓦ ꓠꓬ ꓙꓲ-ꓢꓴ ꓦ ꓥ꓿ ꓙꓲ-ꓢꓴ ꓦ ꓐꓰ ꓪꓴ-ꓢ ꓦ ꓣꓳ ꓠꓯꓸꓼ ꓗꓪ ꓔꓯ ꓠꓬ ꓣꓳ ꓠꓬ ꓢꓯꓼ ꓟꓬ ꓙꓳˍ ꓥ꓿ ꓣꓳ ꓢꓯꓼ ꓟꓬ ꓙꓳˍ ꓟ ꓕꓱ ꓟ ꓑꓶꓸ ꓓꓴ ꓣꓳ ꓫꓵꓻ ꓥ ꓟꓲ ꓗꓳ ꓓꓱ ꓕꓱ ꓟ ꓛꓲ ꓡꓰˍ ꓟꓲ ꓪꓴ-ꓢ ꓦ ꓠꓯꓸꓼ ꓗꓪ ꓣꓳ ꓔꓯ ꓫꓬꓹ ꓦꓵ ꓔ ꓕꓯ ꓠꓬ ꓪꓴ-ꓢ ꓦ ꓣꓳ ꓐꓰ ꓔꓬ ꓕꓯ ꓠꓬ ꓣꓳ ꓦ ꓠꓬ ꓪꓴ-ꓢ ꓦ ꓐꓰ ꓔꓬ ꓟ ꓑꓶꓸ ꓓꓴ ꓢꓯꓸ ꓔꓬ ꓥ꓿ ꓢꓯꓸ ꓔꓬ ꓟ ꓑꓶꓸ ꓓꓴ ꓝꓲ ꓒꓽ ꓝꓮꓲ ꓕꓲ ꓧꓪꓸ ꓡ ꓕꓯ ꓦ ꓕꓱ ꓟ ꓠꓬ ꓢꓯꓸ ꓔꓬ ꓟ ꓗꓳ ꓓꓱ ꓬꓲ ꓫꓵꓼ ꓕꓲ ꓟ ꓟꓶ ꓡꓰˍ ꓥ ꓓꓴ ꓥ꓿ ꓖꓳ ꓕꓯ ꓠꓬ ꓣꓳ ꓠꓬ ꓢꓯꓸ ꓔꓬ ꓟ ꓡ ꓞꓳ ꓒꓬꓱꓼ ꓡ ꓥ꓿ ꓝꓲ ꓓꓴ ꓕꓳ ꓶ 16 ꓕꓱ 6 ꓝꓲꓸ ꓗꓪ ꓡꓰ ꓐꓯˍ꓾ ꓢꓲꓽ ꓫꓬ ꓟ ꓦ ꓡꓰ ꓬꓲ ꓪꓽ ꓔꓯ ꓮ-ꓢꓲ-ꓬ ꓟꓵꓽ ꓗꓪ ꓪꓴ-ꓢ ꓐꓯ ꓘꓶꓽ ꓟꓽ ꓚ ꓙꓰ ꓝꓲ ꓠꓬꓲ ꓬꓲ ꓪꓽ ꓠꓬ ꓑ-ꓩꓴ-ꓡꓲ-ꓬ ꓟꓵꓽ ꓐꓰ ꓖ-ꓡ-ꓕꓲ-ꓬ ꓟꓵꓽ ꓗꓪ ꓗꓳꓸ ꓙ ꓙꓰˍ ꓡꓳ ꓕꓱ ꓡꓱ ꓐꓯˍ ꓥ꓿ ꓢꓲꓽ ꓫꓬ ꓟ ꓦ ꓡꓰ ꓬꓲ ꓪꓽ ꓔꓯ ꓗꓽ ꓔ ꓠꓬꓲ ꓠꓯꓸ ꓐꓯꓼ ꓗꓪ ꓗꓳꓸ ꓙ ꓙꓰˍ ꓙꓳ꓿ 7 ꓝꓲꓸ ꓗꓪ ꓠꓬ ꓕꓱ ꓡꓱ ꓐꓯˍ ꓥ꓿ ꓟꓲ-ꓫꓲ-ꓬ ꓗꓪ ꓛꓲ ꓬꓰ ꓕꓯ ꓠꓬ ꓬꓲ ꓑ ꓑꓲ-ꓕꓴ-ꓠꓲ-ꓬ ꓟꓵꓽ ꓗꓪ ꓓꓵꓽ ꓙꓰ ꓐꓰ ꓬꓰˍ ꓡꓳ꓿ ꓖꓳ ꓡꓱ ꓥ ꓟꓲ ꓙꓲ-ꓢꓴ ꓦ ꓡꓰ ꓬꓲ ꓪꓽ ꓔꓯ ꓟꓽ ꓙꓰ ꓝꓲ꓿ ꓕꓲ ꓝꓲꓸ ꓗꓪ ꓐꓯ ꓠꓬ ꓢꓲꓽ ꓫꓬ ꓟ ꓦ ꓡꓰ ꓟꓽ ꓙꓰ ꓝꓲ ꓙꓳ꓿ ꓝꓮꓲ ꓕꓲ ꓝꓲꓸ ꓗꓪ ꓐꓯ ꓠꓬ ꓙꓲ-ꓢꓴ ꓦ ꓡꓰ ꓟꓽ ꓙꓰ ꓝꓲ ꓙꓳ꓿ ꓖꓳ ꓡꓱ ꓠꓬ ꓙꓲ-ꓢꓴ ꓦ ꓐꓯˍ ꓟ ꓕꓯ ꓟ ꓮꓸ ꓫꓵ ꓔꓯ ꓐꓯ ꓔꓬ꓾ ꓢꓲꓽ ꓫꓬ ꓟ ꓦ ꓔꓯ ꓐꓯ ꓔꓬ ꓥ꓿ ꓥ ꓖꓳ ꓡꓱ ꓠꓬꓲ ꓢꓲꓽ ꓫꓬ ꓟ ꓦ ꓠꓬ ꓙꓲ-ꓢꓴ ꓦ ꓥꓳ꓿ ꓙꓲ-ꓢꓴ ꓦ ꓣꓳ ꓠꓯꓸꓼ ꓗꓪ ꓔꓬ ꓠꓬ ꓢꓲꓽ ꓫꓬ ꓟ ꓦ ꓣꓳ ꓠꓯꓸꓼ ꓗꓪ ꓔꓬ ꓥꓳ꓿ ꓢꓲꓽ ꓫꓬ ꓟ ꓦ ꓣꓳ ꓠꓯꓸꓼ ꓗꓪ ꓔꓬ ꓠꓬ ꓪꓴ-ꓢ ꓦ ꓣꓳ ꓠꓯꓸꓼ ꓗꓪ ꓔꓬ꓿ ꓪꓴ-ꓢ ꓦ ꓕꓱ ꓟ ꓡꓰ ꓣꓳ ꓔꓯ ꓢꓯꓸ ꓡ ꓝꓲˍ ꓥ꓿ ꓕꓱ ꓡꓱ ꓐꓯˍ ꓫꓵꓽ ꓥꓳ ꓥ꓿ ꓝꓮꓲ ꓠꓬꓲꓽ ꓟ ꓕꓱ ꓟ ꓥ꓿ ꓢꓲꓽ ꓫꓬ ꓟ ꓦ ꓠꓬ ꓪꓴ-ꓢ ꓒꓬꓱꓽ ꓙꓳˍ ꓥ ꓥ꓿ ꓪꓴ-ꓢ ꓒꓬꓱꓽ꓾ ꓶꓻ ꓒꓬꓱꓽ ꓐꓯˍ ꓟꓲ ꓤ꓾ ꓪꓴ-ꓢ ꓒꓬꓱꓽ ꓐꓯˍ ꓟꓲ ꓤ ꓥꓳ ꓥ꓿ ꓪꓴ-ꓢ ꓶꓻ ꓒꓬꓱꓽ ꓥ ꓠꓬ ꓪꓴ-ꓢ ꓒꓬꓱꓽ ꓙꓳˍ ꓥ꓿ ꓮꓸ ꓫꓵ ꓔꓯ ꓐꓯˍ ꓐꓯ ꓕꓯ ꓣꓳ-ꓟ 8 ꓕꓱ 2 ꓝꓲꓸ ꓗꓪ ꓥ꓿ ꓣꓳ-ꓟ 8 ꓕꓱ 2 ꓝꓲꓸ ꓗꓪ ꓮ ꓡꓲꓳ ꓐꓯ ꓠꓬ ꓙꓲ-ꓢꓴ ꓬꓰ-ꓢꓴ ꓠꓯꓸꓼ ꓗꓪ ꓟ ꓦ ꓢꓯꓼ ꓟꓬ ꓬꓲ ꓙꓲꓽ ꓗ ꓡꓰ ꓝꓴꓲ ꓐꓰ ꓫꓬꓹ ꓟ ꓙꓲꓽ ꓗ ꓗꓪ ꓐꓰ ꓥꓪ ꓔꓯ ꓩꓴ ꓗꓷꓳ꓿ ꓦ ꓢꓯꓼ ꓟꓬ ꓬꓲ ꓙꓲꓽ ꓗ ꓔꓲ ꓐꓯ ꓙꓳ꓿ ꓦ ꓢꓯꓼ ꓟꓬ ꓐꓯ ꓕꓯ ꓮꓸ ꓫꓵ ꓔꓯ ꓐꓯˍ꓾ ꓦ ꓢꓯꓼ ꓟꓬ ꓐꓯ ꓕꓯ ꓮꓸ ꓫꓵ ꓔꓯ ꓐꓯ ꓔꓬ꓾ ꓢꓯꓼ ꓟꓬ ꓖꓶ ꓢꓴ ꓦ ꓢꓲꓽ ꓫꓬ ꓟ ꓦ ꓔꓯ ꓐꓯ ꓫꓵꓽ ꓥ ꓥ꓿ ꓢꓲꓽ ꓫꓬ ꓟ ꓦ ꓠꓬ ꓢꓯꓼ ꓟꓬ ꓙꓳˍ ꓥ ꓕꓱ ꓡꓱ ꓐꓯ ꓫꓵꓽ꓿ ꓢꓲꓽ ꓫꓬ ꓟ ꓦ ꓠꓯꓸꓼ ꓗꓪ ꓢꓯꓼ ꓟꓬ ꓙꓳˍ ꓥ꓿ ꓦ ꓢꓯꓼ ꓟꓬ ꓙꓲꓽ ꓗ ꓐꓯ ꓕꓯ ꓮꓸ ꓫꓵ ꓙꓲꓽ ꓗ ꓔꓯ ꓐꓯˍ ꓥ꓿ ꓦ ꓡꓱ ꓢꓴ ꓐꓴ ꓒꓵꓽ ꓛꓳ ꓠꓯꓹ ꓟ ꓙꓲꓽ ꓗ꓾ ꓪꓴ-ꓢ ꓦ ꓠꓯꓸꓼ ꓗꓪ ꓟ ꓙꓲꓽ ꓗ ꓕꓱ ꓟ ꓔꓯ ꓐꓯˍ ꓥ ꓥ꓿ ꓟꓳ-ꓫꓲ ꓙꓲꓽ ꓗ ꓔꓯ ꓐꓯ ꓫꓵꓽ ꓟꓽ ꓥ ꓥ꓿ ꓪꓴ-ꓢ ꓦ ꓠꓯꓸꓼ ꓗꓪ ꓟ ꓙꓲꓽ ꓗ꓾ ꓦ ꓡꓱ ꓢꓴ ꓐꓴ ꓒꓵꓽ ꓛꓳ ꓠꓯꓹ ꓟ ꓙꓲꓽ ꓗ ꓕꓱ ꓟ ꓔꓯ ꓐꓯ ꓔꓬ ꓥ꓿ ꓖꓳ ꓡꓱ ꓠꓬꓲ ꓢꓲꓽ ꓫꓬ ꓟ ꓦ ꓠꓬ ꓪꓴ-ꓢ ꓢꓯꓼ ꓟꓬ ꓙꓳˍ ꓟ ꓡꓰ ꓐꓰ ꓢꓲꓽ ꓫꓬ ꓟ ꓦ ꓟꓲ ꓢꓯꓼ ꓟꓬ ꓙꓳˍ ꓥ꓿ ꓝꓮꓲ ꓕꓲ ꓫꓵꓽ ꓢꓲꓽ ꓫꓬ ꓟ ꓦ ꓠꓬ ꓮꓸ ꓫꓵˍ ꓟꓲ ꓢꓷꓸˍ ꓡꓳ ꓙꓳ꓿ ꓪꓴ-ꓢ ꓠꓬ ꓮꓸ ꓫꓵˍ ꓟꓲ ꓢꓷꓸ ꓟꓽ ꓢꓷꓸ꓾ ꓢꓷꓸˍ ꓥ꓿ ꓪꓴ-ꓢ ꓠꓬ ꓮꓸ ꓫꓵˍ ꓟꓲ ꓢꓷꓸˍ꓾ ꓪꓴ-ꓢ ꓔꓯ ꓐꓯ ꓖꓶ ꓟꓽ ꓛꓲ꓿ ꓣꓳ ꓓꓵꓽ ꓙꓽˍ ꓟ ꓟꓲ ꓬꓲ ꓢꓷꓸˍ꓾ ꓟꓽ ꓐꓯ ꓓꓳ ꓡ ꓟ ꓟꓲ ꓬꓲ ꓢꓷꓸˍ꓾ ꓟꓽ ꓒꓬꓱꓼ ꓡ ꓟ ꓟꓲ ꓢꓷꓸˍ꓾ ꓒꓬꓱꓼ ꓡ ꓠ ꓗꓹ ꓟ ꓟꓲ ꓢꓷꓸˍ꓿ ꓖꓳ ꓟ ꓡꓰ ꓐꓰ ꓢꓲꓽ ꓫꓬ ꓟ ꓦ ꓟꓲ ꓢꓷꓸˍ ꓡꓳ ꓥ꓿ ꓕꓲ ꓡꓱꓽ 2 ꓕꓱ 10 ꓝꓲꓸ ꓐꓰ 11 ꓝꓲꓸ ꓢꓳꓸ ꓕꓯ ꓣꓳ ꓵ ꓖꓶ ꓟ ꓥꓳ ꓥ꓿ ꓪꓴ-ꓢ ꓢꓷꓸˍ ꓟ ꓡꓰ ꓐꓰ ꓢꓲꓽ ꓫꓬ ꓟ ꓦ ꓟꓲ ꓮꓸ ꓫꓵˍ ꓟꓲ ꓢꓷꓸˍ ꓥ꓿ ꓝꓮꓲ ꓕꓲ ꓫꓵꓽ ꓮꓸ ꓫꓵˍ ꓟꓲ ꓬꓰ ꓐ ꓡ ꓠꓬꓲ꓿ ꓢꓲꓽ ꓫꓬ ꓟ ꓦ ꓠꓬ ꓮꓸ ꓫꓵˍ ꓟꓲ ꓬꓰ ꓐ ꓡ ꓡꓳ꓿ ꓪꓴ-ꓢ ꓟꓲ ꓮꓸ ꓫꓵˍ ꓟꓲ ꓬꓰ ꓐ ꓡ ꓟꓽ ꓬꓰ ꓐ ꓡ꓿ ꓪꓴ-ꓢ ꓬꓰ ꓐ ꓡ ꓟ ꓡꓰ ꓐꓰ ꓢꓲꓽ ꓫꓬ ꓟ ꓦ ꓟꓲ ꓬꓰ ꓐ ꓡ ꓥ ꓙꓳ꓿ ꓬꓳ-ꓐꓲ ꓕꓳ 33 ꓕꓱ 4 ꓝꓲꓸ ꓗꓪˍ ꓟꓲ ꓐꓯ ꓔ ꓥ ꓥ꓿ ꓟꓵꓽ ꓚꓰꓼ ꓟꓲ ꓚꓬꓹ ꓕꓯ ꓢꓲꓽ ꓫꓬ ꓟ ꓦ ꓔꓬ ꓟꓽ ꓔꓬ꓾ ꓔꓬ ꓓꓴ꓿ ꓬꓲ ꓚꓰ ꓪꓴꓸ 1 ꓕꓱ 2 ꓝꓲꓸ ꓗꓪ ꓐꓯ ꓕꓯ ꓪꓴ-ꓢ ꓦ ꓠꓬ ꓬꓲꓻ ꓙꓬ ꓕꓯꓽ ꓢꓲ ꓗꓪ ꓮꓸ ꓔꓬ ꓡꓳ ꓙꓳ꓿ ꓪꓴ-ꓢ ꓦ ꓐꓯˍ ꓟ ꓮꓸ ꓫꓵ ꓔꓯ ꓐꓯˍ꓾ ꓢꓲꓽ ꓫꓬ ꓟ ꓦ ꓔꓯ ꓐꓯˍ ꓥ ꓥ꓿ ꓖꓳ ꓡꓱ ꓠꓬꓲ ꓟꓴꓽ ꓗꓪ ꓟꓲ ꓠꓯ ꓚꓰꓼˍ ꓕꓯˍ ꓟꓲ ꓪꓴ-ꓢ ꓦ ꓢꓲꓽ ꓫꓬ ꓟ ꓦ ꓔꓬ ꓥ꓿ ꓪꓴ-ꓢ ꓡꓰ ꓟꓴꓽ ꓗꓪ ꓟꓲ ꓠꓯ ꓚꓰꓼˍ ꓟ ꓡꓰ ꓐꓰ ꓢꓲꓽ ꓫꓬ ꓟ ꓦˍ ꓟꓲ ꓟꓴꓽ ꓗꓪ ꓟꓲ ꓠꓯ ꓚꓰꓼˍ ꓟ ꓗꓪ ꓔ ꓞꓹ ꓥ꓿ ꓝꓮꓲ ꓠꓬ ꓮ ꓡꓲ ꓗꓪˍ ꓟꓲ ꓔꓬ ꓣꓳ ꓟꓴꓽ ꓖꓪ ꓕꓳ ꓶ 139 ꓕꓱ 7 ꓝꓲꓸ ꓐꓰ 10 ꓝꓲꓸ ꓥ꓿ ꓟꓴꓽ ꓖꓪ 139 ꓕꓱ 7 ꓝꓲꓸ ꓗꓪ ꓐꓰ 10 ꓝꓲꓸ ꓗꓪ ꓐꓯ ꓕꓯ ꓪꓴ-ꓢ ꓦ ꓠꓬ ꓮ ꓡꓲ ꓗꓪˍ ꓟꓲ ꓔꓬ꓾ ꓪꓴ-ꓢ ꓠꓬ ꓮ ꓡꓲ ꓗꓪˍ ꓟꓲ ꓔꓬ ꓣꓳ꓿ ꓛꓲ ꓙꓰ ꓟꓽ ꓐ ꓡ ꓣꓳ ꓥ꓿ ꓟꓴꓽ ꓗꓪ ꓓꓯ ꓙꓰ ꓪꓴ-ꓢ ꓔꓬ ꓟꓽ ꓔꓬ? ꓔꓬ ꓣꓳ꓿ ꓛꓬꓼ ꓟꓵˍ ꓙꓰ ꓗꓷ ꓟꓸ ꓟꓲ ꓟꓵˍ ꓙꓰ ꓗꓷ ꓪꓴ-ꓢ ꓔꓬ ꓟꓽ ꓔꓬ? ꓔꓬ ꓣꓳ꓿ ꓘꓶꓽ ꓛꓲ ꓫꓵꓻ ꓔꓯ ꓪꓴ-ꓢ ꓔꓬ ꓟꓽ ꓔꓬ? ꓡꓲ ꓙꓰ ꓓ ꓟꓽ ꓡꓲ ꓙꓰ ꓥ꓿ ꓫꓵꓻ ꓟꓵꓽ ꓗꓪˍ ꓟꓲ ꓪꓴ-ꓢ ꓙꓰ ꓐ ꓡ꓾ ꓢꓯꓸ ꓟꓵꓽ ꓗꓪˍ ꓟꓲ ꓪꓴ-ꓢ ꓔꓬ ꓐ ꓡ꓿ ꓪꓴ-ꓢ ꓠꓬ ꓮ ꓡꓲ ꓗꓪˍ ꓟꓲ ꓔꓬ꓾ ꓣꓳ ꓠꓯꓸꓼ ꓗꓪˍ ꓟꓲ ꓔꓬ꓾ ꓟꓴꓽ ꓗꓪ ꓗꓪˍ ꓟꓲ ꓔꓬ꓾ ꓢꓲꓽ ꓫꓬ ꓟ ꓦ ꓟꓲ ꓣꓳ ꓠꓯꓸꓼ ꓗꓪˍ ꓟꓲ ꓔꓬ꓾ ꓣꓳ ꓕꓲ ꓣꓳ ꓡꓰ ꓕꓲ ꓣꓳ ꓠꓯꓸꓼ ꓗꓪˍ ꓟꓲ ꓔꓬ꓿ ꓖꓶ ꓠꓴ ꓟꓸ ꓒ ꓐꓯˍ ꓠꓴ ꓪꓽ ꓑ ꓙꓽ ꓝꓳˍ ꓟꓽ ꓢꓷꓸ ꓥ꓿ ꓟꓽ ꓙꓲ ꓠꓽ ꓗꓪ ꓔꓬ ꓫꓵꓽ ꓠꓯ ꓝꓲꓼ ꓫꓬꓹ ꓑ ꓦ ꓐꓬꓱꓽ ꓟꓳꓻ ꓒ ꓣꓳ ꓖꓶ ꓠꓴ ꓟꓸ ꓒ ꓶꓻ ꓕꓱ ꓡꓱ ꓐꓯˍ ꓥ꓿ ꓘꓰꓹ ꓣꓳ ꓐꓳꓼ ꓥ ꓟꓲ ꓕꓱ ꓡꓱ ꓐꓯˍ ꓐꓷ ꓬꓲ ꓟꓲ ꓟ ꓮ ꓕꓲ ꓣꓳ ꓟ ꓠꓲ ꓬꓲ ꓦ ꓐꓬꓱꓽ ꓟꓳꓻ ꓟ ꓡꓰ ꓟꓳꓻ ꓐꓯ ꓔꓯ ꓦ ꓡꓱ ꓢꓴ ꓐꓴ ꓪꓽ ꓘꓴ ꓜꓲꓼ ꓡ ꓕꓽ ꓠꓬ ꓦ ꓟ ꓕꓲ ꓟꓼ ꓕꓲ ꓔꓬ ꓙꓳ ꓕꓲ ꓮ ꓔꓳ ꓡꓯꓸ ꓔꓬ ꓟ ꓕꓲ ꓟꓼ ꓡꓯꓸ ꓔꓬ ꓙꓳ ꓕꓲ ꓜꓲꓼ ꓔꓬ ꓖꓴ ꓗꓪ ꓮ ꓪꓽ ꓘꓴ ꓓꓳ ꓢꓲ ꓕꓱ ꓡꓱ ꓓꓳ ꓙꓰꓳ ꓐꓯ ꓔꓯ ꓮ ꓔꓳ ꓖꓳ ꓟ ꓕꓲ ꓟꓽ ꓟ ꓔꓯ ꓕꓲ ꓪꓽ ꓔꓯ ꓕꓲ ꓟ ꓕꓲ ꓟ ꓕꓲ ꓖꓼ ꓬꓰ ꓙꓳ꓿ ꓬꓲ ꓖꓳ ꓟ ꓬꓲ ꓟꓽ ꓢꓷꓸ ꓔ ꓮꓸ ꓫꓵ ꓥ ꓕꓲ ꓐꓯ ꓠꓬꓲ ꓬꓲ ꓟꓳꓻ ꓠꓬ ꓖꓳ ꓡꓱ ꓟꓳꓻ ꓣꓳ ꓮꓸ ꓫꓵ ꓥ ꓕꓲ ꓐꓯ ꓠꓬꓲ ꓮ ꓕꓯ ꓥꓪ ꓐꓯ ꓖꓶ ꓟ ꓠꓲ ꓪꓴ-ꓢ ꓦ ꓢꓲꓽ ꓫꓬ ꓟ ꓦ ꓠꓬ ꓣꓳ ꓮꓽ ꓚꓵ ꓢꓴ ꓠꓯꓸꓼ ꓗꓪ ꓔꓬ ꓥ꓿ ꓣꓳ ꓕꓲ ꓖ ꓜꓲꓼ ꓔꓬ ꓟꓲ ꓪꓴ-ꓢ ꓦ ꓕꓲ ꓗꓪ ꓔꓬ ꓥꓳ꓿ ꓣꓳ ꓕꓲ ꓟ ꓕꓲ ꓖ ꓙꓰˍ ꓟꓲ ꓪꓴ-ꓢ ꓦ ꓣꓳ ꓠꓯꓸꓼ ꓗꓪ ꓔꓬ꓾ ꓢꓲꓽ ꓫꓬ ꓟ ꓦ ꓣꓳ ꓠꓯꓸꓼ ꓗꓪ ꓔꓬ꓿ ꓣꓳ ꓕꓲ ꓣꓳ ꓡꓰ ꓕꓲ ꓣꓳ ꓠꓯꓸꓼ ꓗꓪ ꓪꓴ-ꓢ ꓦ ꓔꓬ ꓫꓵꓽ꓿ ꓮ ꓕꓯ ꓬꓲ ꓦ ꓐꓬꓱꓽ ꓟꓳꓻ ꓟ ꓠꓬ ꓮꓽ ꓙꓵ ꓢꓴ ꓜꓲꓼ ꓡ ꓠꓬ ꓖꓳ ꓟ ꓔꓳꓸ ꓒꓬꓱ ꓓꓽ ꓟ ꓗꓷ ꓡꓰ ꓣꓳ꓿ ꓦ ꓡꓱ ꓢꓴ ꓐꓴ ꓕꓱ ꓡꓱ ꓧꓹ ꓒꓬꓱ ꓙꓰ ꓐꓯ ꓠꓬ ꓔꓳꓸ ꓕꓲ ꓟ ꓕꓲ ꓟ ꓔꓯ ꓕꓲ ꓪꓽ ꓔꓯ ꓕꓲ ꓟ ꓕꓲ ꓟ ꓕꓲ ꓛꓳ ꓙꓰ ꓣꓳ꓿ ꓬꓲ ꓠꓬ ꓕꓲ ꓐꓯ ꓠꓬ ꓟꓸ ꓫꓵꓽ ꓥ꓿ ꓔꓯ ꓟ ꓔꓯ ꓟ ꓪꓴ-ꓢ ꓦ ꓔꓯ ꓐꓯ ꓔꓯ ꓥ꓿ ꓪꓴ-ꓢ ꓦ ꓠꓬ ꓮ ꓡꓲ ꓗꓪˍ ꓟꓲ ꓔꓬ ꓐ ꓡ꓿ ꓖꓳ ꓡꓱ ꓟꓲ ꓟꓽ ꓦ ꓡꓱ ꓢꓴ ꓠꓯꓸꓼ ꓗꓪ ꓬꓲ ꓟꓽ ꓔꓬ꓿ ꓡꓲ ꓙꓰ ꓟꓽ ꓐ ꓡ ꓥ꓿ ꓪꓴ-ꓢ ꓔꓯ ꓐꓰ ꓣꓳ ꓛꓰꓹ ꓡꓲ ꓙꓰ ꓟꓽ ꓐ ꓡ꓿ ꓮ ꓡꓲ ꓟꓵꓽ ꓗꓪ ꓙꓰˍ ꓟꓲ ꓪꓴ-ꓢ ꓦ ꓔꓬ ꓥꓳ꓾ ꓢꓲꓽ ꓫꓬ ꓟ ꓦ ꓔꓬ ꓥꓳ꓿ ꓣꓳ ꓠꓯꓸꓼ ꓗꓪ ꓠꓬ ꓪꓴ-ꓢ ꓦ ꓔꓬ꓾ ꓕꓲ ꓣꓳ ꓡꓰ ꓕꓲ ꓣꓳ ꓠꓯꓸꓼ ꓗꓪ ꓪꓴ-ꓢ ꓦ ꓔꓬ꓾ ꓟꓽ ꓦ ꓡꓱ ꓢꓴ ꓠꓯꓸꓼ ꓗꓪ ꓠꓬ ꓟꓽ ꓔꓬ꓿ ꓡꓰ ꓟꓽ ꓦ ꓡꓱ ꓢꓴ ꓔꓬ ꓖꓪ ꓟꓲ ꓪꓴ-ꓢ ꓦ ꓔꓬ ꓥꓳ꓿ ꓬꓲ ꓠꓯꓸꓼ ꓗꓪ ꓟꓽ ꓔꓬ꓿ ꓟꓸ ꓟꓲ ꓟꓵ ꓛꓬ ꓥ ꓟꓲ ꓪꓴ-ꓢ ꓦ ꓔꓬ ꓣꓳ꓾ ꓟꓴꓽ ꓗꓪ ꓓꓯ ꓙꓰ ꓟꓲ ꓪꓴ-ꓢ ꓦ ꓔꓬ ꓣꓳ꓿ ꓕꓱ ꓡꓱ ꓐꓯ ꓔ ꓥ ꓥ꓿ ꓬꓳ-ꓦ ꓕꓳ 14 ꓕꓱ 17 ꓝꓲ ꓗꓪ ꓡꓳꓸ ꓠꓬꓲ ꓡꓯ ꓥ꓿ ꓬꓳ-ꓦ 14 ꓕꓱ 17 ꓝꓲ꓾ 14 ꓕꓱ 17 ꓝꓲ ꓗꓪ ꓕꓱ ꓡꓱ ꓐꓯ ꓥ ꓥ꓿ ꓬꓲ ꓠꓽ ꓔꓱꓹ ꓟ ꓦ ꓥ ꓡꓳ꓿ ꓟꓲ ꓠꓯ ꓠꓬ ꓬꓲ ꓔꓯ ꓟꓳꓻ ꓟꓲ ꓟꓽ ꓟꓳꓻ꓾ ꓢꓷꓸ ꓟꓲ ꓟꓽ ꓢꓷꓸ ꓠꓬꓲ ꓬꓲ ꓔꓯ ꓘꓳ ꓣꓴ ꓟꓽ ꓐ ꓡ꓿ ꓖꓳ ꓡꓱ ꓥ ꓟꓲ ꓠꓴ ꓪꓽ ꓠꓽ ꓬꓲ ꓔꓯ ꓢꓷꓸ ꓡꓳ꓿ ꓮ ꓡꓲꓳ ꓐꓯ ꓠꓬ ꓬꓲ ꓠꓽ ꓮ ꓟꓶ ꓠꓴ ꓪꓽ ꓐꓰ ꓔꓬ ꓢꓲ ꓠꓴ ꓪꓽ ꓠꓯꓸꓼ ꓗꓪ ꓔꓬ ꓡ ꓥꓳ꓿ ꓮ ꓟ ꓐꓰ ꓔꓬ ꓐꓯ꓾ ꓠꓴ ꓪꓽ ꓐꓰ ꓐꓯ ꓕꓽ ꓟ ꓔꓯ ꓐꓯ꓾ ꓙꓲ-ꓢꓴ ꓐꓴ ꓔꓯ ꓐꓯ ꓥ꓾ ꓦ ꓡꓱ ꓢꓴ ꓐꓴ ꓔꓯ ꓣꓳ ꓠꓯꓸꓼ ꓗꓪ ꓔꓬ ꓥ꓿ ꓖꓳ ꓡꓱ ꓟꓲ ꓟꓽ ꓦ ꓡꓱ ꓢꓴ ꓠꓽ ꓟꓽ ꓢꓷꓸ ꓙꓳ꓿ ꓮ ꓡꓲ ꓐꓯ ꓟꓽ ꓦ ꓡꓱ ꓢꓴ ꓠꓯꓸꓼ ꓗꓪ ꓟꓽ ꓔꓬ꓿ ꓣꓳ ꓦ ꓡꓱ ꓢꓴ ꓠꓯꓸꓼ ꓗꓪ ꓡꓰ ꓔꓬ ꓥ꓾ ꓦ ꓡꓱ ꓢꓴ ꓡꓰ ꓢꓷꓸ ꓥ ꓓꓴ ꓥ꓿ ꓝꓮꓲ ꓕꓲ ꓫꓵꓽ ꓕꓲ ꓞꓲꓼ ꓕꓲ ꓑ ꓟ ꓢꓯꓼ ꓟꓬ ꓙꓳˍ ꓥ ꓓꓴ ꓥ꓿ ꓢꓲꓽ ꓫꓬ ꓟ ꓦ ꓠꓯꓸꓼ ꓗꓪ ꓕꓲ ꓞꓲꓼ ꓕꓲ ꓑ ꓟ ꓢꓯꓼ ꓟꓬ ꓙꓳˍ ꓥ ꓥ꓿ ꓬꓰ-ꓢꓴ ꓠꓯꓸꓼ ꓗꓪ ꓟꓲ ꓕꓲ ꓞꓲꓼ ꓕꓲ ꓑ ꓟ ꓢꓯꓼ ꓟꓬ ꓙꓳˍ꓿ ꓪꓴ-ꓢ ꓠꓯꓸꓼ ꓗꓪ ꓟꓲ ꓕꓲ ꓞꓲꓼ ꓕꓲ ꓑ ꓟ ꓢꓯꓼ ꓟꓬ ꓙꓳˍ꓿ ꓢꓲꓽ ꓫꓬ ꓟ ꓦ ꓟꓲ ꓕꓲ ꓞꓲꓼ ꓕꓲ ꓑ ꓟ ꓦ ꓥ ꓕꓱ ꓡꓱ ꓐꓯ ꓔ ꓥ꓿ ꓦꓲ-ꓐꓲ-ꓣꓴ 9 ꓕꓱ 14 ꓗꓪ ꓙꓲ-ꓢꓴ ꓬꓲ ꓫꓵꓽ ꓡꓰ ꓟꓬꓽ ꓠꓬꓲ ꓣꓳ ꓔꓯ ꓞꓲꓼ ꓫꓬ ꓡꓰ ꓝꓲ ꓐ ꓡ ꓥꓳ ꓟꓽ ꓥ ꓡ꓿ ꓬꓲ ꓠꓬ ꓕꓲ ꓞꓲꓼ ꓕꓲ ꓑ ꓟ ꓦ ꓗꓪ ꓐꓰ ꓬꓲ ꓚꓲ ꓛꓬ ꓗꓳ ꓓꓱꓽ ꓔꓯ ꓪꓴꓽ ꓓꓰ ꓡꓰ ꓟ ꓔꓲ ꓓꓴ ꓬꓰ ꓢꓲ ꓪꓴ-ꓢ ꓔꓯ ꓔꓲ ꓖꓶ ꓗꓷꓳ꓿ ꓖꓳ ꓡꓱ ꓠꓬꓲ ꓣꓳ ꓠꓬ ꓢꓯꓸ ꓔꓬ ꓟ ꓪꓴ-ꓢ ꓔꓯ ꓣꓱꓽ ꓙ ꓠꓹ ꓟ ꓙꓲ ꓖꓴ ꓟꓽ ꓙꓳˍ ꓟ ꓫꓵꓻ ꓟꓬꓱꓽ ꓗꓪ ꓟ ꓣꓳ ꓦꓲ ꓠꓲꓹ ꓔꓯ ꓬꓰ-ꓢꓴ ꓫꓵꓽ ꓡꓰ ꓫꓬꓻ ꓡꓰ ꓝꓲꓳ꓿ ꓕꓲ ꓞꓲꓼ ꓕꓲ ꓑ ꓟ ꓦ ꓕꓱ ꓡꓱ ꓐꓯ ꓔ ꓥ꓿ ꓕꓲ ꓞꓲꓼ ꓕꓲ ꓑ ꓟ ꓦ ꓗꓪ ꓐꓰ ꓔꓲ ꓖꓶ ꓗꓷꓳ ꓓꓴ꓿ ꓮꓸ ꓫꓵ ꓔꓯ ꓐꓯ ꓔ ꓕꓲ ꓞꓲꓼ ꓕꓲ ꓑ ꓟ ꓦ ꓐꓯˍ ꓟ ꓕꓲ ꓔꓳ ꓗꓪ ꓢꓲꓽ ꓫꓬ ꓟ ꓦ ꓔꓯ ꓐꓯ ꓫꓵꓽ ꓥ ꓥ꓿ ꓢꓲꓽ ꓫꓬ ꓟ ꓦ ꓠꓬ ꓕꓲ ꓞꓲꓼ ꓕꓲ ꓑ ꓟ ꓦ꓾ ꓕꓲ ꓞꓲꓼ ꓕꓲ ꓑ ꓢꓯꓼ ꓟꓬ ꓙꓳˍ ꓟ ꓦ꓾ ꓮ ꓕꓯˍ ꓟꓲ ꓟꓽ ꓟꓳꓽ ꓡꓰ꓾ ꓮ ꓕꓯˍ ꓟꓲ ꓟꓽ ꓫꓵ꓾ ꓮ ꓕꓯˍ ꓟꓲ ꓢꓯꓸ ꓔꓬ ꓟ ꓦ꓾ ꓟ ꓠꓬ ꓢꓲꓽ ꓫꓬ ꓟ ꓦ ꓥ꓿ ꓬꓰ-ꓢꓴ ꓔꓯ ꓧꓪꓽ ꓖꓳ ꓓꓱ ꓒꓬꓱꓼ ꓡ ꓝꓲˍ ꓟ ꓮꓸ ꓫꓵ ꓦ ꓗꓪ ꓚꓳ ꓥ꓿ ꓪꓴ-ꓢ ꓦ ꓢꓲꓽ ꓫꓬ ꓟ ꓦ ꓗꓪ ꓚꓳ ꓥ꓿ ꓬꓰ-ꓢꓴ ꓔꓯ ꓫꓵꓻ ꓗꓪ ꓐꓰ ꓢꓯꓸ ꓡ ꓝꓲˍ ꓟ ꓮꓸ ꓫꓵ ꓦ ꓗꓪ ꓚꓳ ꓥ꓿ ꓢꓲꓽ ꓫꓬ ꓟ ꓦ ꓚꓳ ꓥ꓿ ꓖꓳ ꓡꓱ ꓠꓬꓲ ꓪꓴ-ꓢ ꓦ ꓔꓯ ꓠꓬ ꓕꓲ ꓞꓲꓼ ꓕꓲ ꓑ ꓟ ꓦ꓾ ꓢꓲꓽ ꓫꓬ ꓟ ꓦ ꓔꓯ ꓠꓬ ꓕꓲ ꓞꓲꓼ ꓕꓲ ꓑ ꓟ ꓦ ꓕꓱ ꓡꓱ ꓐꓯˍ ꓥ ꓥ꓿ ꓝꓮꓲ ꓕꓲ ꓫꓵꓽ ꓪꓴ-ꓢ ꓦ ꓠꓬ ꓢꓲꓽ ꓫꓬ ꓡꓳ ꓥ꓿ ꓢꓲꓽ ꓫꓬ ꓟ ꓦ ꓠꓬ ꓢꓲꓽ ꓫꓬ ꓡꓳ꓿ ꓟꓽ ꓫꓬ ꓟ ꓔꓯ ꓬꓲ ꓟꓽ ꓠꓵ꓿ ꓪꓴ-ꓢ ꓦ ꓣꓳ ꓔꓯ ꓖꓶ ꓔ ꓙꓳ꓿ ꓮꓸ ꓫꓵ ꓬꓰ ꓠꓹ ꓟ ꓖꓶ ꓔ ꓥ꓿ ꓢꓲꓽ ꓫꓬ ꓟ ꓗꓪ ꓧꓳꓽ ꓟꓳꓸ ꓖꓶ ꓠꓹ ꓟ꓾ ꓢꓲꓽ ꓫꓬ ꓟ ꓗꓪ ꓞꓳ ꓙꓳ ꓐ ꓡ ꓠꓹ ꓟ꓿ ꓮ ꓟꓶ ꓢꓯꓼ ꓟꓬ ꓟꓽ ꓒꓲꓼ ꓬꓰ ꓐꓯ ꓕꓲ ꓜꓴꓻ ꓣꓳ ꓮꓸ ꓫꓵ ꓬꓰ ꓟꓲ ꓬꓰ ꓓꓽ ꓥꓳ ꓐꓯ ꓕꓲ ꓜꓴꓻ ꓠꓬ ꓣꓳ ꓛꓳ ꓟꓽ ꓐ ꓡ ꓕꓱ ꓡꓱ ꓐꓯ ꓙꓳ꓿ ꓟꓽ ꓐ ꓡ ꓟ ꓗꓪ ꓬꓰ ꓙ ꓢꓴ ꓣꓳ ꓔꓯ ꓖꓶ ꓔ ꓟ ꓦ ꓙꓳ ꓟꓽ ꓙꓳ꓿ ꓙꓳ ꓥ꓿ ꓢꓲꓽ ꓫꓬ ꓟ ꓦ ꓣꓳ ꓔꓯ ꓪꓴ-ꓢ ꓡꓰ ꓖꓶ ꓔ꓿ ꓪꓴ-ꓢ ꓦ ꓣꓳ ꓔꓯ ꓖꓶ ꓔ ꓟ ꓠꓬ ꓣꓳ ꓔꓯ ꓝꓴꓲ ꓖꓴ ꓟꓳꓸ ꓖꓶ ꓢꓴ ꓡꓰ ꓟꓽ ꓝꓲ꓾ ꓣꓳ ꓔꓯ ꓫꓬꓻ ꓡꓰ ꓝꓲ ꓠꓹ ꓟ ꓖꓶ ꓔ ꓫꓵꓽ ꓥ ꓥ꓿ ꓖꓳ ꓡꓱ ꓢꓲꓽ ꓫꓬ ꓟ ꓦ ꓡꓰ ꓣꓳ ꓔꓯ ꓫꓬꓻ ꓡꓰ ꓝꓲ ꓟ ꓟꓬꓱꓽ ꓔꓯ ꓠꓬ ꓢꓯꓸ-ꓕꓲ-ꓩꓲ-ꓗꓷ-ꓫꓲ ꓕꓱ ꓡꓱ ꓐꓯˍ ꓥ꓿ ꓢꓯꓸ-ꓕꓲ-ꓩꓲ-ꓗꓷ-ꓫꓲ ꓐꓯˍ ꓟ ꓔꓯ ꓞꓲꓽ ꓫꓬꓻ ꓡꓰ ꓝꓲ ꓟ ꓐꓯ ꓔ ꓥ꓿ ꓣꓳ ꓥꓳ ꓗꓪ ꓐꓯ ꓔ ꓥ꓿ ꓢꓲꓽ ꓫꓬ ꓟ ꓦ ꓣꓳ ꓔꓯ ꓖꓶ ꓔ ꓟ ꓠꓬ ꓣꓳ ꓠꓬ ꓝꓴꓲ ꓟꓽ ꓙꓳ ꓡꓰ ꓢꓲꓽ ꓫꓬ ꓡꓰ ꓐꓯ ꓠꓬꓲ ꓖꓶ ꓔꓳ ꓫꓵꓽ ꓟꓽ ꓥ ꓙꓳ ꓥ꓿ ꓪꓴ-ꓢ ꓦ ꓣꓳ ꓔꓯ ꓖꓶ ꓔ ꓟ ꓣꓳ ꓠꓯꓸꓼ ꓗꓪ ꓔꓬ ꓟ ꓠꓬ ꓣꓳ ꓔꓯ ꓫꓬꓻ ꓡꓰ ꓝꓲ ꓠꓹ ꓟ ꓖꓶ ꓔ ꓫꓵꓽ꓿ ꓟꓬꓽ ꓠꓬꓲ ꓫꓬꓻ ꓡꓰ ꓝꓲ ꓠꓹ ꓟ꓿ ꓢꓯꓸ-ꓔꓲ-ꓩꓮꓲ ꓐꓯ ꓠꓬ ꓞꓲꓽ ꓫꓬꓻ ꓡꓰ ꓝꓲ ꓐꓯ ꓫꓵꓽ꓿ ꓮ ꓡꓲ ꓢꓲ ꓞꓲꓽ ꓫꓬꓻ ꓡꓰ ꓝꓲ ꓥ꓿ ꓢꓲꓽ ꓫꓬ ꓟ ꓦ ꓠꓬ ꓣꓳ ꓠꓯꓸꓼ ꓗꓪ ꓝꓴꓲ ꓓꓵꓽ ꓡ ꓕꓯ ꓪꓴ-ꓢ ꓡꓰ ꓣꓳ ꓔꓯ ꓔꓳꓹ ꓠꓷꓼ ꓔ ꓢꓴ ꓣꓳ ꓠꓯꓸꓼ ꓗꓪ ꓔꓬ ꓟ ꓑꓶꓸ ꓓꓴ ꓟꓽ ꓫꓬ ꓟ ꓓꓵꓽ ꓡ ꓕꓯ ꓬꓲ ꓢꓷꓸ ꓟꓽ ꓢꓷꓸ꓿ ꓢꓷꓸ ꓥ꓿ ꓢꓲꓽ ꓫꓬ ꓟ ꓦ ꓠꓬ ꓟꓽ ꓫꓬ ꓟ ꓓꓵꓽ ꓡ ꓟ ꓔꓯ ꓢꓷꓸ ꓫꓵꓽ꓿ ꓢꓷꓸ ꓟ ꓑꓶꓸ ꓓꓴ ꓣꓳ ꓔꓯ ꓓꓵꓽ ꓙ ꓛꓲ ꓡ ꓝꓲ ꓫꓵꓽ꓿ ꓣꓳ ꓫꓸ ꓕꓱ ꓚꓬ ꓗꓷ ꓟ꓾ ꓣꓳ ꓬꓰ ꓚꓬ ꓗꓷ ꓟ꓾ ꓣꓳ ꓫꓱꓽ ꓛꓬ ꓡꓰ ꓟ ꓔꓯ ꓓꓵꓽ ꓙ ꓛꓲ ꓡ ꓝꓲ ꓫꓵꓽ꓿ ꓓꓵꓽ ꓙ ꓛꓲ ꓡ ꓝꓲ ꓕꓯ ꓣꓳ ꓠꓬ ꓮ ꓡꓲ ꓬꓰ ꓠ ꓗꓹ꓾ ꓝꓴꓲ ꓬꓲ ꓠ ꓗꓹ ꓫꓵꓽ꓾ ꓠꓲꓹ ꓟ ꓡꓶꓸ ꓠ ꓗꓹ ꓫꓵꓽ꓿ ꓝꓴꓲ ꓬꓰˍ ꓟ ꓠꓲꓹ ꓟ ꓡꓶꓸˍ ꓟ ꓟꓽ ꓙꓳ ꓔ ꓑꓳꓸ ꓠꓬ ꓞꓲꓽ ꓫꓬꓻ ꓡꓰ ꓟꓽ ꓠ ꓫꓵꓽ꓿ ꓮ ꓕꓯ ꓣꓳ ꓦ ꓡꓱ ꓢꓴ ꓐꓴ ꓠꓬ ꓮꓸ ꓫꓵ ꓬꓰˍ ꓟꓲ ꓝꓴꓲ ꓟꓽ ꓙꓳ ꓐꓯ ꓠꓬ ꓟꓸ ꓟꓲ ꓟꓽ ꓥ ꓐꓯ ꓫꓵꓽ ꓥ꓿ ꓟꓽ ꓦ ꓡꓱ ꓢꓴ ꓝꓴꓲ ꓬꓰˍ ꓗꓷ ꓝꓴꓲ ꓥ ꓫꓵꓽ꓾ ꓦ ꓡꓱ ꓢꓴ ꓝꓴꓲ ꓬꓰˍ ꓗꓷ ꓝꓴꓲ ꓥ ꓫꓵꓽ꓿ ꓝꓴꓲ ꓕꓱ ꓟ ꓬꓰ ꓗꓷ ꓕꓯ ꓣꓳ ꓔꓯ ꓬꓲꓼ ꓠꓬꓲꓸ ꓖꓶ ꓢꓴ ꓣꓳ ꓠꓯꓸꓼ ꓗꓪ ꓠꓬ ꓢꓲꓽ ꓫꓬ ꓟ ꓦ ꓔꓬ ꓫꓵꓽ꓾ ꓟꓽ ꓦ ꓡꓱ ꓢꓴ ꓠꓯꓸꓼ ꓗꓪ ꓠꓬ ꓟꓽ ꓔꓬ ꓫꓵꓽ꓿ ꓝꓴꓲ ꓥ ꓟ ꓬꓲ ꓟꓽ ꓢꓷꓸ ꓫꓵꓽ꓿ ꓡ ꓞꓳ ꓢꓰꓼ ꓠꓬ ꓝꓴꓲ ꓥ ꓟ ꓬꓲ ꓟꓽ ꓢꓷꓸ ꓫꓵꓽ꓿ ꓣꓳ ꓟꓶ ꓡꓰ ꓕꓯ ꓠꓬ ꓕꓳ ꓦꓲ ꓗꓪ ꓐꓱ ꓡ ꓥꓳ꓾ ꓐꓱ ꓓꓴꓽ ꓗꓪ ꓐꓱ ꓡ ꓥꓳ꓿ ꓖꓳ ꓡꓱˍ ꓟꓲ ꓟꓽ ꓣꓳ ꓟꓶ ꓠꓬ ꓬꓲ ꓠꓬ ꓘꓰꓻ ꓑꓬ ꓠꓸ ꓫꓵꓽ꓿ ꓖꓳ ꓡꓱˍ ꓟꓲ ꓢꓲꓽ ꓫꓬ ꓟ ꓦ ꓣꓳ ꓠꓯꓸꓼ ꓗꓪ ꓔꓬ ꓐꓷ ꓠꓬ ꓚꓲ ꓔ ꓟꓽ ꓠ ꓐꓱ ꓫꓵꓽ ꓥ꓿ ꓔꓯ ꓥꓳꓽ ꓐꓯ ꓠꓬ ꓓ-ꓪꓵ ꓝꓴꓲ ꓠꓬꓲꓽ ꓫꓵꓽ ꓬꓰ ꓗꓷ ꓥ ꓥ꓿ ꓐꓲ-ꓫꓲ-ꓐ ꓮꓽ ꓘꓶꓸ ꓐꓬ ꓟ ꓙ ꓟꓶ ꓤ ꓕꓱ ꓟ ꓔꓯ ꓬꓲ ꓟꓳꓻ ꓡꓰ ꓕꓯ ꓙ ꓟꓶ ꓤ ꓕꓱ ꓟ ꓠꓬꓲ ꓢꓲ ꓒꓽ ꓙꓳ ꓫꓵꓽ ꓥ ꓥ꓿ ꓮ ꓡꓲ ꓟꓲ ꓢꓲ ꓒꓽ ꓙꓳ ꓟ ꓙ ꓟꓶ ꓤ ꓔꓯ ꓬꓲ ꓛꓬꓻ ꓡꓰꓳ꓿ ꓙꓵꓽ ꓗ ꓗꓪ ꓐꓯ ꓕꓯ ꓢꓴ ꓙ ꓟꓶ ꓔꓯ ꓕꓽ ꓛꓬ ꓕꓱ ꓡꓱ ꓐꓯ ꓔ ꓥ ꓥ꓿ ꓢꓴ ꓦꓲ ꓢꓲ ꓟ ꓔꓯ ꓕꓽ ꓟꓬ ꓦꓯꓸ ꓕꓽ ꓛꓬ ꓦꓬꓼ ꓛꓳꓽ ꓕꓽ ꓧꓪ ꓕꓱ ꓡꓱ ꓐꓯ ꓔ ꓫꓵꓽ꓿ ꓮ ꓡꓲ ꓦꓬꓼ ꓛꓳꓽ ꓧꓪ ꓟ ꓝꓴꓲ ꓬꓰ ꓗꓷ ꓫꓵꓽ꓿ ꓬꓲ ꓢꓷꓸ ꓟꓽ ꓢꓷꓸ꓾ ꓢꓷꓸ ꓥ꓿ ꓪꓴ-ꓢ ꓦ ꓖꓶ ꓢꓷꓸ ꓫꓵꓽ꓾ ꓬꓲ ꓖꓶ ꓢꓷꓸ ꓫꓵꓽ꓿ ꓖꓳ ꓡꓱ ꓟꓲ ꓚꓲ ꓔ ꓥ ꓥ꓿ ꓟꓽ ꓐꓯ ꓕꓱ ꓡꓱ ꓟꓽ ꓐꓯ ꓒꓬꓱ ꓙꓰ꓿ ꓮ ꓕꓱ ꓟ ꓗꓸ ꓠꓯ ꓤ ꓟꓶ ꓤ ꓕꓱ ꓟ ꓬꓲ ꓤ ꓠꓱ ꓶꓻ ꓡꓰ ꓕꓯ ꓤ ꓠꓱ ꓶꓻ ꓡꓰꓳ ꓕꓱ ꓡꓱ ꓐꓯ ꓡ ꓕꓯ ꓠꓬ ꓬꓲ ꓢꓲ ꓒꓽ ꓔꓯ ꓬꓲꓼ ꓡ ꓝꓲˍ ꓥ ꓥ꓿ ꓖꓳ ꓡꓱ ꓬꓲ ꓢꓲ ꓒꓽ ꓬꓲꓼ ꓡ ꓧꓶ ꓬꓲ ꓢꓲ ꓟ ꓔꓯ ꓖꓪ ꓬꓲ ꓟꓽ ꓙꓰ꓿ ꓟꓽ ꓙꓰ ꓟ ꓑꓶꓸ ꓓꓴ ꓬꓲ ꓟꓶꓽ ꓗꓪ ꓠꓬ ꓢꓰꓼ ꓡꓯꓽ ꓘꓳ ꓖꓴ ꓪ ꓬꓲ ꓔꓯ ꓫꓵꓽ ꓝꓲ ꓥ꓿ ꓮꓽ ꓗꓶꓸ ꓢꓰꓼ ꓡꓯꓽ ꓘꓳ ꓔꓬ ꓕꓯ ꓠꓲꓹ ꓑꓯ ꓙꓲ-ꓢꓴ ꓘꓰꓹ ꓬꓲꓼ ꓙꓰ ꓟ ꓑꓶꓸ ꓓꓴ ꓬꓲ ꓕꓲ ꓪꓺꓼ ꓡꓰ ꓢꓰꓼ ꓡꓯꓽ ꓘꓳ ꓔꓬ ꓢꓴ ꓬꓲ ꓟꓲ ꓖꓪ ꓫꓵꓽ꓿ ꓙꓵꓽ ꓗ ꓠꓬꓲ ꓟ ꓕꓲ ꓟ ꓟꓽ ꓛꓬ ꓡꓰ꓾ ꓛꓬ ꓡꓰꓳ꓿ ꓡ ꓞꓳ ꓢꓰꓼ ꓟ ꓡ ꓞꓳ ꓢꓰꓼ ꓟꓽ ꓓ ꓔꓲ ꓐꓯ ꓔ ꓟ ꓠꓬꓲꓽ ꓟ ꓛꓬ ꓡꓰꓳ꓿ ꓠꓬꓲꓽ ꓟ ꓛꓬ ꓡꓰ ꓕꓯ ꓬꓲ ꓠꓲꓹ ꓟ ꓗꓪ ꓗꓶ ꓔ ꓫꓵꓽ꓿ ꓖꓳ ꓡꓱ ꓟꓲ ꓬꓲ ꓠꓲꓹ ꓟ ꓗꓪ ꓝꓴꓲ ꓕꓱ ꓟ ꓗꓶ ꓔ ꓕꓯ ꓬꓲ ꓗꓹ ꓛꓲ ꓟꓽ ꓗꓹ ꓛꓲ꓾ ꓟꓽ ꓗꓹ ꓛꓲ ꓙꓰ ꓟꓴꓽ ꓗꓪ ꓕꓳ ꓗꓪ ꓐꓳ ꓔ ꓥ ꓥ꓿ ꓬꓲ ꓟꓬ ꓐꓲ ꓓꓳ ꓔꓬ ꓙꓳ꓿ ꓬꓲ ꓟꓬ ꓐꓲ ꓓꓳ ꓔꓬ ꓓꓴꓽ ꓙꓽ ꓫꓸ ꓔꓬ ꓙꓳ꓿ ꓬꓲ ꓔ ꓖꓴ ꓡꓲ ꓒ ꓡꓰ ꓖꓴ ꓙꓳ꓿ ꓝꓴꓲ ꓕꓱ ꓟ ꓬꓲ ꓠꓯꓸꓼ ꓗꓪ ꓙꓳ ꓟ ꓑꓶꓸ ꓓꓴ ꓪꓴ-ꓢ ꓦ ꓡꓰ ꓬꓲ ꓔꓯ ꓟꓲ ꓖꓶ ꓡ ꓫꓵꓽ꓿ ꓮ ꓕꓯ ꓬꓲ ꓔꓬ ꓟꓽ ꓗꓹ ꓛꓲ꓿ ꓖꓳ ꓡꓱ ꓟꓲ ꓬꓲ ꓟꓽ ꓐꓯ ꓓꓳ ꓡ ꓚꓵ ꓔ ꓫꓵꓽ꓿ ꓗꓸ ꓠꓯꓸ ꓟꓷꓽ ꓠꓷꓹ ꓝꓸ ꓒ ꓡ ꓢꓲ ꓝꓴꓲ ꓕꓱ ꓟ ꓐꓯ ꓓꓳ ꓡ ꓕꓲ ꓢꓸ ꓡꓯꓼ ꓬꓲ ꓛꓬꓻ ꓣꓴˍ ꓥ ꓥ꓿ ꓪꓴ-ꓢ ꓠꓴ ꓦ ꓥꓪ ꓔꓯ ꓐꓰ ꓕꓽ ꓣꓳ ꓔꓯꓹ ꓙꓰ꓿ ꓥꓪ ꓠꓲꓹ ꓟ ꓬꓲ ꓫꓵꓼ ꓚꓰꓼ ꓖꓶ ꓡꓯ ꓬꓲ ꓠꓬ ꓕꓱ ꓡꓱ ꓐꓯˍ ꓫꓵꓽ꓿ ꓖꓳ ꓡꓱ ꓠꓬ ꓢꓲꓽ ꓫꓬ ꓟ ꓦ ꓣꓳ ꓠꓯꓸꓼ ꓗꓪ ꓔꓬ ꓟ ꓠꓬ ꓠꓲꓹ ꓟ ꓫꓵꓼ ꓚꓰꓼ ꓖꓶ ꓠꓹ ꓟ꓾ ꓠꓲꓹ ꓟ ꓔꓯ ꓢꓲꓽ ꓫꓬ ꓡꓰ ꓝꓲ ꓠꓹ ꓟ꓾ ꓣꓳ ꓞꓳ ꓙꓳˍ ꓟ ꓗꓪ ꓢꓲꓽ ꓫꓬ ꓡꓰ ꓝꓲ ꓠꓹ ꓟ ꓖꓶ ꓔ ꓫꓵꓽ꓿ ꓖꓳ ꓡꓱ ꓠꓬ ꓣꓳ ꓛꓬꓻ ꓗꓷ ꓥꓳꓽ ꓗꓷ ꓟ ꓔꓯ ꓣꓳ ꓢꓷꓸ ꓡꓰ ꓕꓯ ꓠꓲꓹ ꓟ ꓡꓶꓸ ꓢꓲ ꓠꓬꓲ ꓓꓵꓽ ꓙ ꓒꓳꓹ ꓬꓲꓼ ꓡ ꓠꓬ ꓢꓲꓽ ꓫꓬ ꓖꓶ ꓡ ꓫꓵꓽ꓿ ꓪ ꓜꓲ ꓞꓲꓼ ꓫꓬ ꓡꓰ ꓠꓬ ꓪ ꓜꓲ ꓢꓲꓽ ꓫꓬ ꓡꓰ꓾ ꓪ ꓜꓲ ꓢꓲꓽ ꓫꓬ ꓡꓰ ꓠꓬ ꓪ ꓜꓲ ꓢꓲꓽ ꓫꓬ ꓡꓰ꓿ ꓬꓲ ꓟꓶꓽ ꓗꓪ ꓠꓬ ꓪꓴ-ꓢ ꓒꓬꓱꓽ ꓑꓶꓸ ꓡꓰˍ ꓫꓵꓽ꓿ ꓣꓳ ꓔꓯ ꓠꓬ ꓪꓴꓽ ꓙꓲ-ꓢꓴ ꓒꓬꓱꓽ ꓑꓶꓸ ꓡꓰ ꓝꓲ꓾ ꓪꓴ-ꓢ ꓒꓬꓱꓽ ꓑꓶꓸ ꓡꓰ ꓝꓲ꓾ ꓣꓳ ꓔꓯ ꓚꓰꓼ ꓢꓴ ꓬꓲ ꓒꓬꓱꓽ ꓑꓶꓸ ꓡꓰ ꓝꓲ ꓕꓱ ꓡꓱ ꓐꓯ ꓔ ꓫꓵꓽ꓿ ꓖꓳ ꓡꓱ ꓠꓬꓲ ꓙꓲ ꓚꓰꓼ ꓢꓴ ꓬꓲ ꓒꓬꓱꓽ ꓑꓶꓸ ꓡꓰ ꓠꓹ ꓟ ꓕꓲ ꓠꓬꓲ ꓗꓸ ꓠꓯꓸ ꓕꓲ ꓠꓬꓲ ꓦ ꓗꓪ ꓜꓶꓻ ꓟꓴ ꓡ ꓠꓹ ꓟ ꓪꓴ-ꓢ ꓡꓰ ꓬꓲ ꓦ ꓣꓳ ꓔꓯ ꓖꓶ ꓔ ꓟ ꓥ ꓥ꓿ ꓢꓲꓽ ꓫꓬ ꓟ ꓦ ꓖ-ꓡ-ꓕꓲ-ꓬ 5 ꓕꓱ 22 ꓗꓪ ꓐꓯ ꓕꓯ ꓠꓵꓻ ꓠꓲꓹ ꓥ ꓙꓳ꓿ ꓙꓵꓽ ꓗ ꓮꓽ ꓙꓵ ꓔꓯ ꓐꓲ ꓡꓰ ꓝꓲˍ ꓟ ꓕꓲ ꓫꓵꓽ ꓙꓳˍ ꓠꓴ꓿ ꓮꓸ ꓫꓵ ꓥ ꓠꓵꓻ ꓠꓲꓹ ꓕꓱ ꓟ ꓥ ꓥ꓿ ꓙꓵꓽ ꓗ 10 ꓙꓰ ꓟꓳ-ꓫꓲ ꓙꓵꓽ ꓗ 10 ꓙꓰ ꓟ ꓙꓵꓽ ꓐꓲ ꓡꓰˍ ꓠꓴ꓿ ꓙꓵꓽ ꓗ ꓖꓳ ꓟ 10 ꓙꓰ ꓟ ꓡꓱꓽ ꓐꓱ ꓕꓽ ꓠꓬ ꓥꓪꓽ ꓟ ꓟ ꓠꓬ ꓪꓴ-ꓢ ꓐꓰ ꓗꓴꓸ ꓙꓲꓽ ꓙꓳ꓾ ꓥꓪꓽ ꓟ ꓠꓬ ꓡꓽ ꓞꓳ ꓐꓰ ꓗꓴꓸ ꓙꓲꓽ ꓙꓳˍ ꓠꓬꓲ꓿ ꓡꓽ ꓞꓳ ꓞꓳ ꓙꓳˍ ꓟ ꓞꓳ ꓤ ꓢꓰꓼ ꓟꓽ ꓓ꓾ ꓘꓴꓽ ꓟꓽ ꓓ꓾ ꓦꓬꓼ ꓛꓳꓽ ꓧꓪ ꓟꓽ ꓓ꓾ ꓟꓲ ꓦꓯꓸ ꓟꓽ ꓓ꓾ ꓟꓽ ꓔꓱꓹ ꓟ ꓢꓷꓸ ꓙ ꓟꓶ ꓙ ꓢꓴ ꓬꓰ ꓟꓽ ꓓ ꓐꓯ ꓕꓯ ꓡꓽ ꓞꓳ ꓕꓲ ꓒꓳꓹ ꓗꓪ ꓐꓯ ꓔꓬ ꓠꓬꓲ꓿ ꓪ ꓡꓰ ꓠꓲꓽ ꓬꓲ ꓐꓬꓱꓽ ꓔꓯ ꓪꓴꓸ ꓓꓵ ꓕꓵꓼ ꓟꓽ ꓓ꓾ ꓪꓴ-ꓢ ꓟꓬꓱ ꓔꓯ ꓒꓵꓽ ꓠ ꓔ꓾ ꓪꓴ-ꓢ ꓦꓬꓼ ꓠꓬꓲ ꓔꓯ ꓒꓵꓽ ꓠ ꓔ ꓕꓲ ꓐꓯˍ ꓟ ꓠꓬ ꓪꓴ-ꓢ ꓕꓲ ꓒꓳꓹ ꓔꓯ ꓐꓯ ꓔꓬ ꓠꓬꓲ꓿ ꓪꓴꓸ ꓡꓰ ꓠꓬ ꓠꓵꓻ ꓠꓲꓹ ꓕꓱ ꓟ ꓗꓪ ꓙꓵꓽ ꓗ ꓕꓱ ꓟ ꓙꓵꓽ ꓐꓲ ꓡꓰ ꓐꓯ ꓕꓯ ꓕꓲ ꓠꓬ ꓪꓴ-ꓢ ꓔꓯ ꓠꓲꓹ ꓠꓵ ꓠꓬ ꓪꓴ-ꓢ ꓔꓯ ꓡꓰ ꓣꓱꓽ ꓙ ꓫꓵꓽ꓾ ꓪꓴ-ꓢ ꓔꓯ ꓡꓰ ꓪꓴꓸ ꓓꓵ ꓕꓵꓼ ꓫꓵꓽ꓾ ꓪꓴ-ꓢ ꓔꓯ ꓒꓵꓽ ꓫꓵꓽ꓾ ꓪꓴ-ꓢ ꓔꓯ ꓙꓳ ꓫꓵꓽ꓿ ꓝꓮꓲ ꓠꓬ ꓡꓽ ꓞꓳ ꓔꓯ ꓠꓲꓹ ꓠꓵ ꓕꓱ ꓡꓱ ꓐꓯ ꓔ꓿ ꓬꓰ-ꓢꓴ ꓡꓰ ꓐꓯ ꓠꓬ ꓥ ꓪꓴ-ꓢ ꓔꓯ ꓠꓲꓹ ꓠꓵ꓾ ꓡꓽ ꓞꓳ ꓔꓯ ꓠꓲꓹ ꓠꓵ꓿ ꓡꓽ ꓞꓳ ꓔꓯ ꓠꓲꓹ ꓠꓵ ꓐꓯ ꓠꓬ ꓡꓽ ꓞꓳ ꓔꓯ ꓠꓴ ꓢꓰꓼ ꓠꓲꓹ ꓟꓽ ꓫꓵ꓾ ꓡꓽ ꓞꓳ ꓖꓳ ꓟ ꓔꓯ ꓠꓴ ꓘꓴꓽ ꓠꓲꓹ ꓟꓽ ꓫꓵ꓾ ꓬꓲ ꓶ ꓔꓯ ꓠꓴ ꓟꓬ ꓦꓯꓸ ꓠꓲꓹ ꓟꓽ ꓫꓵ꓿ ꓪꓴꓸ ꓡꓰ ꓠꓬ ꓠꓵꓻ ꓠꓲꓹ ꓠꓯꓸꓼ ꓗꓪ ꓠꓬ ꓙꓵꓽ ꓗ ꓐꓲ ꓡꓰ ꓥ꓿ ꓠꓵꓻ ꓠꓲꓹ ꓙꓵꓽ ꓗ ꓕꓱ ꓟ ꓠꓬ ꓢꓲꓽ ꓫꓬ ꓟ ꓦ ꓗꓪ ꓙꓰ ꓡ ꓠꓴ꓿ ꓖ-ꓡ-ꓕꓲ-ꓬ 5 ꓕꓱ 22 ꓗꓪ ꓣꓳ ꓔꓯ ꓠꓵꓻ ꓠꓲꓹ ꓙꓳ ꓝꓲ ꓢꓴ ꓠꓬ ꓢꓲꓽ ꓫꓬ ꓟ ꓦ ꓥ꓿ ꓖꓳ ꓡꓱ ꓠꓬ ꓪꓴ-ꓢ ꓤ ꓠꓱ ꓐꓴ ꓠꓬ ꓠꓵꓻ ꓠꓲꓹ ꓠꓯꓸꓼ ꓗꓪ ꓞꓳ ꓙꓳ ꓠ ꓗꓹ꓿ ꓢꓲꓽ ꓫꓬ ꓟ ꓦ ꓣꓳ ꓠꓯꓸꓼ ꓗꓪ ꓔꓬ ꓠꓬ ꓠꓵꓻ ꓠꓲꓹ ꓟꓲ ꓣꓳ ꓠꓯꓸꓼ ꓗꓪ ꓙꓳˍ ꓥꓳ꓿ ꓢꓲꓽ ꓫꓬ ꓟ ꓦ ꓣꓳ ꓠꓯꓸꓼ ꓗꓪ ꓟꓽ ꓔꓬ ꓢꓲ ꓬꓲ ꓟꓬꓱꓽ ꓟꓽ ꓬꓰ ꓔꓬ ꓐ ꓠꓬ ꓠꓵꓻ ꓠꓲꓹ ꓟꓽ ꓙꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬ ꓠꓵꓻ ꓠꓲꓹ ꓠꓬ ꓢꓲꓽ ꓫꓬ ꓟ ꓦ ꓗꓪ ꓐꓰ ꓓꓱꓼ ꓓꓳ ꓡ ꓟ ꓢꓶꓹ ꓢꓶ ꓥ ꓕꓱ ꓡꓱ ꓐꓯ ꓫꓵꓽ ꓥ꓿ ꓝꓮꓲ ꓢꓲꓽ ꓫꓬ ꓟ ꓦ ꓔꓯ ꓐꓯ ꓔ ꓟ ꓝꓮꓲ ꓕꓲ ꓫꓵꓽ ꓠꓬ ꓔꓱꓹˍ ꓟ ꓦ꓾ ꓔꓱꓹˍ ꓟ ꓕꓱ ꓡꓱ ꓐꓯˍ ꓥ꓿ ꓢꓲꓽ ꓫꓬ ꓟ ꓦ ꓠꓬ ꓔꓱꓹˍ ꓟ ꓦ ꓥ꓿ ꓬꓳ-ꓦ ꓕꓳ 14 ꓕꓱ 17 ꓝꓲꓸ ꓗꓪ ꓢꓲꓽ ꓫꓬ ꓟ ꓦ ꓔꓯ ꓠꓬ ꓔꓱꓹˍ ꓟ ꓦ ꓕꓱ ꓡꓱ ꓐꓯ ꓔ ꓥ ꓥ꓿ ꓬꓳ-ꓦ 15 ꓕꓱ 26 ꓕꓱ ꓗꓪ ꓵ ꓥꓳ ꓥ꓿ ꓖꓳ ꓡꓱ ꓥ ꓟꓲ ꓐꓹ ꓐ ꓗꓪ ꓐꓰ ꓓꓳ ꓡ ꓟ ꓐꓰ ꓬꓲ ꓗꓪ ꓐꓰ ꓥꓪ ꓡꓰ ꓠꓴ ꓪꓽ ꓔꓬ ꓗꓪ ꓝꓲ ꓩꓴ ꓡ ꓟ ꓠꓲꓹ ꓗꓴ ꓖꓶ ꓢꓴ ꓔꓱꓹˍ ꓟ ꓦ ꓛꓲ ꓡ ꓕꓯ ꓠꓽ ꓥꓪ ꓐꓱ ꓶ ꓢꓷꓸ ꓙ ꓟꓳ ꓙ ꓥꓳ꓿ ꓪꓴ-ꓢ ꓦ ꓢꓲꓽ ꓫꓬ ꓟ ꓦ ꓔꓯ ꓫꓵꓽ ꓦ ꓐꓯ ꓔ꓾ ꓔꓱꓹˍ ꓟ ꓦ꓿ ꓖꓳ ꓡꓱ ꓠꓬꓲ ꓢ-ꓓꓯ ꓗꓪ ꓚꓳꓸ ꓡ ꓟ ꓦ ꓠꓬ ꓫꓵꓽ ꓦ ꓥ꓾ ꓟꓽ ꓔꓱꓹˍ ꓟ ꓦ꓾ ꓗꓶꓸˍ ꓟ ꓦ꓿ ꓗꓶꓸ ꓘꓶꓽ ꓫꓸ ꓕꓱˍ ꓠꓬ ꓗꓶꓸˍ ꓟ ꓦ ꓣꓳ ꓠꓯꓸꓼ ꓗꓪ ꓔꓬ ꓥ꓿ ꓔꓱꓹ ꓘꓶꓽ ꓫꓸ ꓕꓱˍ ꓠꓬ ꓔꓱꓹˍ ꓟ ꓦ ꓣꓳ ꓠꓯꓸꓼ ꓗꓪ ꓔꓬ ꓥ꓿ ꓖꓳ ꓡꓱ ꓠꓬ ꓪꓴ-ꓢ ꓤ ꓠꓱ ꓐꓴ ꓠꓬ ꓪꓴ-ꓢ ꓦ ꓣꓳ ꓠꓯꓸꓼ ꓗꓪ ꓔꓬ ꓠ ꓗꓹ꓾ ꓪꓴ-ꓢ ꓦ ꓣꓳ ꓠꓯꓸꓼ ꓗꓪ ꓔꓬ ꓐꓷˍ ꓠꓬ ꓪꓴ-ꓢ ꓦ ꓕꓱ ꓟ ꓡꓰ ꓣꓳ ꓔꓯ ꓟꓽ ꓔꓱꓹˍ ꓟ ꓬꓲ ꓫꓱꓹ ꓗꓶꓸˍ ꓟ ꓬꓲ ꓫꓱꓹ ꓕꓱ ꓟ ꓔꓯ ꓡꓱꓸ ꓦ ꓗꓷ ꓝꓲˍ ꓥꓳ꓾ ꓬꓲ ꓫꓱꓹ ꓡꓶꓸ ꓗꓷ ꓝꓲˍ ꓥꓳ ꓕꓱ ꓡꓱ ꓐꓯˍ ꓫꓵꓽ ꓥ꓿ ꓮ ꓡꓲ ꓪꓴ-ꓢ ꓦ ꓡꓰ ꓧꓪꓽˍ ꓟ ꓗꓪ ꓔꓱꓹˍ ꓟ ꓚꓱꓹ ꓗꓪ ꓣꓳ ꓫꓱꓽ ꓐ ꓡ ꓥꓳ꓿ ꓡ ꓞꓳ ꓠꓬ ꓦ ꓡꓱ ꓗꓷ ꓢꓲ ꓠꓬꓲ ꓟꓽ ꓦ ꓡꓱ ꓢꓴˍ ꓡꓰ ꓐꓰ ꓞꓳ ꓙꓳ ꓔꓬ ꓟ ꓦ ꓡꓱ ꓢꓴ ꓙꓳ ꓟꓽ ꓙꓳ꓿ ꓮꓽ ꓘꓶꓸ ꓙꓳˍ ꓥ ꓥ꓿ ꓩ-ꓡ-ꓒ ꓕꓲ ꓣꓳ Campus Crusade for Christ ꓐꓯˍ ꓟ ꓠꓴ ꓪꓽ ꓢꓷꓸˍ ꓟꓽ ꓢꓷꓸ ꓥ꓿ Campus Crusade for Christ ꓐꓯˍ ꓟ ꓔꓶ ꓢꓴ ꓠꓬ ꓩ-ꓡ-ꓒ Bill Bright ꓕꓱ ꓡꓱ ꓐꓯ ꓔ ꓥ ꓥ꓿ Bill Bright ꓐꓯˍ ꓟ ꓕꓱ ꓕꓲ ꓣꓳ ꓠꓬ ꓩ-ꓡ-ꓒ ꓕꓱ ꓕꓲ ꓣꓳ ꓬꓲ ꓪꓴꓸ ꓕꓯ ꓠꓬ ꓓ-ꓡ-ꓠ ꓬꓰ ꓢꓴ ꓥ ꓥ꓿ ꓒ ꓯꓼ ꓬꓰ ꓢꓴ꓾ ꓒ ꓯꓼ ꓬꓰ ꓢꓴ ꓥ ꓢꓲ ꓠꓬꓲ ꓦ ꓡꓱ ꓢꓴ ꓥ ꓫꓵꓽ꓿ ꓦ ꓡꓱ ꓢꓴ ꓥ ꓢꓲ ꓒ ꓯꓼ ꓬꓰ ꓖꓴ ꓗꓪ꓾ ꓒ ꓯꓼ ꓔꓬ ꓖꓴ ꓗꓪ꓾ ꓠꓻ ꓯꓼ ꓒ ꓯꓼ ꓔꓬ ꓖꓴ ꓗꓪ ꓦꓳ-ꓡꓲ-ꓪꓴ ꓗꓪ ꓙꓰ ꓗꓷ ꓕꓯ ꓦ ꓡꓱ ꓢꓴ ꓟꓬ ꓔꓬ ꓣꓳ ꓗꓪ ꓖꓶ ꓟꓸ ꓢꓴ ꓟꓽ ꓙꓳ꓿ ꓟꓸ ꓢꓴ ꓟꓽ ꓙꓳ ꓕꓯ ꓠꓯ ꓬꓲ ꓠꓲ ꓮ ꓥꓪ ꓠꓬ ꓒ ꓯꓼ ꓠꓯ ꓟꓽ ꓣꓳ꓿ ꓟꓸ ꓟꓲ ꓢꓳ ꓬꓯꓼ ꓕꓲ ꓐꓯ ꓢꓲ ꓟꓸ ꓟꓲ ꓡꓲ ꓘꓳꓼ ꓢꓳ ꓣꓳ ꓥ꓿ ꓡꓲ ꓘꓳꓼ ꓢꓳ ꓕꓯ ꓟꓸ ꓟꓲ ꓡꓲ ꓘꓳꓼ ꓢꓳ ꓓꓳ ꓗꓸ ꓠꓯꓸ ꓠꓬ ꓬꓲ ꓢꓲ ꓟꓽ ꓧꓪ ꓖꓶ꓾ ꓬꓲ ꓢꓲ ꓟꓽ ꓖꓶ ꓬꓲ ꓐꓲ ꓕꓲ ꓪꓺꓼ ꓟꓸ ꓟꓲ ꓢꓳ ꓢꓴ꓿ ꓟꓸ ꓟꓲ ꓢꓳ ꓓꓳ ꓡꓰ ꓕꓯ ꓪꓵꓼ ꓔ ꓠꓬꓲ ꓕꓳ ꓶ ꓛꓬ ꓪ ꓐꓳ ꓔꓲꓸ ꓫꓵꓽ ꓥ꓿ ꓠꓬꓲꓸ ꓠꓬꓲ ꓖꓳ ꓑꓳꓸ ꓥꓪ ꓠꓴꓽ ꓠꓬ ꓪꓴ-ꓢ ꓚꓳ ꓑꓸ ꓬꓰˍ ꓥꓳ ꓕꓱ ꓡꓱ ꓐꓳ ꓔ ꓠꓬꓲ꓿ ꓬꓲ ꓢꓲ ꓟ ꓖꓶ ꓐꓳ꓾ ꓬꓲ ꓖꓶ ꓐꓳ꓿ ꓮ ꓕꓯ ꓬꓲ ꓟꓲ ꓞꓳ ꓕꓱ ꓡꓱ ꓬꓰ ꓔ ꓠꓬꓲ꓿ ꓕꓱ ꓡꓱ ꓬꓰ ꓗꓷ ꓕꓯ ꓬꓲ ꓟꓬ ꓕꓯ ꓟ ꓘꓳ ꓡ ꓠꓬꓲ꓿ ꓮꓸ ꓫꓵ ꓘꓳ ꓡ ꓐꓯ ꓕꓯ ꓬꓲ ꓟꓬ ꓟ ꓢꓲ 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 ꓕꓱ ꓡꓱ ꓐꓳ ꓡ ꓠꓬꓲ꓿ ꓬꓲ ꓟꓬ ꓟ ꓡꓰ ꓟꓳꓻ ꓫꓵꓽ ꓠꓽ ꓕꓳ ꓞꓳ ꓓꓽ ꓟ ꓡꓰ ꓐꓳ ꓡ ꓫꓵꓽ꓿ ꓮ ꓕꓯ ꓮꓸ ꓫꓵ ꓐꓯˍ ꓟ ꓟꓽ ꓢꓷ꓿ ꓟꓸ ꓒ ꓕꓲ ꓪꓽ ꓕꓲ ꓪꓽ ꓔꓯ ꓙꓰ ꓠ ꓠꓬꓲ꓾ ꓕꓲ ꓪꓽ ꓕꓲ ꓪꓽ ꓔꓯ ꓙꓰ ꓠ ꓠꓬꓲ ꓠꓬ꓾ ꓟꓸ ꓒ ꓕꓲ ꓪꓽ ꓐꓯˍ ꓟ ꓠꓬ ꓢꓲ ꓐꓯˍ ꓟ ꓠꓬ ꓘꓯ-ꓑ-ꓢ꓾ ꓠꓬꓲꓽ ꓟ ꓕꓲ ꓟ ꓟ ꓠꓬ ꓘꓴ-ꓣꓴ-ꓢꓯꓸ꓾ ꓢ ꓟ ꓕꓲ ꓟ ꓟ ꓠꓬ ꓘ-ꓣꓲ-ꓢ ꓕꓲ ꓐꓯˍ ꓫꓵꓽ ꓥ꓿ ꓮ ꓡꓲ ꓐꓯ ꓠꓬ ꓟꓶꓽ ꓦ ꓪꓲ ꓕꓲ ꓡꓯ ꓟꓴ ꓕꓲ ꓕꓳ ꓶ ꓢꓳ ꓔꓶꓸ ꓗꓪ ꓔꓬ ꓟ ꓞꓳ ꓤ ꓐꓴ ꓔꓯ ꓶꓼ ꓓꓳ ꓟꓸ ꓖꓶ ꓜꓴ꓾ ꓙꓲ-ꓢꓴ ꓓꓳ ꓟꓸ ꓖꓶ ꓜꓴ ꓕꓲ ꓐꓯ ꓠꓬ ꓬꓲ ꓟꓲ ꓟ ꓡꓰ ꓥ ꓛꓲ ꓥ ꓥ ꓕꓲ ꓐꓯ ꓫꓵꓽ ꓥ꓿ ꓮ ꓕꓯ ꓪꓴꓸ ꓟ ꓔꓯ ꓬꓲ ꓘꓳ ꓣꓴ ꓢꓲ ꓖꓪ ꓓ ꓡ ꓠꓹ ꓔꓬ ꓖꓴ ꓗꓪ ꓘꓴ ꓜꓲ ꓞꓳ ꓟꓸ ꓒ ꓬꓰ ꓠꓹ ꓟ ꓬꓲ ꓟꓽ ꓡ ꓙꓰ꓿ ꓮ ꓠꓬ ꓟꓴ ꓕꓲ ꓕꓳ ꓶ ꓢꓴ ꓦꓲ ꓔꓯ ꓖꓶ ꓓꓴ ꓢꓳ ꓦꓲ ꓟꓶ ꓦ ꓪꓰ ꓕꓲ ꓡꓯ ꓢꓳ ꓦꓲ ꓗꓪ ꓟꓸ ꓟꓲ ꓟꓸ ꓢꓴ ꓬꓲ ꓬꓰ ꓟꓸ ꓟꓲ ꓟꓸ ꓢꓴ ꓬꓲ ꓙꓰ ꓕꓯ 1950 ꓘꓳꓼ ꓔꓯ ꓬꓲ ꓬꓰ ꓫꓵ꓿ ꓮ ꓕꓯ 2003 ꓘꓳꓼ ꓔꓯ ꓫꓵꓻ ꓥ꓿ ꓖꓳ ꓡꓱ ꓕꓯ ꓮ ꓟꓬ ꓘꓳꓼ ꓛꓲ ꓬꓰ ꓗꓷ ꓟ ꓓꓵꓽ ꓙ ꓠꓬꓲ ꓥ꓿ 50 ꓘꓳꓼ ꓟꓽ ꓝꓲ ꓝꓲ ꓬꓰ ꓪꓴ-ꓢ ꓟꓲꓽ ꓬꓰ ꓗꓷ ꓪꓴ-ꓢ ꓚꓳ ꓑꓸ ꓡꓰ ꓬꓰ ꓔꓬ ꓣꓳ ꓠꓲꓹ ꓐꓯ ꓫꓵꓸ ꓟꓽ ꓬꓰ ꓣꓳ꓿ ꓮ ꓕꓯ ꓬꓲ ꓐꓯˍ ꓟ ꓠꓬ ꓡ ꓞꓳ ꓢ ꓫꓵꓽ ꓙꓳˍ ꓣꓳ꓿ ꓡ ꓞꓳ ꓕꓲ ꓫꓵꓽ ꓟ ꓠꓬ ꓟꓲ ꓠꓯ ꓡ ꓞꓳ꓿ ꓬꓲ ꓡꓰ ꓐꓯˍ ꓟ ꓠꓬ ꓟꓲ ꓠꓯ ꓡ ꓞꓳ꓾ ꓧꓪꓽ ꓡ ꓞꓳ꓾ ꓦ ꓡ ꓞꓳ ꓕꓱ ꓡꓱ ꓙꓳˍ ꓥ ꓐꓯ ꓠꓬ ꓟꓲ ꓠꓯ ꓕꓱ ꓟ ꓗꓪ ꓞꓳ ꓤ ꓠꓬ ꓧꓪꓽ ꓡ ꓞꓳ ꓙꓳˍ ꓙꓳ꓿ ꓟꓲ ꓠꓯ ꓡ ꓞꓳ ꓙꓳˍ ꓙꓳ꓿ ꓟꓲ ꓠꓯ ꓡ ꓞꓳ ꓐꓯ ꓔꓯ ꓟꓽ ꓦ ꓡꓱ ꓢꓴ ꓔꓯ ꓐꓯ ꓔꓬ ꓫꓵ꓿ ꓠꓲꓽ ꓤ ꓢꓲ ꓤ ꓠꓲꓽ ꓐꓬꓱꓽ ꓢꓲ ꓐꓬꓱꓽ ꓔꓯ ꓓꓵ ꓕꓱ ꓢꓴ ꓧꓪꓽ ꓡ ꓞꓳ ꓙꓳˍ ꓙꓳ꓿ ꓧꓪꓽ ꓡ ꓞꓳ ꓐꓯ ꓓꓴ ꓕꓱ ꓟ ꓠꓲ ꓧꓪꓽ ꓡꓰ ꓙꓲꓽ ꓔ ꓟ ꓡ ꓞꓳ ꓐꓯ ꓫꓵ꓿ ꓦ ꓡꓱ ꓢꓴ ꓔꓯ ꓐꓯ ꓔꓬ ꓫꓵ꓿ ꓦ ꓡꓱ ꓢꓴ ꓥ ꓢꓲ ꓠꓬꓲ ꓧꓪꓽ ꓠꓲꓹ ꓡꓶꓽ ꓗꓪ ꓞꓳ ꓙꓳ ꓔꓬ ꓫꓵ꓿ ꓦ ꓡꓱ ꓢꓴ ꓥ ꓢꓲ ꓠꓬꓲ ꓪꓴ-ꓢ ꓠꓲꓹ ꓡꓶꓽ ꓟꓽ ꓞꓳ ꓙꓳ ꓔꓬ ꓫꓵ꓿ ꓧꓪꓽ ꓡꓰ ꓙꓲꓽ ꓔ ꓟ ꓡ ꓞꓳ꓾ ꓡ ꓞꓳ ꓡꓱ ꓫꓱꓽ ꓠꓯꓸꓼ ꓗꓪ ꓢꓯꓸ ꓔꓬ ꓢꓴ꓾ ꓟꓽ ꓦ ꓡꓱ ꓢꓴ ꓫꓱꓽ ꓠꓯꓸꓼ ꓗꓪ ꓢꓯꓸ ꓔꓬ ꓢꓴ꓾ ꓕꓱ ꓟ ꓔꓯ ꓠꓬꓲ ꓧꓪꓽ ꓡ ꓞꓳ ꓐꓯ ꓠꓴ꓿ ꓕꓱ ꓟ ꓠꓯꓸꓼ ꓗꓪ ꓪꓴ-ꓢ ꓦ ꓟꓽ ꓙꓳ ꓐꓯ ꓫꓵ꓿ ꓪꓴ-ꓢ ꓦ ꓡꓰ ꓬꓲ ꓔꓯ ꓟꓽ ꓙꓲꓽ ꓔꓬ ꓐꓯ ꓫꓵ ꓥ꓿ ꓮ ꓕꓯ ꓦ ꓡ ꓞꓳ ꓙꓳˍ ꓙꓳ꓿ ꓕꓱ ꓟ ꓠꓲ ꓔꓱꓹˍ ꓟ ꓦ ꓡꓱ ꓢꓴ꓾ ꓦ ꓡꓱ ꓢꓴ ꓕꓱ ꓟ ꓠꓯꓸꓼ ꓗꓪ ꓠꓬ ꓪꓴ-ꓢ ꓦ ꓔꓬ ꓫꓵ꓿ ꓪꓴ-ꓢ ꓦ ꓡꓰ ꓬꓲ ꓔꓯ ꓧꓳꓽ ꓙꓰ ꓔꓬ ꓫꓵ꓿ ꓖꓳ ꓡꓱ ꓠꓬꓲ ꓔꓱꓹˍ ꓟ ꓦ ꓪꓴ-ꓢ ꓦ ꓙꓳˍ ꓠꓬ ꓣꓳ ꓠꓬ ꓦ ꓡ ꓞꓳ ꓥ ꓫꓵ꓿ ꓣꓳ ꓠꓯꓸꓼ ꓗꓪ ꓔꓱꓹˍ ꓟ ꓦ ꓟꓽ ꓙꓳ꓾ ꓖꓶ ꓟꓽ ꓔꓱꓹˍ ꓟ ꓦ ꓙꓳˍ ꓐꓷˍ ꓠꓬ ꓣꓳ ꓠꓬ ꓧꓪꓽ ꓡ ꓞꓳ ꓥ ꓫꓵ꓿ ꓧꓪꓽ ꓡ ꓞꓳ ꓐꓰ ꓟꓲ ꓠꓯ ꓡ ꓞꓳ ꓐꓯˍ ꓟ ꓠꓬ ꓕꓲ ꓫꓵꓽ ꓥ ꓫꓵ꓿ ꓮ ꓟꓶ ꓡ ꓞꓳ ꓕꓲ ꓐꓱ ꓠꓬ ꓮ ꓡꓲ ꓟꓸ ꓔꓲ ꓫꓵꓽ ꓙꓳˍ ꓐꓯ ꓕꓯ ꓟꓴ ꓖꓶ ꓓꓴ ꓕꓳ ꓗꓪ ꓙꓲ-ꓣꓴ-ꓢ-ꓡꓱ ꓫꓵꓼ ꓕꓱ ꓡꓱ ꓐꓯˍ ꓥ꓿ ꓙꓲ-ꓣꓴ-ꓢ-ꓡꓱ ꓫꓵꓼ ꓗꓪ ꓟꓽ ꓓꓵꓽ ꓙꓰ ꓢꓴ ꓬꓲ ꓐꓽ ꓗꓪ ꓔꓬ ꓢꓴ ꓮꓸ ꓠꓽ ꓡꓰ ꓐꓰ ꓗꓹ ꓟ ꓡ ꓞꓳ ꓢꓰꓼ ꓢꓴ ꓞꓳ ꓘꓴꓽ ꓟꓽ ꓢꓲꓽ ꓟꓽ ꓫꓬ ꓬꓰ ꓢꓴ ꓕꓲ ꓜꓲꓼ ꓞꓳ ꓟ ꓟꓽ ꓓꓵꓽ ꓡꓰ ꓕꓱ ꓡꓱ ꓐꓯ ꓔ ꓥ꓿ ꓟꓸ ꓢꓴ ꓕꓲ ꓐꓱ ꓟ ꓡꓰ ꓟꓸ ꓔ ꓐꓯ ꓠꓬꓲ ꓬꓲ ꓐꓽ ꓟꓽ ꓓꓵꓽ ꓡꓰ ꓖꓶ ꓬꓲ ꓐꓽ ꓛꓬ ꓔꓬ ꓪ ꓖꓶ ꓙꓲˍ ꓥ꓿ ꓬꓲ ꓛꓲ ꓡꓯꓼ ꓟ ꓔꓯ ꓔꓯ ꓣꓳ ꓑꓲ ꓡ ꓥ ꓕꓲ ꓐꓯ ꓓꓴ ꓠꓯ ꓞꓲ ꓞꓲ ꓠꓽ ꓟꓽ ꓗꓹ ꓐꓯ ꓓꓴ ꓪꓴꓸ ꓗꓪ ꓕꓲ ꓟꓵꓽ ꓙꓳˍ ꓥ ꓐꓯ ꓧꓪ ꓟ ꓥ꓿ ꓮ ꓕꓯ ꓟ ꓬꓲ ꓓꓵꓽ ꓙꓽ ꓟ ꓠꓬ ꓧꓪꓽ ꓡ ꓞꓳ ꓕꓲ ꓐꓱ ꓟ ꓐꓱ ꓶ ꓗꓪ ꓕꓲ ꓟꓵꓽ ꓙꓳˍ ꓙꓲ-ꓣꓴ-ꓢ-ꓡꓱ ꓬꓲ ꓐꓽ ꓗꓪ꓿ ꓮ ꓕꓯ ꓟꓲ ꓠꓯ ꓡ ꓞꓳ ꓟꓽ ꓦ ꓡꓱ ꓢꓴ ꓔꓲ ꓐꓴ ꓟ ꓐꓱ ꓶ ꓠꓬ ꓮꓸ ꓔꓳ ꓛꓬ ꓟꓵꓽ ꓙꓳˍ꓿ ꓙꓲ-ꓣꓴ-ꓢ-ꓡꓱ ꓡꓳ ꓒꓱ ꓐꓽ ꓠꓬ ꓧꓪꓽ ꓡ ꓞꓳ ꓐꓱ ꓶ ꓙꓳˍ꓿ ꓡꓳ ꓒꓱ ꓘꓶꓽ ꓗꓪ ꓠꓬ ꓦ ꓡ ꓞꓳ ꓐꓱ ꓶ ꓙꓳˍ ꓔꓲ ꓟꓸ ꓔ ꓬꓲ꓿ ꓟꓸ ꓟꓲꓽˍ ꓐꓯ ꓠꓬ ꓕꓱ ꓟꓽ ꓙꓳ ꓫꓵꓽ꓿ ꓟꓸ ꓟꓲꓽˍ ꓐꓯ ꓠꓬ ꓛꓬꓽ ꓟꓵˍ ꓙꓰ ꓢꓴ ꓙꓱ-ꓣꓴ-ꓢ-ꓡꓱ ꓡꓳ ꓒꓱ ꓗꓪ ꓟꓽ ꓓꓵꓽ ꓡꓰ ꓢꓲ ꓐꓽ ꓗꓪ ꓔꓬ ꓢꓴ ꓠꓬ ꓕꓲ ꓜꓲꓽ ꓥ ꓫꓵꓽ꓿ ꓪꓴ-ꓢ ꓗꓴꓷꓼ ꓗꓪ ꓟꓽ ꓓꓵꓽ ꓡꓰ ꓟ ꓡ ꓞꓳ ꓥ ꓫꓵꓽ꓿ ꓖꓳ ꓡꓱ ꓠꓬꓲ ꓔꓱꓹˍ ꓟ ꓦ ꓡꓰ ꓣꓳ ꓔꓯ ꓧꓳꓽ ꓙꓰ ꓔꓬ ꓐ ꓠꓬ ꓔꓱꓹˍ ꓟ ꓦ ꓣꓳ ꓠꓯꓸꓼ ꓗꓪ ꓔꓬ꓾ ꓔꓱꓹˍ ꓟ ꓦ ꓣꓳ ꓠꓯꓸꓼ ꓗꓪ ꓔꓬ ꓠꓬ ꓣꓳ ꓠꓬ ꓪꓴ-ꓢ ꓔꓯꓸ ꓟ ꓥ ꓫꓵꓽ꓿ ꓖꓳ ꓡꓱ ꓟꓯ ꓣꓳ ꓠꓬ ꓦ ꓡꓱ ꓢꓴ ꓥꓳ ꓐꓯ ꓢꓲ ꓠꓬꓲ ꓪꓴ-ꓢ ꓦ ꓣꓳ ꓠꓯꓸꓼ ꓗꓪ ꓟꓽ ꓔꓬ꓾ ꓪꓴ-ꓢ ꓦ ꓡꓰ ꓣꓳ ꓔꓯ ꓟꓽ ꓧꓳꓽ ꓔꓬ ꓧꓪꓽ ꓠꓲꓹ ꓡꓶꓽ ꓠꓯꓸꓼ ꓗꓪ ꓢꓯꓸ ꓔꓬ ꓐ ꓠꓬ ꓣꓳ ꓠꓬ ꓧꓪꓽ ꓡ ꓞꓳ ꓥ ꓫꓵꓽ꓿ ꓮ ꓕꓯ ꓪꓴ-ꓢ ꓡꓰ ꓐꓯ ꓠꓬ ꓧꓪꓽ ꓡ ꓞꓳ ꓔꓯ ꓫꓵꓻ ꓝꓲ ꓙꓳ꓿ ꓖ-ꓡ-ꓕꓲ-ꓬ 2 ꓕꓱ 20 ꓗꓪ ꓠꓬ ꓮꓸ ꓫꓵ ꓔꓯ ꓫꓵꓻ ꓝꓲ ꓐꓯˍ꓾ ꓖ-ꓡ-ꓕꓲ-ꓬ 2 ꓕꓱ 20 ꓗꓪ ꓚꓲ ꓛꓬ ꓕꓱ ꓡꓱ ꓐꓯˍ ꓥ꓿ ꓚꓲ ꓛꓬ ꓕꓱ ꓟ ꓔꓯ ꓠꓬ ꓯ-ꓖꓳ ꓕꓱ ꓡꓱ ꓐꓯˍ ꓫꓵꓽ ꓥ꓿ ꓚꓲ ꓥꓳꓽ ꓗꓪ ꓠꓬ ꓯ-ꓖꓳ꓿ ꓚꓲ ꓛꓬ ꓐꓯˍ ꓟ ꓐꓰ ꓧꓪꓽ ꓡ ꓞꓳ ꓐꓯˍ ꓟ ꓠꓬ ꓕꓲ ꓫꓵꓽ ꓥ ꓥ꓿ ꓚꓲ ꓛꓬ ꓠꓲꓹ ꓡꓶꓽ ꓗꓪ ꓐꓰ ꓞꓳ ꓙꓳ ꓔꓬ ꓟ ꓡ ꓞꓳ ꓔꓯ ꓐꓯˍ ꓠꓬꓲ꓿ ꓬꓲ ꓠꓬꓲ ꓣꓳ ꓬꓰ-ꓢꓴ ꓔꓯ ꓦ ꓡꓱ ꓢꓴ ꓦ ꓠꓯꓸꓼ ꓗꓪ ꓞꓳ ꓙꓳ ꓢꓴ ꓒꓬꓱꓼ ꓡ ꓠꓬ ꓚꓲ ꓛꓬ ꓐꓱ ꓶ ꓢꓯꓸ ꓔꓬ ꓢꓴ ꓟꓽ ꓥ ꓫꓵꓽ꓿ ꓚꓲ ꓛꓬ ꓗꓪ ꓐꓰ ꓢꓯꓸ ꓔꓬ ꓟ ꓖꓴ ꓟꓽ ꓥ ꓫꓵꓽ꓿ ꓙꓲ-ꓢꓴ ꓥꓪ ꓠꓯꓸꓼ ꓗꓪ ꓢꓯꓸ ꓔꓬ ꓥ ꓐꓯ ꓫꓵꓽ꓿ ꓙꓲ-ꓢꓴ ꓥꓪ ꓠꓯꓸꓼ ꓗꓪ ꓔꓬ ꓠꓬ ꓣꓳ ꓠꓯꓸ ꓣꓳ ꓠꓬ ꓦ ꓡ ꓞꓳ ꓒꓬꓱꓼ ꓡ ꓫꓵꓽ꓿ ꓙꓲ-ꓢꓴ ꓬꓲ ꓦ ꓣꓳ ꓠꓯꓸꓼ ꓗꓪ ꓔꓬ꓾ ꓙꓲ-ꓢꓴ ꓣꓳ ꓠꓯꓸꓼ ꓗꓪ ꓔꓬ꓾ ꓪꓴ-ꓢ ꓣꓳ ꓠꓯꓸꓼ ꓗꓪ ꓔꓬ ꓠꓬ ꓣꓳ ꓠꓬ ꓦ ꓡ ꓞꓳ꓿ ꓦ ꓡ ꓞꓳ ꓔꓯ ꓟ ꓠꓬ ꓚꓲ ꓛꓬ ꓔꓯ ꓟꓳꓸ ꓫꓵꓻ ꓢꓴ꓾ ꓙꓲ-ꓢꓴ ꓔꓯ ꓟꓳꓸ ꓢꓯꓸ ꓔꓬ ꓢꓴ ꓥ ꓫꓵꓽ꓿ ꓖꓳ ꓡꓱ ꓠꓬꓲ ꓠꓬꓲꓸ ꓣꓳ ꓐꓴ ꓮꓽ ꓟ ꓥ ꓟꓲ ꓚꓲ ꓛꓬ ꓠꓲꓹ ꓡꓶꓽ ꓗꓪ ꓐꓰ ꓚꓲ ꓛꓬ ꓔꓯ ꓟꓳꓸ ꓢꓯꓸ ꓔꓬ ꓢꓴ ꓕꓽ ꓬꓰ꓿ ꓦ ꓐꓰ ꓔꓱꓹˍ ꓟ ꓡꓰ ꓢꓯꓸ ꓔꓬ ꓢꓴ ꓬꓲꓼ ꓡꓯ ꓐꓰ ꓪꓴ-ꓢ ꓡꓰ ꓕꓱ ꓡꓱ ꓐꓯˍ ꓟ ꓥ꓿ ꓖꓳ ꓡꓱ ꓠꓬꓲ ꓪꓴ-ꓢ ꓦ ꓣꓳ ꓔꓯ ꓖꓶ ꓔ ꓟ ꓠꓬ ꓦ ꓡ ꓞꓳ ꓒꓬꓱꓼ ꓡ ꓠꓹ ꓟ ꓖꓶ ꓔ꓿ ꓪꓴ-ꓢ ꓦ ꓣꓳ ꓔꓯ ꓖꓶ ꓔ ꓟ ꓠꓬ ꓔꓱꓹˍ ꓟ ꓦ ꓔꓱꓹˍ ꓟ ꓗꓪ ꓧꓳꓽ ꓙꓰ ꓖꓶ ꓢꓴ ꓪꓴ-ꓢ ꓬꓲ ꓦ ꓥ ꓥ꓿ ꓢ ꓫꓵꓽ ꓕꓲ ꓫꓵꓽ ꓥ꓿ ꓢꓲꓽ ꓫꓬ ꓟ ꓦ ꓬꓰˍ ꓟ ꓪꓴ-ꓢ ꓟꓬꓱꓽ꓾ ꓪꓴ-ꓢ ꓟꓬꓱꓽ ꓐꓯ ꓚꓳ ꓥ꓿ ꓢꓲꓽ ꓫꓬ ꓟ ꓦ ꓠꓬ ꓪꓴ-ꓢ ꓡꓰ ꓐꓰ ꓟꓬꓱꓽ ꓬꓰˍ ꓥ ꓕꓱ ꓡꓱ ꓐꓯ ꓫꓵꓽ ꓥ꓿ ꓪꓴ-ꓢ ꓟꓬꓱꓽ꓾ ꓪꓴ-ꓢ ꓬꓰˍ ꓟ ꓟꓬꓱꓽ ꓬꓰˍ ꓥ ꓕꓱ ꓡꓱ ꓐꓯ ꓫꓵꓽ꓿ ꓬꓲ ꓪꓴꓸ ꓕꓲ ꓫꓵꓽ ꓪꓴ-ꓢ ꓬꓰˍ ꓟ ꓟꓬꓱꓽ ꓢꓲꓽ ꓫꓬ ꓟ ꓦ ꓬꓰˍ ꓟ ꓠꓬ ꓫꓵꓽ ꓥ꓿ ꓬꓲ ꓚꓰ ꓪꓴꓸ 1 ꓕꓱ 20 ꓗꓪ ꓟꓵꓽ ꓚꓰꓼ ꓟꓲ ꓚꓰꓼ ꓟ ꓥ꓿ ꓪꓴ-ꓢ ꓡꓰ ꓟꓵꓽ ꓚꓰꓼ ꓟꓲ ꓚꓰꓼ ꓟ ꓟꓬꓱꓽ ꓬꓰˍ ꓟꓽ ꓬꓰ꓿ ꓪꓴ-ꓢ ꓡꓰ ꓟꓵꓽ ꓚꓰꓼ ꓟꓲ ꓚꓰꓼ ꓟ ꓟꓬꓱꓽ ꓬꓰˍ꓾ ꓟꓵꓽ ꓚꓰꓼ ꓟꓲ ꓚꓰꓼ ꓟ ꓟꓬꓱꓽ ꓬꓰˍ ꓟ ꓗꓪ ꓢꓲꓽ ꓫꓬ ꓟ ꓦ ꓟꓲ ꓟꓵꓽ ꓚꓰꓼ ꓟꓲ ꓚꓰꓼ ꓟ ꓟꓬꓱꓽ ꓬꓰˍ ꓥ꓿ ꓟꓴꓽ ꓖꓪ ꓕꓳ ꓶ 104 ꓕꓱ 24 ꓗꓪ ꓐꓰ 26 ꓗꓪ ꓡꓳꓸ ꓠꓬꓲ ꓥ꓿ ꓬꓲ-ꓧꓳꓽ-ꓧꓪꓽ ꓠꓴ ꓡꓯꓼ ꓟꓬꓱꓽ ꓠꓬ ꓐꓯ ꓖꓴ ꓟꓽ ꓓ ꓓ ꓙꓳˍ ꓡꓳ꓿ ꓮꓽ ꓙꓵ ꓠꓬ ꓠꓴ ꓙꓽ ꓗꓴꓸ ꓠꓲꓹ ꓡꓰ ꓬꓰ ꓔ ꓟ ꓥ ꓡꓳ꓿ ꓟꓲ ꓠꓯ ꓠꓬ ꓠꓴ ꓡꓰ ꓚꓰꓼ ꓔ ꓟ ꓢꓯꓸ ꓫꓵꓽ ꓐꓲ ꓞꓹ ꓡꓳ꓿ ꓪꓴꓽˍ ꓟ ꓟꓲꓽ ꓦꓲˍ ꓟꓲ ꓬꓲꓻ ꓡꓴꓽ ꓐꓱˍ ꓟꓲ ꓠꓴ ꓶꓽ ꓥ ꓡꓳ꓿ ꓬꓲꓻ ꓡꓴꓽ ꓐꓱ ꓖꓳ ꓟ ꓠꓯꓸꓼ ꓗꓪ ꓟ ꓠꓯꓸꓼ ꓗꓪ ꓠꓬ ꓵ ꓖꓴ ꓟꓽ ꓓ ꓟ ꓪꓴꓽˍ ꓟ ꓐꓲ ꓣꓳˍ ꓟ ꓢꓯꓸ ꓫꓵꓽ ꓢꓯꓸ ꓙꓰꓽ ꓐꓲ ꓞꓹ ꓡꓳ꓿ ꓡꓲ ꓓꓽ ꓟ ꓟꓲ ꓖꓳ ꓗꓪ ꓙꓰˍ ꓡꓳ꓿ ꓠꓴ ꓚꓰꓼ ꓔ ꓟ ꓮꓽ ꓘꓹ ꓓꓽ ꓟ ꓟꓲ ꓖꓳ ꓗꓪ ꓗꓽ ꓠꓬꓲˍ ꓡꓳ꓿ ꓡꓯꓼ ꓚꓰꓼˍ ꓟ ꓮꓸ ꓫꓵ ꓮꓸ ꓫꓵ ꓚꓰꓼˍ ꓟ ꓪꓴ-ꓢ ꓡꓰ ꓚꓰꓼˍ꓾ ꓪꓴ-ꓢ ꓡꓰ ꓚꓰꓼˍ ꓟ ꓡꓰ ꓐꓰ ꓢꓲꓽ ꓫꓬ ꓟ ꓦ ꓟꓲ ꓖꓳ ꓗꓪ ꓚꓰꓼ ꓔ ꓥ ꓥ꓿ 30 ꓝꓲꓸ ꓗꓪ ꓕꓱ ꓡꓱ ꓐꓯˍ ꓥ꓿ ꓮꓽ ꓢꓳ ꓟ ꓔꓯ ꓥꓳ ꓥ꓿ 30 ꓝꓲꓸ ꓗꓪ ꓠꓴ ꓡꓰ ꓠꓴ ꓦ ꓝꓲ ꓩꓴ ꓗꓷ ꓢꓲ ꓬꓲ ꓪꓽ ꓔꓯ ꓚꓰꓼ ꓗꓷˍ ꓡꓳ꓿ ꓟꓲ ꓠꓯ ꓔꓯ ꓝꓮꓲ ꓙꓲ ꓡ ꓝꓲˍ ꓡꓳ꓿ ꓠꓴ ꓡꓰ ꓠꓴ ꓦ ꓝꓲ ꓩꓴ ꓢꓲ ꓬꓲ ꓪꓽ ꓔꓯ ꓚꓰꓼˍ ꓡꓳ ꓐꓯˍ ꓕꓯ ꓠꓴ ꓐꓯˍ ꓟ ꓠꓬ ꓪꓴ-ꓢ ꓔꓯ ꓐꓯ꓿ ꓪꓴ-ꓢ ꓡꓰ ꓪꓴ-ꓢ ꓦ ꓚꓰ ꓝꓲ ꓩꓴ ꓗꓷ ꓢꓲ ꓚꓰꓼˍ ꓙꓳ꓿ ꓮ ꓕꓯ ꓪꓴ-ꓢ ꓦ ꓐꓯˍ ꓕꓯ ꓮꓸ ꓫꓵ ꓔꓯ ꓐꓯ ꓔꓬ꓾ ꓢꓲꓽ ꓫꓬ ꓟ ꓦ ꓔꓯ ꓐꓯˍ ꓥ꓿ ꓖꓳ ꓡꓱ ꓠꓬꓲ ꓪꓴ-ꓢ ꓠꓬ ꓚꓰꓼ ꓢꓴ ꓥ ꓟ ꓡꓰ ꓐꓰ ꓢꓲꓽ ꓫꓬ ꓟ ꓦ ꓟꓲ ꓚꓰꓼ ꓢꓴ ꓥ꓿ ꓬꓳ-ꓐꓲ ꯊꓳ 26 ꓕꓱ 13 ꓝꓲꓸ ꓗꓪ ꓢꓲꓽ ꓫꓬ ꓟ ꓦ ꓠꓬ ꓟꓲ ꓠꓯ ꓔꓯ ꓚꓰꓼˍ ꓟ ꓡꓰ ꓟꓽ ꓞꓲ ꓟꓴꓽ ꓗꓪ ꓔꓯˍ ꓟꓲ ꓚꓰꓼˍ ꓡꓳ ꓕꓱ ꓡꓱ ꓐꓯ ꓔ ꓫꓵꓽ꓿ ꓢꓲꓽ ꓫꓬ ꓟ ꓦ ꓟꓲ ꓟꓴꓽ ꓗꓪ ꓔꓯ ꓚꓰꓼˍ ꓓꓴ꓿ ꓡꓽ ꓞꓳ ꓔꓯ ꓚꓰꓼˍ ꓕꓽ ꓟꓲ ꓡꓳꓸ ꓠꓬꓲ ꓥ꓿ ꓮꓸ ꓫꓵ ꓔꓯ ꓔꓯ ꓢꓲ ꓚꓰꓼ ꓡꓯ ꓐꓯˍ꓾ ꓣꓳꓽ ꓕꓱ ꓡꓱ ꓐꓯˍ ꓫꓵꓽ ꓥ꓿ ꓣꓳꓽ ꓒꓬꓱꓽ ꓔꓯ ꓔꓯ ꓢꓲ ꓡꓽ ꓞꓳ ꓚꓰꓼ ꓡꓯ ꓐꓯˍ ꓕꓯ ꓣꓳꓽ ꓐꓯˍ ꓕꓯ ꓕꓲ ꓣꓳˍ ꓡꓰ ꓐꓯ ꓠꓸ ꓐꓯ ꓟꓽ ꓠ ꓥ꓿ ꓖꓳ ꓡꓱ ꓠꓬ ꓮꓽ ꓟ ꓖꓪꓽ ꓙꓱ ꓡꓯꓽ ꓘꓳˍ ꓥ꓿ ꓢ ꓣꓳ ꓕꓲ ꓗꓳꓹ ꓓꓵꓽ ꓟ ꓪꓴ-ꓢ ꓐꓹ ꓐ ꓮ ꓐꓲ ꓢꓲꓽ ꓫꓬ ꓟ ꓦ ꓖꓪꓽ ꓙꓱ ꓡꓯꓽ ꓘꓳ ꓢꓲ ꓠꓬꓲ ꓡꓽ ꓞꓳ ꓚꓰꓼ ꓔ ꓥ꓿ ꓖꓳ ꓡꓱ ꓠꓬ ꓡꓽ ꓞꓳ ꓝꓴꓲ ꓬꓰ ꓗꓷ ꓕꓯ ꓪꓴ-ꓢ ꓠꓬ ꓡꓰ ꓐꓯˍ꓾ ꓣꓳꓽ ꓡꓰ ꓐꓰ ꓙꓲˍ ꓟ ꓟꓽ ꓙꓲˍ ꓟ ꓔꓯ ꓢꓷꓸ ꓡꓰꓳ ꓓꓴ꓿ ꓣꓳꓽ ꓐꓯ ꓕꓯ ꓮꓽ ꓟ ꓔꓯ ꓐꓯˍ꓾ ꓐꓹ ꓐ ꓮ ꓐꓲ ꓢꓲꓽ ꓫꓬ ꓟ ꓦ ꓡꓰ ꓐꓰ ꓡꓽ ꓞꓳˍ ꓟꓲ ꓙꓲˍ ꓟ ꓐꓰ ꓟꓽ ꓙꓲˍ ꓟ ꓔꓯ ꓢꓷꓸ ꓡꓰꓳ ꓕꓱ ꓡꓱ ꓐꓯˍ ꓠꓬꓲ꓿ ꓟꓬꓱꓽ ꓔꓳꓹ ꓜꓲ ꓫꓬꓹ ꓕꓯ ꓪꓴ-ꓢ ꓟꓽ ꓠꓲꓹ ꓒꓴ꓿ ꓮ ꓠꓬ ꓪꓴ-ꓢ ꓠꓬ ꓡꓰ ꓐꓯˍ꓾ ꓣꓳꓽ ꓬꓯꓼ ꓙꓰ ꓡꓯ ꓐꓯˍ ꓫꓵꓽ꓿ ꓮꓽ ꓟ ꓡ ꓥ ꓖꓳ ꓡꓱ ꓠꓬ ꓐꓹ ꓐ ꓮ ꓐꓲ ꓢꓲꓽ ꓫꓬ ꓟ ꓦ ꓡ ꓥ꓿ ꓖꓳ ꓡꓱ ꓠꓬꓲ ꓟꓬꓱꓽ ꓚꓰꓼ ꓟꓲ ꓚꓰꓼˍ ꓟ ꓟꓬꓱꓽ ꓬꓰˍ ꓟ ꓟꓬꓱꓽ ꓮꓽ ꓟꓬꓹ ꓗꓪ ꓪꓴ-ꓢ ꓬꓰˍ ꓟ ꓠꓬ ꓢꓲꓽ ꓫꓬ ꓟ ꓦ ꓟꓲ ꓬꓰ ꓔꓬ ꓥ꓿ ꓕꓱ ꓡꓱ ꓐꓯ ꓫꓵꓽ ꓥꓳ ꓥ꓿ ꓝꓮꓲ ꓕꓲ ꓫꓵꓽ ꓟꓵꓽ ꓚꓰꓼ ꓟ ꓗꓪ ꓟꓵꓽ ꓚꓰꓼ ꓟꓲ ꓚꓰꓼ ꓟ ꓗꓪ ꓔ ꓟ ꓡꓰ ꓟꓽ ꓝꓮꓲ ꓫꓵꓽ ꓗꓪ ꓔ ꓪꓴꓸ ꓑꓳꓸ ꓕꓽ ꓬꓰ-ꓢꓴ ꓦꓵꓻ ꓡ ꓟ ꓥ꓿ ꓬꓰ-ꓢꓴ ꓟꓲ ꓠꓯ ꓗꓪ ꓡꓻ ꓟ ꓧꓪꓽ ꓗꓳ ꓓꓱ ꓒꓬꓱꓼ ꓡ ꓟ ꓕꓱ ꓟ ꓗꓪ ꓢꓲꓽ ꓫꓬ ꓟ ꓦ ꓔ ꓞꓹ ꓟꓽ ꓔ ꓞꓹ꓿ ꓔ ꓞꓹ ꓥ꓿ ꓟ-ꓕꓲ 1 ꓕꓱ 20 ꓝꓲ ꓗꓪ ꓥ꓿ ꓟ-ꓡꓲ ꓔꓯ ꓢꓲꓽ ꓫꓬ ꓟ ꓦ ꓪꓽ ꓠꓬ ꓟ-ꓡꓲ ꓑꓲꓸ ꓡꓰˍ ꓡꓳ ꓣꓳ꓿ ꓟ-ꓡꓲ ꓗꓳ ꓓꓱ ꓗꓪ ꓤ ꓠꓱ ꓶꓻ ꓡꓰˍ ꓟ ꓠꓬ ꓢꓲꓽ ꓫꓬ ꓟ ꓦ ꓪꓽ ꓠꓬꓲ ꓟ ꓗꓪ ꓐꓰ ꓥ ꓡꓳ ꓣꓳ꓿ ꓖꓳ ꓡꓱ ꓠꓬ ꓟ-ꓡꓲ ꓠꓯꓸꓼ ꓗꓪ ꓶꓻ ꓡꓰ ꓟ ꓤ ꓕꓱ ꓟ ꓠꓬ ꓡꓽ ꓞꓳ ꓗꓪ ꓐꓰ ꓶꓻ ꓡꓰ ꓫꓵꓽ ꓟꓽ ꓥ ꓥ꓿ ꓮꓽ ꓟ ꓗꓪ ꓐꓰ ꓶꓻ ꓡꓰˍ ꓥ ꓐꓯˍ꓾ ꓢꓲꓽ ꓫꓬ ꓟ ꓦ ꓗꓪ ꓐꓰ ꓶꓻ ꓡꓰˍ ꓥ ꓣꓳ꓿ ꓠꓬꓲꓸ ꓠꓬꓲ ꓘꓶꓽ ꓫꓵꓽ ꓝꓲꓸ ꓖꓶ ꓧꓪ ꓟꓶ ꓡꓰ ꓐꓯ ꓢꓴ ꓕꓲ ꓜꓴ ꓙꓳˍ ꓥ ꓥ꓿ ꓘꓶꓽ ꓫꓵꓽ ꓝꓲꓸ ꓖꓶ ꓧꓪ ꓟꓶ ꓡꓰ ꓐꓯ ꓢꓴ ꓕꓲ ꓜꓴ ꓟ ꓡꓰ ꓐꓯˍ ꓐꓯ ꓕꓯ ꓬꓰ-ꓢꓴ ꓔꓯ ꓕꓯꓼ ꓔꓶꓸ ꓖꓴ ꓐꓯ ꓛꓳ ꓡ ꓥ꓿ ꓬꓰ-ꓢꓴ ꓔꓯ ꓕꓱ ꓡꓱ ꓕꓯꓼ ꓔꓶꓸ ꓖꓴ ꓗꓪ ꓕꓱ ꓟ ꓔꓱꓹ ꓔꓱꓹ ꓗꓪ ꓚꓬꓴ 15 ꓑꓯꓸ꓾ 15 ꓑꓯꓸ ꓠꓯꓸ ꓔ ꓟ ꓔꓱꓹ ꓔꓱꓹ ꓗꓪ ꓕꓱ ꓗꓪ ꓘꓶꓽ ꓫꓵꓽ ꓝꓲꓸ ꓖꓶ ꓙꓳˍ ꓙꓳ꓿ ꓗꓪ ꓧꓪ ꓟꓳꓻ ꓡꓰ ꓣꓳ ꓕꓱ ꓐꓯ ꓔꓬ ꓥ꓿ ꓮ ꓡꓲ ꓐꓯ ꓐꓯ ꓕꓯ ꓬꓰ-ꓢꓴ ꓔꓯ ꓕꓯꓼ ꓔꓶꓸˍ ꓕꓯ ꓟꓵꓽ ꓓꓵ ꓡ ꓥ ꓕꓱ ꓡꓱ ꓐꓯˍ ꓥ꓿ ꓬꓰ-ꓢꓴ ꓫꓬꓹ ꓕꓯ ꓟꓵꓽ ꓓꓵ ꓡꓳ ꓣꓳ ꓮꓸ ꓖꓶ ꓐꓶꓽ ꓡꓰ ꓣꓳ ꓕꓱ ꓐꓯ ꓫꓵꓽ ꓥ꓿ ꓮ ꓕꓱ ꓡꓱ ꓐꓯ ꓢꓴ ꓕꓲ ꓜꓴꓻ ꓟ ꓐꓯ ꓠꓬꓲ ꓬꓰ-ꓢꓴ ꓡꓯꓼ ꓐꓳ ꓔꓶꓸ ꓓꓴ ꓕꓱ ꓟ ꓕꓱ ꓔꓱꓹ ꓗꓪ ꓮꓸ ꓙꓳˍ ꓣꓳ꓿ ꓮꓸ ꓕꓱ ꓟ ꓕꓱ ꓡꓱ ꓐꓶꓽ ꓡꓰ ꓥ ꓣꓳ꓿ ꓐꓶꓽ ꓡꓰ ꓕꓯ ꓬꓰ-ꓢꓴ ꓡꓯꓼ ꓒꓯꓹ ꓗꓪ ꓐꓰ ꓛꓲ ꓒꓯꓹ ꓗꓪ ꓐꓰ ꓕꓱ ꓗꓪ ꓗꓸ ꓗꓷ ꓟ ꓗꓪ ꓐꓰ ꓬꓲ ꓫꓵꓽ ꓓꓳ ꓡ ꓟ ꓕꓱ ꓟ ꓠꓬ ꓮꓸ ꓗꓪ ꓬꓯꓼ ꓡꓰ ꓣꓳ꓿ ꓮꓸ ꓗꓪ ꓙꓳ ꓬꓯꓼ ꓡꓰ ꓟ ꓕꓲ ꓚ ꓟ ꓚꓵˍ ꓘꓶꓽ ꓫꓵꓽ ꓝꓲꓸ ꓖꓶ ꓑꓲꓸ ꓓꓴ ꓔꓯ ꓬꓯꓼ ꓡꓰꓳ ꓣꓳ꓿ ꓮ ꓕꓯ ꓕꓱ ꓟ ꓧꓪ ꓟꓳꓻ ꓡꓰ ꓢꓲ ꓠꓬꓲ ꓬꓲ ꓫꓵꓽ ꓕꓱ ꓟ ꓔꓯ ꓚꓲꓸ ꓚ ꓗꓷ ꓕꓯ ꓬꓲ ꓫꓵꓽ ꓕꓱ ꓟ ꓠꓬ ꓞꓳ ꓑ ꓙꓽ ꓟꓽ ꓚꓬꓹ ꓫꓵꓽ ꓬꓲ ꓫꓵꓽ ꓥ ꓕꓱ ꓡꓱ ꓐꓯ ꓫꓵꓽ꓿ ꓮ ꓕꓯ ꓞꓳ ꓑ ꓙꓽ ꓟꓽ ꓚꓬꓹ ꓫꓵꓽ ꓬꓲ ꓫꓵꓽ ꓐꓯ ꓕꓯ ꓟꓲ ꓠꓯ ꓕꓱ ꓟ ꓗꓪ ꓬꓰ-ꓢꓴ ꓟꓽ ꓥ ꓠꓬꓲ ꓠꓱꓸ ꓐꓯ ꓟꓸ ꓟꓽ ꓙꓳ꓿ ꓞꓳ ꓤ ꓥ ꓕ ꓑꓳꓸ ꓞꓳ ꓑ ꓙꓽ ꓙꓽ ꓟꓶ ꓙꓽ ꓚꓬꓹ ꓔ ꓫꓵꓽ ꓡꓰ꓿ ꓡꓯꓸ ꓟꓲ ꓬꓰ-ꓢꓴ ꓠꓬ ꓞꓳ ꓑ ꓙꓽ ꓟꓽ ꓚꓬꓹ ꓙꓽ ꓟꓶ ꓙꓽ ꓐꓰ ꓢꓲꓽ ꓫꓬ ꓟ ꓦ ꓡꓰ ꓥ ꓫꓵꓽ꓿ ꓮ ꓕꓯ ꓢꓲꓽ ꓫꓬ ꓟ ꓦ ꓗꓪ ꓐꓰ ꓶꓻ ꓡꓰ ꓕꓯ ꓞꓳ ꓑ ꓙꓽ ꓔꓯ ꓛꓱꓽ ꓟ ꓫꓬꓼ ꓟꓲ ꓟꓽ ꓙꓳ ꓐꓯ ꓫꓵꓽ ꓥ꓿ ꓮ ꓕꓯ ꓕꓱ ꓟ ꓠꓬꓲ ꓬꓰ-ꓢꓴ ꓬꓲ ꓫꓵꓽ ꓥꓳ꓿ ꓬꓲ ꓪꓽ ꓠꓬꓲꓸ ꓠꓬꓲ ꓕꓱ ꓡꓱ ꓐꓯ ꓔꓬ ꓥ꓿ ꓮ ꓕꓯ ꓬꓰ-ꓢꓴ ꓔꓯ ꓑꓲꓸ ꓓꓴ ꓕꓱ ꓡꓱ ꓬꓰ-ꓢꓴ ꓔꓯ ꓕꓱ ꓔ ꓟ ꓟꓶ ꓥ꓿ ꓕꓱ ꓟ ꓗꓷ ꓠꓬꓲꓸ ꓠꓬꓲ ꓧꓪ ꓟꓳꓻ ꓡꓰ ꓢꓲ ꓐꓬꓱꓽ ꓓꓶꓽ ꓔ ꓫꓵꓽ ꓙꓳˍ ꓥ ꓥ꓿ ꓖꓳ ꓟ ꓗꓷ ꓪꓽ ꓬꓲ ꓢꓪꓸ ꓢꓴ ꓡꓰ ꓢꓪꓸ ꓠꓬꓲ ꓗꓷ ꓕꓯ ꓕꓱ ꓟ ꓗꓷ ꓬꓰ-ꓢꓴ ꓔꓯ ꓕꓱ ꓓꓴ ꓖꓳ ꓟ ꓥꓳ꓿ ꓕꓱ ꓟ ꓠꓯꓸꓼ ꓗꓪ ꓟꓲ ꓞꓳ ꓑ ꓙꓽ ꓟꓽ ꓚꓬ ꓜꓽ ꓟꓶ ꓜꓽ ꓡꓰ ꓚꓬ ꓥ ꓕꓱ ꓡꓱ ꓐꓯ ꓔꓯ ꓥ ꓥ꓿ ꓖꓳ ꓡꓱ ꓠꓬ ꓢꓲ ꓒꓽ ꓬꓰ-ꓢꓴ ꓙꓲ-ꓢꓴ ꓦꓵꓻ ꓡ ꓟ ꓗꓪ ꓠꓬ ꓪꓴ-ꓢ ꓦ ꓚꓬ ꓢ ꓥ꓿ ꓢꓲ ꓒꓽ ꓬꓰ-ꓢꓴ ꓙꓲ-ꓢꓴ ꓔꓯ ꓧꓪꓽ ꓗꓳ ꓓꓱ ꓒꓬꓱꓼ ꓡ ꓝꓲˍ ꓟ ꓠꓬ ꓪꓴ-ꓢ ꓦ ꓗꓪ ꓐꓰ ꓥ꓿ ꓖꓳ ꓡꓱ ꓠꓬꓲ ꓪꓴ-ꓢ ꓦ ꓗꓪ ꓐꓰ ꓦꓵꓻ ꓔ ꓟ ꓥ ꓟ ꓑꓶꓸ ꓓꓴ ꓝꓴꓲ ꓟꓽ ꓙꓳ ꓕꓱ ꓡꓱ ꓐꓯ ꓫꓵꓽ ꓥ꓿ ꓬꓰ-ꓢꓴ ꓠꓬ ꓣꓳꓽ ꓡꓰ ꓐꓰ ꓗꓳ ꓓꓱ ꓙꓳˍ ꓟꓲ ꓝꓴꓲ ꓟꓽ ꓙꓳ꓿ ꓠꓱꓸ ꓐꓯꓼ ꓙꓵꓽ ꓢꓴ ꓠꓬ ꓝꓴꓲ ꓙꓳˍ꓾ ꓫꓵꓽ ꓙꓳ ꓧꓪꓽ ꓙꓳ ꓢꓴ ꓠꓬ ꓝꓴꓲ ꓙꓳˍ꓿ ꓖꓳ ꓡꓱ ꓟꓲ ꓙꓲ-ꓢꓴ ꓠꓬ ꓝꓴꓲ ꓟꓽ ꓙꓳ ꓕꓱ ꓡꓱ ꓐꓯ ꓔ ꓥ꓿ ꓝꓮꓲ ꓠꓬ ꓢꓯꓼ ꓧꓳꓽ ꓖꓶˍ ꓥ ꓥ꓾ ꓢꓲꓽ ꓫꓬ ꓕꓳ ꓶ ꓔꓯ ꓢꓯꓼ ꓧꓳꓽ ꓖꓶˍ ꓟ꓾ ꓪꓴ-ꓢ ꓐꓯ ꓘꓶꓽ ꓔꓯ ꓢꓯꓼ ꓧꓳꓽ ꓖꓶˍ ꓟ ꓠꓬ ꓢꓲꓽ ꓫꓬ ꓟ ꓦ ꓗꓪ ꓐꓰ ꓥ ꓕꓱ ꓡꓱ ꓐꓯ ꓔ ꓥ꓿ 2 ꓒꓲ-ꓕꓱ ꓕꓳ ꓶ 1 ꓕꓱ 21 ꓗꓪ ꓢꓲꓽ ꓫꓬ ꓟ ꓦ ꓪꓽ ꓠꓬꓲˍ ꓟ ꓡꓰ ꓕꓳ ꓶ ꓐꓳ ꓢꓴ ꓔꓯ ꓢꓯꓼ ꓧꓳꓽ ꓖꓶˍ ꓙꓳ꓿ ꓢꓲꓽ ꓫꓬ ꓟ ꓦ ꓠꓬ ꓟ-ꓡꓲ ꓗꓳ ꓓꓱ ꓗꓪ ꓤ ꓠꓱ ꓶꓻ ꓡꓰ ꓝꓲˍ ꓟ ꓡꓰ ꓐꓰ ꓕꓳ ꓶ ꓐꓳ ꓢꓴ ꓔꓯ ꓟꓲ ꓢꓲꓽ ꓫꓬ ꓟ ꓦ ꓡꓰ ꓙꓲꓽ ꓔ ꓢꓲ ꓠꓬꓲ ꓪꓴ-ꓢ ꓕꓳ ꓶ ꓐꓳ ꓓꓳ ꓡ ꓝꓲˍ ꓥ ꓙꓳ꓿ ꓛꓬꓻ ꓖꓴ ꓟꓽ ꓙꓳˍ ꓟ ꓕꓳ ꓶ꓾ ꓛꓬꓻ ꓡꓰ ꓥꓳꓽ ꓡꓰ ꓟ ꓟꓽ ꓙꓳˍ ꓟ ꓕꓳ ꓶ ꓐꓳ ꓓꓳ ꓡ ꓝꓲˍ ꓥ꓿ ꓪꓴ-ꓢ ꓕꓳ ꓶ ꓠꓬ ꓢꓯꓸ ꓔꓬ ꓟ ꓕꓳ ꓶ ꓥ꓿ ꓫꓵꓽ ꓑꓶꓸ ꓓꓴ ꓢꓯꓸ ꓔꓬ ꓟ ꓕꓳ ꓶ ꓒꓬꓱꓼ ꓡ꓿ ꓢꓲꓽ ꓫꓬ ꓟ ꓦ ꓡꓰ ꓢꓯꓼ ꓧꓳꓽ ꓔ ꓟ ꓑꓶꓸ ꓓꓴ ꓢꓯꓸ ꓔꓬ ꓟ ꓕꓳ ꓶ ꓥ꓿ ꓟꓲ ꓠꓯ ꓢꓷꓸ ꓠꓲꓹ ꓕꓳ ꓶ ꓠꓬ ꓣꓳ ꓕꓲ ꓚ ꓢꓳ ꓓꓴ ꓠꓬ ꓕꓲ ꓚ ꓡꓳ ꓩꓴ ꓔꓯ ꓗꓹ ꓫꓵꓽ ꓥ ꓥ꓿ ꓠꓬꓲꓽ ꓔ ꓢꓳ ꓖꓶ ꓠꓬ ꓠꓬꓲꓽ ꓔ ꓕꓳ ꓶ ꓟ ꓡꓳ ꓩꓴ ꓛꓲ ꓢ ꓔ ꓗꓪ ꓓꓯ ꓙꓳ꓿ ꓞꓲ ꓔ ꓢꓳ ꓖꓴ ꓠꓬ ꓗꓸ ꓠꓯꓸ ꓞꓲ ꓔ ꓟ ꓖꓳ ꓟ ꓔꓯ ꓟꓽ ꓚꓱꓹ ꓬꓲꓼ ꓙꓳ꓿ ꓮ ꓡꓲ ꓟꓲ ꓪꓴ-ꓢ ꓕꓳ ꓶ ꓠꓬ ꓕꓱ ꓡꓱ ꓬꓰ ꓟꓽ ꓠ ꓥ꓿ ꓮ ꓡꓲ ꓕꓲ ꓘꓳꓼ ꓗꓪ ꓢꓳ ꓔ ꓟ ꓟꓲ ꓮꓽ ꓙꓵ ꓫꓬꓻ ꓗꓷ ꓔ ꓠ ꓗꓹ ꓫꓵꓽ꓿ ꓡꓽ ꓢꓲ ꓡꓽ ꓢꓲ ꓡꓳꓸ ꓠꓬꓲ ꓠ ꓗꓹ ꓫꓵꓽ꓿ ꓣꓳ ꓡꓽ ꓢꓲ ꓡꓽ ꓢꓲ ꓟꓽ ꓡꓳꓸ ꓠꓬꓲ ꓠꓬ ꓣꓳ ꓢꓷꓸ ꓡꓱ ꓓꓵꓽ ꓙˍ ꓟꓲ ꓕꓲ ꓝꓲꓸ ꓡꓳꓼ ꓠꓬ ꓟꓲ ꓡꓰ ꓖꓴ꓿ ꓢꓯꓸ ꓔꓬ ꓟ ꓐꓯ ꓘꓶꓽ ꓐꓯ ꓫꓵꓽ ꓕꓱ ꓟ ꓑꓶꓸ ꓓꓴ ꓪꓴ-ꓢ ꓦ ꓗꓪ ꓐꓰ ꓣꓳ ꓔꓯ ꓢꓯꓼ ꓧꓳꓽ ꓖꓶ ꓢꓲ ꓠꓬꓲ ꓪꓴ-ꓢ ꓦ ꓗꓪ ꓐꓰ ꓣꓳ ꓟꓸ ꓟꓲ ꓵ ꓔꓬ ꓐꓷˍ ꓠꓬ ꓪꓴ-ꓢ ꓦ ꓕꓱ ꓟ ꓡꓰ ꓣꓳ ꓔꓯ ꓙꓽ ꓜꓲꓼ ꓡ ꓝꓲ ꓫꓵꓽ꓿ ꓮ ꓕꓯ ꓣꓳ ꓟꓽ ꓵ ꓔꓬ ꓐꓷˍ ꓠꓬ ꓪꓴ-ꓢ ꓦ ꓢꓯꓼ ꓧꓳꓽ ꓔ ꓟ ꓐꓯ ꓘꓶꓽ ꓣꓳ ꓠꓯꓸꓼ ꓗꓪ ꓢꓯꓸ ꓞꓹ ꓟ ꓟꓽ ꓒꓬꓱꓼ ꓡ ꓫꓵꓽ꓿ ꓢꓲꓽ ꓫꓬ ꓕꓳ ꓶ ꓠꓬ ꓣꓳ ꓮ ꓟꓬ ꓢꓳ ꓔ ꓟꓲ ꓦꓲ ꓘꓴꓽ ꓗꓪ ꓗꓷ ꓔ ꓢꓲ ꓑꓲꓸ ꓢꓲ ꓕꓱ ꓡꓱ ꓛꓬꓽ ꓗꓷ ꓔ ꓐꓷˍ ꓠꓬ ꓟꓲ ꓡꓯꓹ ꓟꓽ ꓟꓲ ꓡꓯꓹ꓾ ꓟꓲ ꓡꓯꓹ ꓥ ꓥ꓿ ꓢ ꓘꓳꓼ ꓡꓲ ꓘꓳꓼ ꓟꓸ ꓟꓲ ꓢꓳ ꓗꓷ ꓢꓲ ꓠꓬꓲ ꓟꓸ ꓟꓲ ꓚꓱꓹ ꓕꓲ ꓚꓱꓹ ꓗꓷ ꓫꓬꓹ ꓟꓽ ꓗꓴꓸ ꓢꓲ ꓙꓳˍ ꓥ ꓥ꓿ ꓮ ꓡꓲ ꓐꓯ ꓠꓬ ꓬꓲ ꓢꓳ ꓗꓷ ꓟ ꓔꓯ ꓡꓽ ꓢꓲ ꓟꓽ ꓡꓳꓸ ꓠꓬꓲ ꓔꓬ ꓫꓵꓽ꓿ ꓪꓴ-ꓢ ꓐꓯ ꓘꓶ ꓠꓬ ꓡꓽ ꓢꓲ ꓡꓳꓸ ꓠꓬꓲ ꓠ ꓗꓹ ꓥ꓿ ꓮ ꓡꓲ ꓐꓯ ꓠꓬ ꓢꓯꓸ ꓔꓬ ꓟ ꓐꓯ ꓘꓶ ꓥ꓿ ꓪꓴ-ꓢ ꓐꓯ ꓘꓶ ꓔꓯ ꓢꓯꓸ ꓔꓬ ꓟ ꓐꓯ ꓘꓶ ꓒꓬꓱꓼ ꓡ ꓝꓲˍ ꓟ ꓠꓬ ꓪꓴ-ꓢ ꓦ ꓡꓰ ꓢꓯꓼ ꓧꓳꓽ ꓔ ꓠꓬꓲ ꓥ꓿ ꓖꓳ ꓡꓱ ꓠꓬꓲ ꓠꓬꓲꓽ ꓕꓲ-ꓟꓳ-ꓕꓲ-ꓪꓴ 3 ꓕꓱ 16 ꓗꓪ ꓥ ꓟꓲ ꓕꓱ ꓡꓱ ꓐꓯ ꓔ ꓥꓳ ꓥ꓿ ꓝꓮꓲ ꓢꓲꓽ ꓫꓬ ꓟ ꓦ ꓠꓬ ꓮꓸ ꓫꓵ ꓟꓬꓱꓽ ꓬꓰ ꓖꓶˍ꓾ ꓫꓬꓹ ꓦꓵˍ ꓟ꓾ ꓫꓬꓹ ꓦꓵˍ ꓟ ꓟꓬꓱꓽ ꓬꓰˍ ꓥ꓿ ꓫꓬꓹ ꓦꓵˍ ꓟ ꓟꓬꓱꓽ ꓠꓬ ꓪꓴ-ꓢ ꓟꓬꓱꓽ꓿ ꓦ ꓗꓪ ꓫꓬꓹ ꓦꓵˍ ꓟ ꓟꓬꓱꓽ ꓠꓬ ꓪꓴ-ꓢ ꓟꓬꓱꓽ꓿ ꓮ ꓡꓲ ꓟꓲ ꓟꓬꓱꓽ ꓕꓱ ꓟ ꓢꓲꓽ ꓫꓬ ꓟ ꓦ ꓟꓲ ꓬꓲ ꓔꓬ ꓥ꓿ ꓕꓲ-ꓔꓳ ꓕꓳ 3 ꓕꓱ 5 ꓝꓲꓸ ꓗꓪ ꓐꓯˍ ꓕꓯ ꓫꓬꓹ ꓦꓵˍ ꓟ ꓥ ꓠꓬ ꓢꓯꓼ ꓟꓬ ꓖꓶˍ ꓟ ꓦ ꓕꓱ ꓟ ꓠꓬ ꓦ ꓗꓪ ꓣꓳ ꓔꓯ ꓢꓯꓸ ꓔꓬ ꓝꓲˍ ꓟ ꓦ ꓕꓱ ꓟ ꓥꓳ ꓓꓴ꓿ ꓦ ꓕꓱ ꓟ ꓗꓪ ꓐꓰ ꓣꓳ ꓔꓯ ꓡ ꓞꓳ ꓫꓵꓼ ꓒꓬꓱꓼ ꓡ ꓝꓲˍ ꓥ꓿ ꓦ ꓕꓱ ꓟ ꓗꓪ ꓐꓰ ꓣꓳ ꓔꓯ ꓫꓬꓹ ꓦꓵ ꓖꓶ ꓐ ꓡ ꓥ꓿ ꓦ ꓕꓱ ꓟ ꓗꓪ ꓐꓰ ꓢꓯꓼ ꓟꓬ ꓣꓳ ꓠꓯꓸꓼ ꓗꓪ ꓓꓵꓽ ꓡ ꓝꓲˍ ꓥ꓿ ꓪꓴ-ꓢ ꓦ ꓣꓳ ꓠꓯꓸꓼ ꓗꓪ ꓔꓬ ꓕꓯ ꓦ ꓕꓲ ꓒꓳꓹ ꓗꓪ ꓟ ꓢꓯꓼ ꓟꓬ ꓣꓳ ꓠꓯꓸꓼ ꓗꓪ ꓓꓵꓽ ꓡ ꓥ꓿ ꓫꓵꓽ ꓙꓳ ꓧꓪꓽ ꓙꓳˍ ꓟ ꓖꓳ ꓓꓱ ꓠꓬ ꓐꓹ ꓐ ꓟꓹ ꓟ ꓗꓪ ꓐꓰ ꓡꓻˍ ꓟ ꓡꓰ ꓐꓰ ꓦ ꓕꓲ ꓒꓳꓹ ꓗꓪ ꓟ ꓖꓳ ꓓꓱ ꓠꓬ ꓢꓲꓽ ꓫꓬ ꓟ ꓦ ꓗꓪ ꓐꓰ ꓡꓻˍ ꓥ꓿ ꓖꓳ ꓡꓱ ꓠꓬꓲ ꓦ ꓕꓲ ꓒꓳꓹ ꓗꓪ ꓫꓬꓹ ꓦꓵ ꓔ ꓠꓬꓲ ꓦ ꓗꓪ ꓟ ꓡ ꓞꓳ꓾ ꓧꓪꓽ ꓕꓲ ꓒꓳꓹ ꓗꓪ ꓡꓰ ꓦꓵ ꓔ ꓠꓬꓲ ꓧꓪꓽ ꓗꓪ ꓟ ꓡ ꓞꓳ ꓡꓰ ꓥꓳ꓿ ꓠꓬꓲꓸ ꓠꓬꓲ ꓣꓳ ꓠꓬ ꓪꓴ-ꓢ ꓦ ꓗꓪ ꓐꓰ ꓫꓬꓹ ꓦꓵ ꓔ ꓠ ꓗꓹ ꓥ꓿ ꓖꓳ ꓕꓯ ꓢꓯꓸ ꓡꓰ ꓣꓳ ꓠꓬ ꓦ ꓗꓪ ꓟ ꓡ ꓞꓳ ꓒꓬꓱꓼ ꓡ ꓥ ꓐꓰ ꓪꓴ-ꓢ ꓕꓳ ꓶ ꓗꓪ ꓕꓱ ꓡꓱ ꓐꓯ ꓔ ꓥ ꓥ꓿ ꓡꓱ ꓠꓬꓲ ꓣꓳ ꓬꓲ ꓙꓬ ꓟꓲ ꓖꓳ ꓡꓱ ꓥ ꓫꓸ ꓠꓯꓼ ꓢꓲ ꓕꓲ ꓧꓪ ꓢꓳ ꓝꓸ ꓓꓴ ꓬꓰ ꓡꓯ ꓥ꓿ ꓪꓽ ꓘꓴ ꓥꓳ ꓥ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓠꓴ ꓔꓯ ꓫꓸ ꓟꓳ꓿ ꓢꓲꓽ ꓫꓬ ꓟ ꓦ ꓠꓴ ꓡꓰ ꓥꓪ ꓠꓴ ꓔꓯ ꓖꓶ ꓔ ꓟ ꓦ ꓥꓪ ꓠꓴ ꓠꓯꓸꓼ ꓗꓪ ꓔꓬ ꓢꓲ ꓠꓬꓲ ꓥꓪ ꓠꓴ ꓠꓬ ꓠꓴ ꓤ ꓠꓱ ꓥ ꓟ ꓡꓰ ꓐꓰ ꓞꓳ ꓙꓳ ꓐ ꓡ ꓠꓹ ꓟ꓾ ꓙꓲ-ꓢꓴ ꓔꓯ ꓫꓱꓸ ꓡꓰ ꓟ ꓗꓪ ꓕꓲ ꓚ ꓗꓸ ꓠꓯꓸ ꓕꓲ ꓚ ꓪꓴꓽ ꓡ ꓠꓹ ꓟ꓾ ꓧꓪꓽ ꓠꓲꓹ ꓡꓶꓽ ꓔꓯ ꓥꓪ ꓠꓴ ꓧꓪꓸ ꓡꓰ ꓠꓹ ꓟ꓾ ꓟꓲ ꓠꓯ ꓗꓪ ꓟ ꓡ ꓞꓳ ꓡꓰ ꓐꓰ ꓟꓽ ꓞꓳ ꓙꓳ꓾ ꓦ ꓗꓪ ꓟ ꓡ ꓞꓳ ꓡꓰ ꓐꓰ ꓞꓳ ꓙꓳ ꓢꓴ ꓒꓬꓱꓼ ꓡ ꓠꓹ ꓟ꓾ ꓠꓴ ꓦ ꓠꓬ ꓥꓪ ꓠꓴ ꓠꓯꓸꓼ ꓗꓪ ꓔꓬ ꓢꓲ ꓠꓬꓲ ꓥꓪ ꓠꓴ ꓔꓯ ꓟꓸ ꓖꓶ ꓑꓱꓹ ꓖꓶ ꓡꓯ꓾ ꓫꓬꓹ ꓔꓱꓹ ꓖꓶ ꓡꓯ꓾ ꓫꓬꓹ ꓦꓵ ꓖꓶ ꓡꓯ꓾ ꓦ ꓗꓪ ꓪꓴꓽ ꓟꓴ ꓡ ꓝꓲ ꓡꓯ꓾ ꓪ ꓜꓲ ꓪ ꓜꓲ ꓢꓲꓽ ꓫꓬ ꓡꓰ ꓢꓲ ꓠꓬꓲ ꓙꓲ-ꓢꓴ ꓔꓯ ꓝꓱꓺ ꓡꓰ ꓟ ꓡ ꓞꓳ ꓒꓬꓱꓼ ꓡ ꓠꓹ ꓟ꓾ ꓥꓪ ꓠꓴ ꓮ ꓕꓯ ꓟꓲ ꓧꓪꓸ ꓛꓲ ꓛꓲ ꓡꓰ ꓞꓳ ꓙꓳ ꓐ ꓡ ꓝꓲ꓿ ꓢꓲꓽ ꓫꓬ ꓟ ꓦ ꓥꓪ ꓠꓴ ꓠꓯꓸꓼ ꓗꓪ ꓔꓬ ꓢꓲ ꓥꓪ ꓠꓴ ꓔꓯ ꓫꓬꓹ ꓦꓵ ꓖꓶ ꓡꓯ꓿ ꓥꓪ ꓠꓴ ꓠꓬ ꓦ ꓗꓪ ꓟ ꓡ ꓞꓳ ꓒꓬꓱꓼ ꓡ ꓟ ꓗꓪ ꓐꓰ ꓙꓲ-ꓢꓴ ꓦ ꓥꓪ ꓠꓴ ꓠꓯꓸꓼ ꓗꓪ ꓔꓬ ꓟ ꓗꓪ ꓐꓰ ꓥꓪ ꓠꓴ ꓠꓬ ꓮ ꓕꓯ ꓟꓲ ꓠꓴ ꓠꓯꓸꓼ ꓗꓪ ꓢꓯꓸ ꓔꓬ ꓟ ꓢꓯꓼ ꓟꓬ ꓔꓯ ꓘꓳ ꓣꓴ ꓢꓴ ꓒꓬꓱꓼ ꓡ ꓝꓲ꓿ ꓙꓲ-ꓢꓴ ꓡ ꓗꓪ ꓛꓲ ꓟꓲ ꓥꓪ ꓠꓴ ꓠꓬ ꓢꓯꓸ ꓔꓬ ꓟ ꓢꓯꓼ ꓟꓬ ꓢꓲ ꓒꓽ ꓐꓰ ꓕꓲ ꓛꓳ ꓫꓱꓽ ꓐ ꓡ ꓠꓹ ꓟ ꓙꓲ-ꓢꓴ ꓦ ꓕꓲ ꓞꓲꓼ ꓕꓲ ꓑ ꓟ ꓦ ꓥꓪ ꓠꓴ ꓠꓯꓸꓼ ꓗꓪ ꓔꓬ ꓡꓯ꓿ ꓕꓲ ꓟꓯꓸ ꓫꓵ ꓬꓰ-ꓢꓴ ꓟꓬꓱ ꓗꓪ ꓐꓰ ꓓꓰꓽ ꓥꓳ꓿ ꓬꓲ ꓒꓬꓱꓼ ꓡ ꓝꓲ꓿